ꓮꓽ ꓙꓵ ꓢꓴ ꓔꓯ ꓧꓪꓸ ꓧꓪ꓿ ꓪꓴ-ꓢ ꓡꓰ ꓡꓳꓸ ꓙ ꓟ ꓠꓯꓸꓼ ꓗꓪ ꓣꓳ ꓧꓪꓸ ꓧꓪ ꓔꓯ ꓔꓬ ꓟꓶˍ ꓠꓬꓲ ꓓꓽ ꓪꓴꓸ ꓗꓪ ꓪꓴ-ꓢ ꓔꓯ ꓫꓸ ꓟꓳ ꓥ꓿ ꓠꓲꓹ ꓟꓲ ꓕꓲ ꓗꓪ ꓜꓲꓼ ꓛꓲ ꓡ ꓟ ꓫꓵꓽ ꓤ ꓧꓪ ꓤ ꓐꓴ ꓶꓼ ꓤ ꓔꓬ ꓢꓴ ꓒ ꓕꓲ ꓔꓬ ꓢꓴ ꓮꓽ ꓙꓵ ꓔꓯ ꓖꓶ ꓕꓲ ꓗꓪ ꓙꓳ ꓧꓪꓸ ꓧꓪ ꓐꓯ ꓩꓴ ꓡ ꓥꓳ ꓥ꓿ ꓠꓬꓲꓸ ꓠꓬꓲ ꓕꓱ ꓕꓲ ꓙꓵꓹ ꓗꓪ ꓠꓬ ꓣꓳ ꓕꓲ ꓡꓲ ꓐꓰ ꓪꓴ-ꓢ ꓐꓯ ꓘꓶ ꓢꓳ ꓙ ꓠꓹ ꓟ ꓬꓲ ꓙꓵꓹ ꓥ ꓟꓲ ꓕꓱ ꓡꓱ ꓣꓳ ꓟꓸ ꓒ ꓠꓲ ꓥ ꓟꓲ ꓬꓲ ꓙꓵꓹ ꓕꓱ ꓡꓱ ꓐꓱ ꓖꓶ ꓡ ꓠꓬꓲ ꓟꓶ ꓥ꓿ ꓐ ꓡ ꓟꓬ ꓛꓲ ꓤ ꓕꓱ ꓡꓱ ꓢꓯꓼ ꓕꓵꓼ ꓠꓹ ꓟ ꓔꓲ ꓕꓱ ꓡꓱ ꓘꓳ ꓣꓴ ꓦ ꓥ ꓐꓯ ꓓꓴ ꓟ ꓠꓯꓸ ꓥ꓿ ꓮ ꓕꓽ ꓕꓲ ꓑ ꓣꓳ ꓮꓸ ꓫꓵ ꓟꓽ ꓬꓲ ꓧꓶꓸ ꓕꓯ ꓗꓪ ꓪꓽ ꓕꓲ ꓘꓶꓽ ꓤ ꓘꓴ ꓢ ꓠꓲ ꓟꓶ ꓥ꓿ ꓮꓽ ꓙꓵ ꓢꓴ ꓪꓴ-ꓢ ꓔꓯ ꓙꓵꓻ ꓓꓴ ꓬꓲ ꓡꓯ ꓟꓶ ꓥ꓿ ꓐꓯ ꓘꓶ ꓬꓲ ꓢꓲ ꓒꓽ ꓥꓪ ꓠꓴ ꓢꓲ ꓒꓽ ꓥꓪ ꓠꓴ ꓪꓴ-ꓢ ꓠꓴ ꓔꓯ ꓫꓸ ꓟꓳ꓿ ꓠꓬꓲ ꓠꓬꓲ ꓮꓸ ꓓꓲ ꓗꓹ ꓫꓸ ꓟ ꓢꓲ ꓒꓽ ꓢ ꓠꓬꓲ ꓟꓶ ꓘꓶ ꓝꓲꓸ ꓗꓪ ꓐꓹ ꓐ ꓪꓴ-ꓢ ꓠꓴ ꓤ ꓠꓴ ꓠꓲ ꓐꓴ ꓠꓴ ꓟꓲ ꓙꓬ ꓗꓪ ꓛꓲ ꓡ ꓕꓯ ꓠꓴ ꓐꓲ ꓕꓲ ꓡꓰ ꓟꓽ ꓓ ꓟ ꓮ ꓡꓲ ꓫꓵꓽ ꓙꓳˍ ꓐꓯ ꓟꓲ ꓐꓹ ꓐꓳ ꓠꓴ ꓟꓲ ꓙꓬ ꓗꓪ ꓛꓲ ꓡ ꓕꓯ ꓠꓴ ꓡꓰ ꓫꓱꓸ ꓤ ꓢꓲ ꓖꓽ ꓖꓶ ꓬꓰ ꓖꓶ ꓢꓲ ꓠꓬꓲ ꓠꓴ ꓐꓯ ꓘꓶ ꓠꓯꓸ ꓟ ꓐꓯ ꓘꓶ ꓔꓯ ꓢꓷꓸ ꓡꓰ ꓠꓹ ꓟ ꓙꓽ ꓜꓲꓼ ꓡꓰ ꓠꓹ ꓟ ꓠꓴ ꓢꓲ ꓫꓬ ꓟ ꓦ ꓡꓰ ꓕꓲ ꓡꓰ ꓔꓯ ꓣꓱꓽ ꓙ ꓡꓰ ꓔꓯ ꓫꓸ ꓟꓳ꓿ ꓝꓮꓲ ꓟꓽ ꓞꓲ ꓐꓹ ꓐ ꓪꓴ-ꓢ ꓕꓱ ꓗꓪ ꓠꓴ ꓐꓯ ꓘꓶ ꓑꓶ ꓖꓶ ꓠꓹ ꓟ ꓟꓲ ꓥꓪ ꓠꓽ ꓕꓱ ꓗꓪ ꓦꓰꓼ ꓢꓴˍ ꓡꓰ ꓥꓳ꓿ ꓐꓯ ꓘꓶ ꓑꓶ ꓖꓶ ꓢꓴ ꓠꓽ ꓠꓴ ꓥ ꓡꓳ꓿ ꓖꓳ ꓡꓱ ꓠꓬꓲ ꓐꓹ ꓐ ꓤ ꓔꓲ ꓢꓲ ꓫꓬ ꓟ ꓦ ꓠꓴ ꓗꓪ ꓐꓰ ꓑꓶ ꓖꓶ ꓢꓴˍ ꓐꓰ ꓠ ꓠꓹ ꓢꓴ ꓮꓽ ꓙꓵ ꓠꓬꓲ ꓗꓴ ꓚ ꓗꓪ ꓢꓲ ꓒꓽ ꓠꓴ ꓥꓪ ꓠꓴ ꓐꓰ ꓔꓬ ꓢꓲ ꓠꓬꓲ ꓜꓲ ꓓꓴ ꓕꓱ ꓟ ꓗꓪ ꓢꓲ ꓡꓲ ꓐꓰ ꓠꓴ ꓐꓯ ꓘꓶ ꓢꓳ ꓣꓳ ꓟꓶ ꓠꓹ ꓟ ꓐꓱ ꓶ ꓜꓲ ꓓꓴ ꓡꓯꓼ ꓙꓱ ꓪꓽ ꓘꓴ ꓬꓰ-ꓢꓴ ꓟꓲ ꓗꓪ ꓓꓰꓽˍ ꓡꓳ꓿ ꓕꓱ ꓡꓱ ꓒꓬꓱꓼ ꓡ ꓢꓲ ꓣꓳ ꓪꓴ-ꓢ ꓟꓲꓽ ꓙꓬ ꓗꓪ ꓡꓻ ꓟ ꓠꓬ ꓮꓸ ꓓꓲꓽ ꓒꓴ ꓡꓳꓹ ꓬꓰ ꓟ ꓥꓳ ꓥ꓿ ꓮ ꓟꓬ ꓛꓲ ꓪꓴꓽ ꓧꓶˍ ꓐꓯˍ ꓟꓲ ꓕꓱ ꓡꓱ ꓢꓯꓼ ꓕꓵꓼ ꓢꓲ ꓠꓬꓲ ꓔꓶ ꓩꓴ ꓡ ꓟ ꓠꓬ ꓪꓴ-ꓢ ꓡꓰ ꓮꓽ ꓘꓶꓸ ꓗꓹ ꓛꓲ ꓥ꓿ ꓕꓱ ꓗꓪ ꓟꓸ ꓢꓴ ꓧꓳꓽ ꓢꓴ ꓡꓰ ꓮꓽ ꓘꓶꓸ ꓗꓹ ꓛꓲ ꓕꓱ ꓟ ꓪꓴ-ꓢ ꓣꓱꓽ ꓛꓰ ꓥꓳ ꓐꓯ ꓓꓴ ꓟ ꓟꓶ ꓥ꓿ ꓠꓬꓲꓸ ꓠꓬꓲ ꓣꓳ ꓪꓴ-ꓢ ꓐꓯ ꓘꓶ ꓢꓳ ꓙ ꓡꓯꓽ ꓘꓳ ꓓ ꓠꓬ ꓠꓬꓲꓽ ꓘꓶꓽ ꓢꓳ ꓠꓲꓹ ꓫꓵˍ ꓟꓶ ꓥ꓿ ꓞꓳ ꓤ ꓚ ꓟꓲꓽˍ ꓐꓰ ꓬꓰ-ꓢꓴ ꓚ ꓟꓲꓽ ꓐꓯ ꓢꓲ ꓕꓱ ꓡꓱ ꓠꓬꓲꓽ ꓘꓶꓽ ꓢꓳ ꓠꓲꓹ ꓫꓵˍ ꓟꓶ ꓥ꓿ ꓬꓲ ꓚꓰ ꓬꓲ ꓪꓴꓸ ꓕꓳ ꓶ ꓕꓲ ꓕꓱ ꓡꓲ ꓝꓲꓸ ꓟ ꓗꓪ ꓛꓳꓽ ꓠꓲ ꓥ ꓐꓯ꓿ ꓠꓬꓲ ꓟꓳꓻ ꓓꓴ ꓠꓬ ꓙꓲˍ ꓟ ꓥ ꓢꓲ ꓪꓴ-ꓢ ꓠꓲꓹ ꓒꓴˍ ꓠꓬꓲ ꓬꓲ ꓡꓰ ꓠꓬꓲ ꓟꓳꓻ ꓓꓴˍ ꓐꓰ ꓠꓯ ꓞꓲꓹ ꓟ ꓔꓯ ꓐꓱ ꓗꓷˍ ꓡꓳ꓿ ꓬꓳ-ꓦ ꓕꓳ ꓶ ꓕꓲ ꓕꓱ ꓕꓲ ꓝꓲꓸ ꓗꓪ ꓖꓶ ꓠꓲ ꓟꓶ ꓥ꓿ ꓐꓯ ꓘꓶ ꓠꓬ ꓪꓴ-ꓢ ꓥꓳ ꓐꓯ ꓠꓲꓹ ꓗꓪ ꓙꓳˍ ꓟꓶ ꓥ꓿ ꓪꓴꓸ ꓕꓽ ꓬꓲ ꓚꓰ ꓬꓲ ꓪꓴꓸ ꓮꓸ ꓫꓵ ꓟꓽ ꓙꓳ ꓕꓯ ꓠꓬ ꓪꓴ-ꓢ ꓓꓰꓽ ꓙꓳ ꓔꓬ ꓫꓬꓹ ꓐꓽ ꓥ꓿ ꓪꓴ-ꓢ ꓓꓰꓽ ꓙꓳ ꓔꓬ ꓕꓯ ꓠꓬ ꓮꓸ ꓫꓵ ꓡꓰ ꓟꓽ ꓙꓳ ꓢꓲ ꓪꓴꓸ ꓡꓰ ꓖꓶ ꓠꓲ ꓟꓶ ꓥ꓿ ꓠꓬꓲ ꓟꓳꓻ ꓓꓴ ꓢꓲ ꓠꓲ ꓠꓯ ꓞꓲꓽ ꓟ ꓙꓳˍ ꓐꓯˍ ꓥ꓿ ꓖꓳ ꓕꓯ ꓪꓴ-ꓢ ꓠꓲ ꓖꓳ ꓗꓪ ꓙꓳ ꓟꓲꓽ ꓬꓲꓼ ꓩꓴ ꓡ ꓓꓴˍ ꓟꓶ ꓥ꓿ ꓠꓯ ꓞꓲꓽ ꓟ ꓔꓯ ꓠꓽ ꓠꓲ ꓢ ꓘꓪ ꓟꓲ ꓖꓶ ꓢꓲ ꓠꓲ ꓟꓶ ꓥ꓿ ꓠꓬꓲ ꓟꓳꓻ ꓓꓴ ꓪ ꓔꓯ ꓠꓲ ꓟꓳꓼ ꓡꓳ ꓚꓰꓼ ꓩꓴ ꓐꓴ ꓫꓬꓼ ꓠꓯ ꓟꓶ ꓥ꓿ ꓟꓳꓼ ꓡꓳ ꓚꓰꓼ ꓩꓴ ꓢꓲ ꓠꓬꓲ ꓪꓴꓸ ꓡꓰ ꓖꓶ ꓠꓲ ꓖꓳ ꓗꓪ 1 ꓕꓱ 5 ꓝꓲꓸ ꓗꓪ ꓠꓽ ꓠꓲ ꓠꓬꓲ ꓟꓳꓻ ꓓꓴ ꓕꓱ ꓟ ꓠꓽ ꓠꓲ ꓪꓴꓽ ꓐꓱ ꓫꓬ ꓠꓯ ꓟ ꓥ꓾ ꓠꓯ ꓞꓲꓹ ꓟ ꓠꓽ ꓠꓲ ꓮ ꓔꓲ ꓣꓳ ꓥ ꓐꓱ ꓫꓬ ꓔꓯ ꓪꓴꓽ ꓕꓲ ꓟ ꓟ ꓔꓯ ꓠꓲ ꓟꓳꓼ ꓡꓳ ꓐꓯ ꓢꓲ ꓠꓲ ꓪꓴ-ꓢ ꓠꓲ ꓕꓱ ꓡꓱ ꓟꓲ ꓩꓴ ꓐꓱ ꓫꓬ ꓠꓯ ꓮ ꓟ ꓑꓶꓸ ꓓꓴ ꓕꓲ ꓖꓳ ꓗꓪ ꓙꓳ ꓔ ꓐꓳ ꓟ ꓠꓬ ꓪꓴ-ꓢ ꓐꓯ ꓘꓶ ꓗꓪ ꓙꓳ ꓔ ꓐꓳ ꓟ ꓠꓬ ꓟꓳꓼ ꓡꓳ ꓢ ꓘꓪ ꓪꓴꓸ ꓡꓰ ꓙꓳ ꓣꓳ ꓐꓱ ꓫꓬ ꓠꓯ ꓟ ꓥ꓿ ꓪꓴꓸ ꓔ ꓟꓳꓼ ꓡꓳ ꓢ ꓘꓪ ꓙꓳ ꓬꓲ ꓕꓽ ꓠꓽ ꓠꓲ ꓪꓴ-ꓢ ꓠꓲ ꓠꓽ ꓠꓲ ꓮ ꓡꓲ ꓬꓰ ꓐꓯ ꓕꓽ ꓠꓲ ꓟ ꓥ꓿ ꓟꓳꓼ ꓗꓪ ꓗꓪ ꓐꓰ ꓪꓴ-ꓢ ꓠꓲ ꓟꓶ ꓥ꓿ ꓟꓳꓼ ꓤ ꓫꓵꓸ ꓤ ꓕꓱ ꓡꓱ ꓚꓰꓼ ꓥ ꓐꓱ ꓫꓬ ꓠꓯ ꓞꓲ ꓡꓲ ꓟꓶ ꓡꓲ ꓟꓽ ꓐꓯ ꓕꓲ ꓗꓹ ꓕꓲ ꓘꓶꓽ ꓐꓯ ꓙꓰ ꓥ꓿ ꓟꓳꓼ ꓤ ꓫꓵꓸ ꓤ ꓕꓱ ꓡꓱ ꓚꓰꓼ ꓩꓴ ꓡ ꓕꓽ ꓠꓲ ꓖꓳ ꓗꓪ ꓟꓲ ꓠꓯ ꓗꓳ ꓟ ꓗꓪ ꓔꓬ ꓢꓴ ꓟꓶ ꓥ꓿ ꓞꓳ ꓤ ꓐꓯ ꓢꓲ ꓟꓶ ꓥ꓿ ꓠꓱꓸ ꓦꓱꓽ ꓟ ꓣꓴ ꓢꓲ ꓠꓲ ꓮꓸ ꓓꓯꓽ ꓔꓯ ꓚꓰꓼ ꓐꓯ ꓟꓶ ꓥ꓿ ꓮꓸ ꓓꓯꓽ ꓔꓯ ꓚꓰꓼ ꓗꓷ ꓕꓽ ꓠꓽ ꓠꓲ ꓚꓰꓼ ꓓꓳ ꓕꓽ ꓬꓲ ꓕꓱ ꓡꓱ ꓟꓽ ꓛꓬ ꓔ ꓐ꓿ ꓬꓲ ꓢꓯꓼ ꓟ ꓧꓳꓽ ꓩꓴ ꓐꓯ ꓥ꓿ ꓬꓲ ꓢꓯꓼ ꓧꓳꓽ ꓩꓴ ꓕꓽ ꓠꓲ ꓞꓳ ꓢꓯꓸ ꓒꓬꓱꓼ ꓡꓳ ꓐꓯ ꓥ꓿ ꓞꓳ ꓢꓯꓸ ꓒꓬꓱꓼ ꓡ ꓢꓲ ꓠꓲ ꓫꓸ ꓕꓱ ꓗꓴꓸ ꓪꓴ-ꓢ ꓐꓰ ꓙꓻ ꓡꓯꓽ ꓘꓳ ꓗꓴꓸ ꓕꓱ ꓡꓱ ꓒꓬꓱꓼ ꓡ ꓙꓳ ꓟꓶ ꓥ꓿ ꓪꓴꓸ ꓗꓪ ꓚꓳ ꓠꓯ ꓪꓴ-ꓢ ꓠꓬ ꓫꓵꓽ ꓕꓲ ꓟ ꓚꓬꓹ ꓐꓯ ꓠꓲ ꓧꓪꓽ ꓫꓵꓽ ꓧꓪꓽ ꓙꓵꓽ ꓚꓬꓹ ꓐꓯ ꓥ꓿ ꓧꓪꓽ ꓫꓵꓽ ꓧꓪꓽ ꓙꓵꓽ ꓮꓽ ꓙꓵ ꓪꓴꓸ ꓡꓰ ꓔꓲ ꓫꓵꓽ ꓔꓲ ꓫꓵꓽ ꓪꓴꓸ ꓡꓰ ꓮꓽ ꓙꓵ ꓚꓬꓹ ꓐꓱ ꓫꓬ ꓠꓯ ꓟ ꓥ꓿ ꓧꓪꓽ ꓙꓵꓽ ꓧꓪꓽ ꓙꓵꓽ ꓚꓰꓼ ꓓꓳ ꓕꓽ ꓠꓲ ꓪꓴ-ꓢ ꓠꓲ ꓮ ꓡꓲ ꓬꓰ ꓐꓯ ꓕꓽ ꓠꓲ ꓥ꓿ ꓮꓸ ꓓꓯꓽ ꓙ ꓧꓳꓽ ꓩꓴ ꓡ ꓐꓱ ꓫꓬ ꓠꓯ ꓥ꓿ ꓮꓸ ꓓꓯꓽ ꓙ ꓧꓳꓽ ꓩꓴ ꓡ ꓢꓲ ꓠꓲ ꓪꓴ-ꓢ ꓠꓲ ꓠꓯꓹ ꓟꓲ ꓠꓽ ꓟꓽ ꓟꓲ ꓐꓯ ꓮꓸ ꓓꓯꓽ ꓠꓲ ꓢꓲ ꓟꓲ ꓝꓸ ꓐꓷ ꓟ ꓥ꓿ ꓪꓴꓸ ꓕꓽ ꓮꓸ ꓓꓯꓽ ꓠꓲ ꓮꓸ ꓓꓯꓽ ꓠꓴ ꓙ ꓧꓳꓽ ꓩꓴ ꓡ ꓥꓳ ꓬꓲ ꓟꓲ ꓠꓴ ꓟꓲ ꓐꓯ ꓢꓲ ꓮꓸ ꓓꓯꓽ ꓔꓯ ꓡꓯꓼ ꓙꓱ ꓕꓯ ꓮꓸ ꓓꓯꓽ ꓠꓽ ꓠꓲ ꓟ ꓥ꓿ ꓪꓴꓸ ꓡꓰ ꓧꓪꓽ ꓫꓵꓽ ꓧꓪꓽ ꓙꓵꓽ ꓟ ꓬꓲ ꓟꓲ ꓟ ꓠꓯ ꓖꓶ ꓥ꓿ ꓮꓸ ꓠꓬꓲꓽ ꓐꓯ ꓠꓬ ꓮꓸ ꓠꓬꓲꓽ ꓟꓶꓽ ꓖꓶ ꓐꓯ ꓠꓬ ꓟꓶꓽ ꓖꓶ ꓥ꓿ ꓪꓴꓸ ꓡꓰ ꓕꓲ ꓫꓵꓽ ꓟ ꓠꓯ ꓕꓲ ꓫꓵꓽ ꓪꓴꓸ ꓡꓰ ꓬꓲ ꓗꓳ ꓓꓱꓽ ꓟ ꓔꓯ ꓛꓳꓽ ꓔ ꓢꓲ ꓮꓸ ꓓꓯꓽ ꓖꓶ ꓕꓲ ꓟꓲ ꓗꓴꓸ ꓫꓵ ꓕꓲ ꓣꓳ ꓥ ꓐꓷ ꓥ꓿ ꓪꓴ-ꓢ ꓠꓲ ꓙꓽ ꓜꓲꓼ ꓠꓲ ꓢꓷꓸ ꓠꓲꓹ ꓟ ꓠꓽ ꓮꓸ ꓓꓯꓽ ꓔꓯ ꓖꓶ ꓠꓲ ꓟꓶ ꓥ꓿ ꓮꓽ ꓘꓶꓸ ꓓꓵꓽ ꓙꓽ ꓟꓶ ꓥ꓿ ꓕꓲ ꓠꓶꓸ ꓟ ꓔꓯ ꓠꓬꓲ ꓤ ꓤ ꓙꓳ ꓟꓶ ꓥ꓿ ꓕꓲ ꓪꓴꓻ ꓟ ꓔꓯ ꓟꓶꓽ ꓖꓶ ꓙꓳ ꓟꓶ ꓥ꓿ ꓟꓶꓽ ꓖꓶ ꓐꓯ ꓕꓽ ꓕꓲ ꓡꓰ ꓐꓶꓹ ꓪꓴꓽ ꓪꓽ ꓪꓴꓽ ꓡꓰ ꓬꓲ ꓟꓸ ꓟꓲꓽ ꓖꓳ ꓡꓰ ꓟꓶ ꓥ꓿ ꓮꓸ ꓓꓯꓽ ꓠꓬꓲ ꓪꓴꓸ ꓡꓰ ꓬꓲ ꓟꓲ ꓟꓽ ꓙꓵꓽ ꓪꓴꓸ ꓡꓰ ꓟꓲ ꓩꓴ ꓖꓴ ꓐꓷ ꓥ꓿ ꓪꓴꓸ ꓕꓽ ꓮꓽ ꓠꓱ ꓗꓪ ꓐꓰ ꓮꓸ ꓓꓯꓽ ꓠꓬ ꓡꓰ ꓟꓲ ꓦ ꓮ ꓟꓶ ꓪꓴꓸ ꓡꓯꓼ ꓔꓲ ꓥꓳ ꓟꓶ ꓥ꓿ ꓪꓴꓸ ꓡꓰ ꓔꓬ ꓟꓲ ꓠꓯ ꓞꓳ ꓤ ꓮꓽ ꓙꓵ ꓢꓴ ꓡꓰ ꓘꓴ ꓔꓬ ꓥ ꓐꓯ ꓓꓴ ꓟ ꓠꓯꓸ ꓥ ꓥ꓿ ꓮ ꓟꓶ ꓣꓳ ꓖꓳ ꓔꓲ ꓘꓴ ꓔꓬ ꓥꓳ꓿ ꓖꓳ ꓔꓯ ꓧꓪꓽ ꓫꓵꓽ ꓧꓪꓽ ꓙꓵꓽ ꓟ ꓪꓴ-ꓢ ꓠꓬ ꓮꓽ ꓙꓵ ꓚꓰꓼ ꓓꓳ ꓗꓷ ꓟ ꓥ꓿ ꓚꓰꓼ ꓓꓳ ꓗꓷ ꓠꓯ ꓮꓸ ꓓꓯꓽ ꓙ ꓧꓳꓽ ꓛꓲ ꓡꓳ꓿ ꓧꓳꓽ ꓛꓲ ꓡ ꓕꓽ ꓠꓲ ꓮꓸ ꓓꓯꓽ ꓠꓲꓹ ꓟꓲ ꓖꓶ ꓮꓽ ꓙꓵ ꓟꓲ ꓖꓴ ꓡꓰꓳ꓿ ꓪꓴꓸ ꓡꓰ ꓖꓶ ꓮꓸ ꓓꓯꓽ ꓛꓳꓽ ꓒꓯꓹ ꓬꓰ ꓒꓬꓸ ꓟ ꓟꓽ ꓙꓳ ꓐꓱ ꓫꓬ ꓠꓯꓸ ꓥ꓿ ꓧꓪꓽ ꓫꓵꓽ ꓧꓪꓽ ꓙꓵꓽ ꓖꓶ ꓟꓽ ꓥ꓿ ꓛꓳꓽ ꓒꓯꓹ ꓟ ꓡꓲ ꓐꓽ ꓠꓲ ꓢꓲ ꓙ ꓖꓴ ꓖꓬ ꓡꓯ ꓟꓽ ꓥ꓿ ꓞꓳ ꓤ ꓟ ꓠꓲ ꓠꓬꓲꓽ ꓐꓽ ꓠꓲ ꓙ ꓖꓴ ꓖꓬ ꓫꓵꓽ ꓪꓴꓸ ꓕꓯ ꓟꓽ ꓪꓽ ꓣꓱꓽ ꓫꓬ ꓠꓯꓸ ꓪꓴ-ꓢ ꓠꓲ ꓛꓳꓽ ꓠꓬꓲ ꓕꓽ ꓟꓽ ꓥ꓿ ꓟꓽ ꓪꓽ ꓟ ꓑꓶꓸ ꓓꓴ ꓮ ꓕꓱ ꓟ ꓠꓬ ꓮꓸ ꓓꓯꓼ ꓛꓳꓽ ꓒꓯꓹ ꓬꓲ ꓛꓳꓽ ꓒꓯꓹ ꓥ꓿ ꓕꓲ ꓪꓽ ꓔꓲ ꓠꓲ ꓚꓰꓼ ꓢꓲꓽ ꓠ ꓔ ꓥ ꓐꓯ ꓢꓲ ꓠꓲ ꓮꓸ ꓓꓯꓼ ꓔꓯ ꓬꓲꓼ ꓟꓶ ꓡꓲꓽ ꓡꓲ ꓝꓲ ꓐꓱ ꓫꓬ ꓠꓯꓸ ꓥ꓿ ꓮꓸ ꓓꓯꓼ ꓔꓯ ꓬꓲꓼ ꓟꓶ ꓡꓲꓽ ꓡꓲ ꓝꓲ ꓢꓲ ꓠꓲ ꓕꓲ ꓧꓪꓹ ꓠꓬꓲ ꓖꓴꓽ ꓟ ꓕꓲ ꓟ ꓣꓳ ꓢꓲ ꓠꓲ ꓤ ꓟꓶ ꓕꓲ ꓪꓽ ꓔꓲ ꓠꓲ ꓚꓰꓼ ꓓꓳ ꓡꓳ ꓐꓱ ꓫꓬ ꓠꓯ꓿ ꓪꓴꓸ ꓔ ꓪꓴ-ꓢ ꓠꓲ ꓝꓮꓲ ꓕꓲ ꓪꓽ ꓔꓲ ꓚꓰꓼ ꓩꓴ ꓕꓽ ꓠꓲ ꓝꓮꓲ ꓖꓳ ꓕꓲ ꓪꓽ ꓟ ꓔꓯ ꓮꓸ ꓓꓯꓽ ꓟꓲꓽ ꓙꓬ ꓗꓪ ꓡꓰ ꓧꓳꓽ ꓬꓰ ꓐ ꓥ꓿ ꓗꓳ ꓐꓳ ꓡꓯꓼ ꓫꓵ ꓠꓬ ꓬꓲ ꓚꓰꓸ ꓪꓴꓸ ꓕꓳ ꓗꓪ ꓟꓶ ꓮ ꓓꓯ ꓙ ꓕꓲ ꓧꓳꓽ ꓛꓲ ꓡꓰ ꓮ ꓓꓯ ꓠꓲꓹ ꓟꓲ ꓪ ꓡꓰ ꓟꓬ ꓐꓯ ꓕꓽ ꓥ꓿ ꓮ ꓓꓯ ꓠꓲꓹ ꓤ ꓟꓶ ꓤ ꓐꓯ ꓠꓲ ꓮ ꓘꓶꓸ ꓐꓲ ꓟ ꓤ ꓟꓶ ꓤ ꓐꓯ ꓢꓲ ꓥ꓾ ꓤ ꓟꓶ ꓤ ꓐꓯ ꓢꓲ ꓟꓲ ꓘꓶ ꓐ ꓥ꓿ ꓪ ꓕꓽ ꓠꓬꓲꓸ ꓠꓬꓲ ꓗꓪ ꓛꓲ ꓤ ꓟꓶ ꓤ ꓠꓽ ꓤ ꓟꓶ ꓤ ꓤ ꓑꓸ ꓤ ꓔꓯ ꓢꓳ ꓑꓸ ꓤ ꓘꓴ ꓪ ꓠꓹ ꓥ꓿ ꓢꓳ ꓑꓸ ꓤ ꓔꓯ ꓤ ꓟꓶ ꓤ ꓘꓴ ꓪ ꓠꓹ꓾ ꓤ ꓟꓶ ꓤ ꓠꓽ ꓤ ꓟꓶ ꓤ ꓮ ꓓꓯ ꓠꓲꓹ ꓟꓲ ꓔ ꓟ ꓕꓱ ꓟ ꓔꓯ ꓪꓴꓸ ꓡꓰ ꓙꓳˍ ꓐꓷ ꓥ꓿ ꓕꓱ ꓟ ꓠꓬ ꓮ ꓓꓯ ꓠꓲꓹ ꓟꓲ ꓔꓳ ꓫꓬꓹ ꓐꓷ ꓥ꓿ ꓬꓲ ꓪꓴꓸ ꓟ ꓞꓳ ꓤ ꓮ ꓓꓯ ꓠꓲꓹ ꓟꓲ ꓔꓳ ꓫꓵ ꓕꓲ ꓟꓲ ꓥ ꓐꓷ ꓥ ꓐꓯ ꓓꓴ ꓟ ꓥ꓿ ꓪ ꓕꓯ ꓖꓳ ꓗꓪ ꓚꓳ ꓠꓬ ꓮ ꓓꓯ ꓛꓳꓽ ꓒꓯꓹ ꓖꓶ ꓙꓳ ꓡꓰ ꓟ ꓥ꓿ ꓤ ꓟꓶ ꓤ ꓮ ꓓꓯ ꓬꓲ ꓪꓽ ꓟ ꓥ꓿ ꓬꓲ ꓪꓽ ꓫꓵꓸ ꓠꓯꓸ ꓡꓰ ꓘꓴˍ ꓟ ꓥ꓿ ꓢꓲꓽ ꓫꓬ ꓕꓳ ꓗꓪ ꓠꓯ ꓬꓲ ꓪꓽ ꓠꓬꓲ ꓫꓵꓸ ꓛꓳꓽ ꓒꓯꓹ ꓙꓳ ꓡꓰ ꓚꓰꓼ ꓦ ꓢꓲ ꓠꓲ ꓟꓽ ꓡꓳꓼ ꓗꓷ ꓔ ꓐ ꓟ ꓥ꓿ ꓮ ꓓꓯ ꓢꓲ ꓬꓲ ꓪꓽ ꓔꓬ ꓖꓴ ꓟ ꓠꓯ ꓠꓬ ꓐꓶꓽ ꓓꓳ ꓔꓯ ꓕꓲ ꓛꓱꓽˍ ꓟ ꓥ꓿ ꓐꓱ ꓖꓶ ꓙꓽ ꓖꓶ ꓪ ꓗꓪ ꓠꓯ ꓬꓲ ꓡꓲ ꓕꓲ ꓓꓴꓽ ꓙꓳˍ ꓐꓯˍ ꓟ ꓥ꓿ ꓠꓯ ꓬꓲ ꓡꓲ ꓕꓲ ꓓꓴꓽ ꓙꓳˍ ꓢꓲ ꓠꓬꓲ ꓐꓱ ꓖꓴ ꓟ ꓗꓪ ꓬꓲ ꓪꓽ ꓠꓬꓲ ꓫꓵꓸ ꓔꓯ ꓕꓲ ꓡꓰ ꓡꓳꓸ ꓝꓲˍ ꓥ ꓐꓱ ꓫꓬ ꓠꓯ ꓡꓳꓸ ꓝꓲ ꓢꓴ ꓡꓰ ꓗꓹ ꓛꓲ ꓛꓬ ꓡꓰ ꓔꓬ ꓝꓲˍ ꓥ ꓐꓱ ꓫꓬ ꓠꓯ ꓖꓳ ꓡꓱ ꓔꓬ ꓝꓲˍ ꓟ ꓠꓯꓸ ꓗꓪ ꓐꓱ ꓖꓴ ꓟ ꓗꓪ ꓠꓯ ꓠꓲ ꓟ ꓥ꓿ ꓢꓲ ꓢꓶꓽ ꓡꓳ ꓢꓶꓽ ꓤ ꓫꓵꓽ ꓤ ꓙꓵꓽ ꓠꓯ ꓪꓴ-ꓢ ꓠꓲ ꓠꓽ ꓟꓯꓸ ꓫꓵꓽ ꓡꓰ ꓚꓰꓼ ꓗꓷ ꓔ ꓐꓷˍ ꓥ꓿ ꓪꓴꓸ ꓡꓰ ꓚꓰꓼ ꓗꓷ ꓕꓽ ꓬꓲ ꓪꓽ ꓫꓵꓸ ꓠꓬ ꓜꓻ ꓡꓴꓽ ꓗꓷ ꓔꓲ ꓟꓽ ꓛꓵ ꓥ꓾ ꓐꓯ ꓞꓲꓼ ꓗꓷ ꓞꓲꓼ ꓟꓽ ꓛꓵ꓾ ꓪꓴꓸ ꓡꓰ ꓜꓻ ꓓꓰꓽ ꓗꓹ ꓗꓹ ꓛꓲ ꓖꓽ ꓪꓴꓸ ꓡꓰ ꓗꓹ ꓛꓲ ꓠꓽ ꓔꓲ ꓪꓴ-ꓢ ꓠꓲ ꓠꓽ ꓠꓬꓹ ꓝꓳꓸ ꓫꓬꓼ ꓐꓷ꓿ ꓖꓳ ꓡꓱ ꓥ ꓟꓲ ꓬꓲ ꓠꓬꓲ ꓫꓵꓸ ꓔꓯ ꓪꓴ-ꓢ ꓠꓲ ꓔꓯ ꓘꓶꓽ ꓐꓯ ꓦ ꓐꓷˍ ꓥ꓿ ꓐꓱ ꓔꓲ ꓫꓵ ꓗꓪ ꓟ ꓠꓲ ꓠꓯ ꓫꓵꓸ ꓫꓱꓽ ꓗꓷ ꓔ ꓫꓱꓽ ꓜꓽ ꓗꓷ ꓔ ꓜꓽ ꓕꓱ ꓟ ꓜꓽ ꓗꓷ ꓠꓬ ꓫꓵꓻ ꓥꓳ ꓟ ꓥ꓿ ꓫꓵꓻ ꓔꓲ ꓐꓯˍ ꓟ ꓟ ꓥ꓿ ꓫꓵꓻ ꓔ ꓫꓱꓹ ꓐꓱ ꓫꓬ ꓠꓯ ꓥ꓿ ꓪꓴꓸ ꓡꓰ ꓖꓶ ꓠꓲ ꓮ ꓡꓲ ꓗꓹ ꓠꓱꓸ ꓦꓲ ꓟ ꓠꓲ ꓔꓲ ꓑꓴ ꓦ ꓑꓶꓸ ꓓꓴ ꓜꓽ ꓩꓴ ꓐꓷˍ ꓪꓰ꓿ ꓜꓽ ꓩꓴ ꓐꓷˍ꓾ ꓜꓽ ꓩꓴ ꓗꓸ ꓠꓯꓸ ꓠꓲ ꓮ ꓡꓲ ꓗꓷ ꓡꓰ ꓐꓯ ꓕꓽ ꓬꓲ ꓪꓽ ꓠꓬꓲ ꓫꓵꓸ ꓠꓬ ꓪꓴ-ꓢ ꓐꓰ ꓙꓻ ꓡꓯꓽ ꓘꓳˍ ꓟ ꓠꓬ ꓫꓸ ꓔꓳ ꓓꓴ ꓗꓷ ꓡꓰ ꓟ ꓥ꓿ ꓖꓪ ꓢꓲ ꓑꓳ ꓗꓸ ꓠꓯ ꓘꓰꓻ ꓑꓬ ꓣꓳ ꓐꓯˍ ꓥ꓿ ꓟꓶ ꓘꓶ ꓝꓸ ꓪꓴ-ꓢ ꓡ ꓙꓳ꓿ ꓟꓶ ꓘꓶ ꓝꓸ ꓪꓴ-ꓢ ꓡ ꓕꓯ ꓠꓯ ꓮ ꓓꓯꓳ ꓬꓲ ꓪꓽ ꓘꓴ ꓕꓯ ꓥꓪ ꓠꓴꓽ ꓖꓪ ꓢꓲ ꓑꓳ ꓗꓸ ꓠꓯ ꓢ ꓢꓲ ꓑꓬ ꓠꓬꓹ ꓔꓬ ꓐꓱ ꓫꓬ ꓠꓯ ꓥ꓿ ꓮ ꓠꓸ ꓠꓬꓲ ꓪꓽ ꓟ ꓡꓰ ꓗꓷ ꓡꓰꓳ ꓕꓽ ꓜꓽ ꓐꓯˍ ꓟ ꓢꓷꓸ ꓢꓶ ꓜꓽ ꓗꓷ ꓡ ꓐꓯ ꓕꓯ ꓠꓴ ꓡꓰ ꓥꓪ ꓔꓯ ꓖꓶ ꓡ ꓟ ꓜꓽ ꓟꓶ ꓜꓽ ꓟ ꓠꓲ ꓖꓶ ꓡ ꓢꓲ ꓜꓽ ꓗꓷ ꓐꓱ ꓫꓬ ꓠꓯ ꓥ꓿ ꓮ ꓕꓽ ꓪꓴ-ꓢ ꓠꓲ ꓜꓽ ꓟꓶ ꓜꓽ ꓔꓯ ꓕꓲ ꓧꓪ ꓠ ꓠꓬꓲ ꓐꓷˍ꓿ ꓜꓽ ꓟꓶ ꓜꓽ ꓠꓹ ꓫꓵ ꓑꓶꓸ ꓓꓴ ꓜꓽ ꓥ ꓮ ꓡꓲ ꓗꓷ ꓡꓰ ꓥ ꓐꓯ ꓕꓯ ꓥ ꓔꓯ ꓮ ꓩꓴ ꓟ ꓠꓲ ꓠ ꓖꓶ ꓡ ꓢꓲ ꓠꓬꓲ ꓩꓴ ꓟ ꓠꓲ ꓥ ꓔꓯ ꓟꓽ ꓓ ꓟꓽ ꓢ ꓜꓽ꓿ ꓪꓴ-ꓢ ꓡꓰ ꓢꓷꓸ ꓠꓲꓹ ꓙꓳ ꓡ ꓥꓳ ꓐꓯ ꓢꓲ ꓥ ꓔꓯ ꓕꓲ ꓠꓬꓲ ꓕꓲ ꓠꓬꓲ ꓐꓯ ꓓꓳ ꓢꓲ ꓥꓪ ꓜꓽ ꓗꓷ ꓥ꓿ ꓜꓽ ꓗꓷ ꓐꓱ ꓫꓬ ꓠꓯ ꓪꓴꓸ ꓡꓰ ꓖꓶ ꓬꓲ ꓪꓽ ꓠꓬꓲ ꓫꓵꓸ ꓠꓯ ꓥꓪ ꓛꓬ ꓡꓰ ꓥꓳꓽ ꓡꓰ ꓟꓽ ꓟꓽ ꓐꓯ ꓐꓷˍ ꓥ꓿ ꓮ ꓓꓯ ꓐꓯ ꓓꓴ ꓟ ꓠꓲ ꓜꓽ ꓟꓶ ꓜꓽ ꓠꓲ ꓜꓽ ꓟꓶ ꓜꓽ ꓐꓯ ꓓꓴ ꓟ ꓠꓲ ꓩꓴ ꓠꓲ ꓟꓽ ꓥ꓿ ꓕꓱ ꓡꓰ ꓥꓪ ꓐꓯ ꓟ ꓠꓽ ꓟꓽ ꓐꓯ ꓢꓲ ꓠꓲ ꓖꓳ ꓟ ꓖꓳ ꓟ ꓟꓽ ꓥ꓿ ꓪꓴꓸ ꓡꓰ ꓬꓲ ꓫꓵꓸ ꓖꓶ ꓪꓴꓸ ꓡꓰ ꓐꓯ ꓐꓷˍ ꓥ꓿ ꓪꓴꓸ ꓔ ꓪꓴꓸ ꓗꓪ ꓚꓲ ꓟ ꓣꓳ ꓟꓲ ꓠꓯ ꓞꓳ ꓤ ꓬꓲ ꓫꓱꓽ ꓖꓶ ꓕꓲ ꓟ ꓕꓲ ꓟ ꓪꓴꓸ ꓡꓰ ꓕꓲ ꓣꓱꓽ ꓔꓬ ꓟ ꓙꓳˍ ꓥ꓿ ꓕꓲ ꓧꓪ ꓧꓪ ꓠꓬꓲ ꓗꓪ ꓦꓵꓻ ꓦꓬꓼ ꓠꓬꓲ ꓕꓲ ꓟ ꓙꓳˍ ꓖꓼ ꓐꓰ ꓡꓯ ꓐꓯˍ꓿ ꓖꓳ ꓗꓪ ꓚꓲ ꓑꓶꓽ ꓓꓳꓻ ꓠꓲꓹ ꓕꓲ ꓫꓵꓽ ꓕꓲ ꓫꓵꓽ ꓪꓴꓸ ꓕꓲ ꓟ ꓙꓳ ꓡꓰꓳ ꓕꓽ ꓪꓴꓸ ꓟ ꓗꓪ ꓚꓳꓸ ꓥ ꓐꓱ ꓫꓬ ꓠꓯ ꓮ ꓥ ꓔꓯ ꓬꓲ ꓠꓲ ꓧꓳꓽ ꓬꓰ ꓡ ꓢꓲ ꓠꓲ ꓟꓽ ꓥ꓿ ꓥꓪ ꓛꓳꓽ ꓒꓯꓹ ꓖꓳ ꓪ ꓟ ꓡꓰ ꓧꓳꓽ ꓬꓰ ꓡ ꓢꓲ ꓥ ꓗ ꓡꓰꓳ ꓥ꓿ ꓬꓲ ꓚꓬ ꓐꓯˍ ꓠꓴ ꓟꓽ ꓖꓲ ꓐꓯ ꓠꓽ ꓫꓵꓽ ꓪꓴꓸ ꓟ ꓖꓶ ꓟꓽ ꓓꓳ ꓡ ꓡꓰ ꓟꓽ ꓥ꓿ ꓳ ꓡꓰ ꓮ ꓟꓶ ꓖꓶ ꓠꓴ ꓥꓪ ꓥ꓿ ꓮ ꓛꓳꓽ ꓒꓯꓹ ꓪꓴꓸ ꓬꓲ ꓪ ꓠꓲ ꓥ ꓓꓰ ꓪꓴꓸ ꓡꓰ ꓐꓯ ꓡ ꓢꓲ ꓠꓲ ꓥ ꓖꓶ ꓠꓲ ꓪꓴꓸ ꓗꓪ ꓚꓳꓸ ꓕꓱ ꓡꓰ ꓫꓵꓽ ꓪꓴꓻ ꓟ ꓙꓳ ꓬꓰ ꓠꓯ ꓥ ꓟꓽ ꓥ ꓪꓴꓸ ꓡꓰ ꓖꓶ ꓬꓲ ꓗꓪ ꓚꓳꓸ ꓥ꓿ ꓮ ꓟꓶ ꓟ ꓦꓬꓼ ꓠꓬꓲ ꓗꓪ ꓖꓶ ꓕꓱ ꓡꓰ ꓬꓲ ꓗꓪ ꓚꓳꓸ ꓬꓲ ꓠꓲ ꓥ ꓠꓲ ꓟꓽ ꓥ꓿ ꓥ ꓟꓽ ꓥ ꓬꓲ ꓗꓪ ꓚꓳꓸ ꓐꓯˍ ꓟ ꓬꓲ ꓫꓵꓽ ꓥ ꓕꓲ ꓙꓳˍ ꓐꓷˍ꓿ ꓬꓲ ꓚꓬ ꓐꓯ ꓠꓬꓲ ꓮꓸ ꓓꓯ ꓖꓶ ꓬꓲ ꓪꓽ ꓖꓶ ꓪꓴꓸ ꓡꓰ ꓕꓲ ꓐꓯ ꓗꓷ ꓐꓷˍ ꓥ꓿ ꓪꓴꓸ ꓕꓽ ꓣꓳ ꓠꓯ ꓮꓸ ꓓꓯ ꓬꓲ ꓪꓽ ꓞꓲ ꓤ ꓡꓯꓹ ꓤ ꓥ ꓟ ꓑꓶꓸ ꓓꓴ ꓖꓳ ꓗꓪ ꓚꓳꓸ ꓠꓬ ꓣꓳ ꓠꓬ ꓕꓱ ꓡꓱ ꓕꓲ ꓚ ꓗꓸ ꓠꓯꓸ ꓕꓲ ꓚ ꓪꓴꓸ ꓡꓰ ꓕꓲ ꓙꓳ ꓚꓰꓼ ꓐꓷ ꓥ ꓐꓯ ꓓꓴ ꓟ ꓟꓽ ꓥ꓿ ꓖꓳ ꓕꓯ ꓖꓳ ꓗꓪ ꓚꓳꓸ ꓠꓯ ꓮ ꓡꓲ ꓬꓰ ꓐꓱ ꓕꓯ ꓠꓽ ꓠꓲ ꓪꓴ-ꓢ ꓠꓲ ꓠꓽ ꓠꓲ ꓬꓲ ꓪꓽ ꓠꓬꓲꓽ ꓫꓵꓸ ꓔꓯ ꓠꓽ ꓠꓲ ꓕꓽ ꓙꓽ ꓐꓯˍ ꓟ ꓖꓶ ꓙꓽ ꓗꓷ ꓟ ꓑꓶꓸ ꓓꓴ ꓐꓱ ꓗꓪ ꓚꓳꓸ ꓠꓲ ꓓꓳ ꓬꓲꓼ ꓝꓲˍ ꓐꓱ ꓫꓬ ꓠꓯ ꓢ ꓕꓱ 23 ꓝꓲ ꓪ꓿ ꓐꓱ ꓕꓲ ꓟ ꓗꓪ ꓚꓳꓸ ꓬꓲ ꓫꓵꓸ ꓕꓲ ꓪꓴꓸ ꓡꓰ ꓓꓳ ꓬꓲꓼ ꓝꓲ ꓐꓱ ꓫꓬ ꓠꓯ ꓪꓴꓸ ꓕꓽ ꓬꓲ ꓫꓵꓸ ꓠꓬ ꓪꓴ-ꓢ ꓡꓰ ꓙꓽ ꓖꓶ ꓔ ꓟ ꓪꓴ-ꓢ ꓖꓶ ꓔ ꓟ ꓟꓵꓽ ꓗꓪ ꓔꓬ ꓝꓲˍ ꓕꓯ ꓟꓲ ꓠꓯ ꓕꓱ ꓟ ꓗꓪ ꓕꓳꓼ ꓠ ꓗꓷ ꓣꓳ ꓟꓶ ꓥ꓿ ꓢꓲ ꓜꓲ ꓡꓳ ꓜꓲ ꓢꓲ ꓒꓬꓽ ꓡꓳ ꓒꓬꓽ ꓤ ꓗꓪ ꓪꓴꓸ ꓕꓽ ꓬꓲ ꓫꓵꓸ ꓠꓬ ꓢꓲ ꓒꓬꓽ ꓡꓳ ꓒꓬꓽ ꓐꓯ ꓞꓲ ꓖꓪ ꓐꓯ ꓢꓲ ꓒꓬꓽ ꓡꓳ ꓒꓬꓽ ꓟ ꓡꓰ ꓗ ꓢꓲ ꓒꓬꓽ ꓡꓳ ꓒꓬꓽ ꓟ ꓠꓴ ꓠꓯꓼ ꓠꓯ ꓞꓷꓹ ꓗꓷ ꓟꓴꓽ ꓘꓶꓽ ꓠꓬ ꓬꓲ ꓙꓳ ꓗ ꓡꓰ ꓖꓴ ꓟꓶ ꓥ꓿ ꓬꓲ ꓙꓳ ꓙꓳ ꓗꓲ ꓖꓴ ꓟꓶ ꓥ꓿ ꓪꓴꓸ ꓕꓽ ꓠꓬ ꓬꓲ ꓟꓽ ꓠꓳ ꓪꓴꓸ ꓡꓰ ꓖꓶ ꓪꓴ-ꓢ ꓠꓽ ꓟꓽ ꓡꓳ ꓗ ꓐ ꓬꓲ ꓪꓽ ꓠꓬꓲ ꓫꓵꓸ ꓡꓰ ꓗꓪ ꓠꓬꓲ ꓡꓰ ꓠꓬꓲ ꓬꓲ ꓪꓽ ꓠꓬꓲ ꓫꓵꓸ ꓔꓯ ꓫꓱꓸ ꓤ ꓐꓷˍ ꓥ꓿ ꓪꓴꓸ ꓕꓽ ꓪꓴ-ꓢ ꓠꓲ ꓬꓲ ꓪꓽ ꓠꓬꓲ ꓫꓵꓸ ꓔꓯ ꓬꓲ ꓪꓽ ꓢ ꓣꓳ ꓟ ꓔꓯ ꓙꓱꓽ ꓘꓶꓽ ꓟ ꓖꓶ ꓩꓴ ꓐꓷˍ ꓥ꓿ ꓮ ꓓꓯꓳ ꓠꓴ ꓠꓽ ꓠꓲ ꓠꓬꓲ ꓠꓬꓲ ꓗꓳ ꓐꓳ ꓠꓽ ꓠꓲ ꓥ ꓐꓯ ꓘꓶꓽ ꓔꓯ ꓟꓽ ꓠꓽ ꓡꓳꓸ ꓔ ꓟ ꓑꓶꓸ ꓓꓴ ꓠꓴ ꓠꓬꓲ ꓚꓲ ꓙꓲ ꓟ ꓫꓴꓽ ꓫꓴꓽ ꓢꓲ ꓟꓲꓽ ꓬꓲꓼ ꓙ ꓙꓽ ꓠ ꓔ ꓟ ꓐꓯ ꓢꓲ ꓟꓽ ꓥ꓿ ꓮ ꓓꓯ ꓔꓯ ꓙꓱꓽ ꓘꓶꓽ ꓟ ꓖꓳ ꓗꓪ ꓙꓳ ꓖꓶ ꓦ ꓐ꓿ ꓮ ꓕꓽ ꓬꓲ ꓪꓽ ꓔꓯ ꓠꓽ ꓠꓲ ꓠꓴ ꓠꓽ ꓠꓲ ꓜꓽ ꓫꓴ ꓠꓱ ꓫꓴ ꓠ ꓔ ꓟ ꓐꓯ ꓢꓲ ꓠꓲ ꓟꓽ ꓥ꓿ ꓬꓲ ꓪꓽ ꓔꓯ ꓠꓲ ꓕꓱ ꓡꓱ ꓜꓽ ꓫꓴ ꓠꓱ ꓫꓴ ꓠꓹ ꓟ ꓐꓯ ꓔ ꓐꓷˍ꓿ ꓮ ꓕꓽ ꓡꓲꓽ ꓩꓴ ꓟ ꓔꓯ ꓠꓽ ꓠꓲ ꓠꓴ ꓠꓯ ꓦꓰꓼ ꓛꓲ ꓗꓪ ꓙꓳ ꓦꓰꓼ ꓟ ꓗꓪ ꓙꓳ ꓙ ꓖꓴ ꓖꓰ ꓠ ꓔ ꓐꓯ ꓓꓴ ꓟ ꓟꓽ ꓥ꓿ ꓪꓴꓸ ꓡꓰ ꓐꓯ ꓘꓶꓽ ꓟ ꓪꓴꓸ ꓡꓰ ꓖꓶ ꓔ ꓐꓷˍ꓿ ꓮ ꓕꓽ ꓪꓴꓸ ꓗꓪ ꓙꓳ ꓔ ꓐꓳ ꓟ ꓠꓽ ꓠꓲ ꓮ ꓟꓶ ꓣꓳ ꓞꓲ ꓤ ꓡꓯꓹ ꓤ ꓐꓴ ꓖꓶ ꓠꓲ ꓟꓽ ꓥ꓿ ꓮ ꓐ ꓣꓱꓽ ꓢꓴ ꓕꓲ ꓦꓲ ꓡ ꓞꓳ ꓗꓷ ꓡꓰꓳ ꓐꓯ ꓕꓽ ꓠꓬ ꓤ ꓠꓱ ꓟ ꓪꓴꓽ ꓡꓳ ꓐꓯ ꓕꓽ ꓠꓬ ꓦꓲ ꓘꓴꓽ ꓕꓱ ꓟ ꓔꓯ ꓙꓵꓽ ꓠ ꓗꓷ ꓣꓳ ꓐꓯ ꓕꓽ ꓠꓬ ꓮ ꓡꓲ ꓥ ꓟꓲ ꓢꓯꓼ ꓕꓵꓼ ꓠ ꓔ ꓟ ꓪꓴꓸ ꓡꓰ ꓔꓲ ꓠꓲ ꓙꓳˍ ꓐꓷˍ ꓥ꓿ ꓦꓲ ꓘꓴꓽ ꓕꓱ ꓟ ꓙꓳ ꓣꓳ ꓦꓲ ꓢꓲ ꓟ ꓙꓳ ꓣꓳ ꓤ ꓠꓱ ꓙꓳ ꓣꓳ ꓮ ꓢꓳ ꓬꓲ ꓪꓽ ꓖꓶ ꓮꓸ ꓓꓯ ꓖꓶ ꓟꓶ ꓥ꓿ ꓦꓲ ꓢꓲ ꓟ ꓙꓳ ꓣꓳ ꓟꓶ ꓥ꓿ ꓪꓴꓸ ꓗꓪ ꓙꓳ ꓠꓬ ꓤ ꓠꓱ ꓙꓳ ꓣꓳ ꓟꓶ ꓥ꓿ ꓮ ꓕꓽ ꓗꓪ ꓙꓳ ꓠꓬ ꓮꓸ ꓓꓯ ꓠꓬ ꓚꓲꓸ ꓟꓽ ꓓꓳ ꓕꓽ ꓪ ꓜꓽ ꓝꓲ ꓟꓶ ꓥ꓿ ꓠꓴ ꓚꓲꓸ ꓓꓳ ꓠ ꓔ ꓐꓯˍ ꓡꓯ ꓥ꓿ ꓪꓴꓸ ꓟ ꓐꓰ ꓕꓲ ꓡꓰ ꓮ ꓟꓶ ꓣꓳ ꓟꓲ ꓠꓯ ꓞꓳ ꓤ ꓥ ꓟꓲ ꓕꓲ ꓣꓳ ꓡꓰ ꓕꓲ ꓣꓳ ꓕꓲ ꓦꓲ ꓡꓰ ꓕꓲ ꓦꓲ ꓗꓪ ꓟ ꓥ꓿ ꓮ ꓓꓯ ꓐꓯˍ ꓟ ꓠꓬ ꓞꓳ ꓑ ꓤ ꓥꓳ ꓥ꓿ ꓞꓳ ꓑ ꓤ ꓕꓱ ꓟ ꓠꓬ ꓚꓵ ꓙꓲ ꓓꓳ ꓢꓲ ꓠꓲ ꓮꓽ ꓘꓶꓸ ꓢꓯꓼ ꓕꓵꓼ ꓠꓽ ꓔ꓿ ꓮꓸ ꓫꓵ ꓟ ꓛꓲ ꓡꓰ ꓛꓲ ꓮ ꓗꓪ ꓔꓬ ꓡꓰ ꓔꓬ ꓟ ꓥ꓿ ꓞꓳ ꓑ ꓤ ꓕꓱ ꓟ ꓚꓵ ꓙꓲ ꓓꓳ ꓠꓲ ꓖꓶ ꓖꓶ ꓡꓰ ꓟ ꓢꓯꓼ ꓕꓵꓼ ꓐꓯ ꓠꓽ ꓠꓲ ꓮ ꓓꓯ ꓕꓲ ꓦꓲ ꓟ ꓠꓲ ꓤ ꓠꓱ ꓐꓴ ꓠꓲ ꓤ ꓟꓶ ꓤ ꓐꓴ ꓠꓲ ꓦꓲ ꓟꓶ ꓗꓹ ꓓꓴ ꓫꓸ ꓙꓵ ꓗꓹ ꓓꓴ ꓔꓲ ꓥ ꓐꓷˍ ꓥ꓿ ꓗꓳ ꓡ ꓟ ꓥ ꓠꓴ ꓘꓹ ꓗꓪ ꓖꓶ ꓠꓲ ꓟ ꓥ ꓤ ꓟꓶ ꓤ ꓟ ꓠ ꓔꓯ ꓟꓲ ꓬꓲ ꓫꓬ ꓤ ꓠꓱ ꓟ ꓫꓪ ꓟ ꓥ ꓢꓲ ꓟꓲ ꓟ ꓬꓰ ꓢꓲ ꓟ ꓥ꓿ ꓮ ꓕꓽ ꓠꓽ ꓦꓲ ꓟꓶ ꓮ ꓟꓳ ꓗꓪ ꓥ ꓢꓲ ꓟ ꓥ꓿ ꓮ ꓫꓸ ꓤ ꓠꓲ ꓟ ꓓ ꓮ ꓟ ꓗꓪ ꓚꓳ ꓥ ꓤ ꓑ ꓤ ꓟ ꓟ ꓢꓯꓼ ꓕꓵꓼ ꓪ ꓗꓪ ꓚꓳ ꓤ ꓑ ꓤ ꓠꓯ ꓚꓵ ꓙꓲ ꓓꓴ ꓠꓲ ꓮꓸ ꓫꓵ ꓗꓪ ꓡꓰ ꓐꓶꓽ ꓐꓶꓽ ꓢꓯꓼ ꓕꓵꓼ ꓠꓽ ꓟ ꓪꓴ-ꓢ ꓠꓲ ꓮ ꓓꓯꓽ ꓓꓯ ꓕꓲ ꓡꓰ ꓐꓯ ꓦ ꓐꓷˍ꓿ ꓪꓴꓸ ꓕꓽ ꓮ ꓟꓶ ꓥ ꓟꓲ ꓕꓲ ꓡꓱ ꓥꓳ ꓥ꓿ ꓤ ꓑ ꓤ ꓟ ꓮꓽ ꓘꓶꓸ ꓡꓰ ꓢꓯꓼ ꓕꓵꓼ ꓢꓲ ꓠꓲ ꓬꓲ ꓦꓲ ꓘꓴꓽ ꓕꓲ ꓟ ꓗꓪ ꓟ ꓥ꓿ ꓒꓴ ꓙꓳ ꓡ ꓠꓹ ꓮꓸ ꓫꓵ ꓦꓲ ꓖꓶ ꓙꓳ ꓡ ꓠꓹ ꓮꓸ ꓫꓵ ꓖꓶ ꓢꓯꓼ ꓕꓵꓼ ꓟ ꓦꓲ ꓘꓴꓽ ꓠꓬ ꓦꓲ ꓢꓲ ꓟ ꓣꓱꓽ ꓢꓴ ꓮꓽ ꓘꓶꓸ ꓗ ꓛꓲˍ ꓟ ꓥ꓿ ꓤ ꓠꓱ ꓐꓴ ꓡꓰ ꓒ ꓐꓳ ꓒ ꓡꓳꓼ ꓡꓳꓼˍ ꓟ ꓥ꓿ ꓡꓯꓼ ꓑꓲ ꓬꓰˍ ꓟ ꓥ꓿ ꓚꓳ ꓐꓯ ꓔꓯ ꓡꓰ ꓬꓲꓻ ꓙ ꓓꓴ ꓙꓳˍ ꓥ꓿ ꓪꓴꓸ ꓕꓽ ꓢꓲ ꓠꓲ ꓪꓴꓸ ꓡꓰ ꓟꓽ ꓢꓯꓼ ꓕꓵꓼ ꓤ ꓟꓶ ꓤ ꓞꓳ ꓑ ꓤ ꓟ ꓠꓽ ꓞꓳ ꓐꓴ ꓤ ꓟꓶ ꓤ ꓟꓽ ꓤ ꓢꓯꓼ ꓕꓵꓼ ꓔꓬ ꓐꓴ ꓫꓵ ꓠꓲ ꓤ ꓟꓶ ꓤ ꓠꓽ ꓡꓰ ꓐꓯˍ ꓤ ꓠꓱ ꓫꓴ ꓢꓴ ꓥ ꓐꓳ ꓓꓴ ꓢꓯꓼ ꓐ ꓤ ꓟꓶ ꓤ ꓔꓯ ꓟꓲꓽ ꓬꓰ ꓠꓽ ꓟꓽ ꓐꓯ ꓦ ꓢꓰꓽ ꓓꓴ ꓤ ꓑ ꓤ ꓟ ꓔꓯ ꓢꓲ ꓟꓲꓽ ꓬꓰ ꓐꓯ ꓦ ꓥ꓿ ꓪꓴꓸ ꓡꓰ ꓤ ꓟꓶ ꓤ ꓠꓯꓸ ꓗꓷ ꓤ ꓠꓱ ꓫꓴ ꓢꓴ ꓡꓰ ꓤ ꓠꓱ ꓐꓯ ꓔꓯ ꓗꓪꓽ ꓫꓵꓽ ꓠꓽ ꓟ ꓪꓴ-ꓢ ꓠꓲ ꓟꓲꓽ ꓟ ꓕꓱ ꓡꓱ ꓖꓶ ꓦ ꓥꓳ ꓢꓯꓸ ꓖꓶ ꓟ ꓥ꓿ ꓪꓴꓸ ꓑꓶꓸ ꓓꓴ ꓤ ꓑ ꓤ ꓐꓯ ꓠꓬ ꓮ ꓟꓶ ꓣꓳ ꓐꓴˍ ꓟꓲ ꓥꓳ ꓥ꓿ ꓮ ꓓꓯ ꓞꓲ ꓤ ꓡꓯꓹ ꓤ ꓟ ꓣꓳ ꓥꓳ ꓥ꓿ ꓪꓴꓸ ꓑꓶꓸ ꓓꓴ ꓤ ꓟꓶ ꓤ ꓟꓲ ꓤ ꓫꓴ ꓠꓱ ꓫꓵꓽ ꓗꓪ ꓠꓲꓹ ꓟ ꓕꓽ ꓙꓰ ꓡꓰ ꓟ ꓥ꓿ ꓮꓽ ꓘꓶꓸ ꓢꓯꓼ ꓕꓵꓼ ꓤ ꓠꓱ ꓤ ꓬꓲ ꓜꓲ ꓪꓴꓸ ꓡꓰ ꓫꓴ ꓠꓽ ꓟ ꓢꓯꓼ ꓕꓵꓼ ꓠꓽ ꓟ ꓪꓴ-ꓢ ꓠꓲꓹ ꓡꓶꓽ ꓥ ꓐꓷ ꓥ ꓐꓯ ꓠꓴ ꓟ ꓪꓴ-ꓢ ꓠꓲ ꓐꓯ ꓦ ꓐꓷ ꓥ ꓐꓯ ꓓꓴ ꓟ ꓟ ꓥ꓿ ꓞꓳ ꓑ ꓤ ꓟꓲ ꓦꓲ ꓘꓴꓽ ꓕꓲ ꓟ ꓪꓴꓽ ꓡ ꓟꓴ ꓡ ꓠꓽ ꓟ ꓠꓬ ꓞꓳ ꓑ ꓤ ꓮꓽ ꓘꓶꓸ ꓣꓳ ꓚꓰꓼ ꓐꓷ ꓥ ꓥ꓿ ꓞꓳ ꓑ ꓤ ꓠꓬ ꓚꓵ ꓓꓴ ꓢꓲ ꓠꓲ ꓮꓽ ꓘꓶꓸ ꓢꓯꓼ ꓕꓵꓼ ꓠꓽ ꓔ ꓐꓷ ꓥ ꓐꓯ ꓠꓴ ꓕꓲ ꓐꓱ ꓠꓽ ꓮꓽ ꓘꓶꓸ ꓢꓯꓼ ꓕꓵꓼ ꓕꓲ ꓐꓱ ꓠꓽ ꓮꓽ ꓘꓶꓸ ꓟꓽ ꓢꓯꓼ ꓕꓵꓼ ꓟ ꓖꓶ ꓙꓳˍ ꓥ꓿ ꓢꓯꓼ ꓕꓵꓼ ꓟ ꓦꓲ ꓘꓴꓽ ꓠꓬ ꓮꓽ ꓘꓶꓸ ꓗꓹ ꓛꓲ ꓟ ꓥ ꓪꓴꓽ ꓡ ꓟꓴ ꓡ ꓤ ꓓꓴ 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 ꓐꓯ ꓖꓴ ꓟꓽ ꓓ ꓥ꓿ ꓪꓴꓸ ꓡꓰ ꓠꓬꓲ ꓣꓳ ꓐꓴ ꓢꓯꓼ ꓕꓵꓼ ꓠꓽ ꓟ ꓠꓬ ꓪꓴ-ꓢ ꓠꓲꓹ ꓡꓶꓽ ꓥꓳ ꓐꓯ ꓓꓴ ꓟ ꓟ ꓥ꓿ ꓪꓴꓸ ꓕꓽ ꓖꓳ ꓗꓪ ꓚꓳ ꓠꓬ ꓮ ꓡꓲ ꓗꓷ ꓡꓰ ꓐꓯ ꓕꓽ ꓠꓲ ꓥ꓿ ꓮ ꓓꓯꓽ ꓢꓲ ꓬꓲ ꓪꓽ ꓠꓬ ꓟꓴꓽ ꓛꓱꓹ ꓟꓴ ꓡ ꓗꓹ ꓗꓪ ꓥ ꓔꓬ ꓠ ꓗꓷ ꓡꓰꓳ꓿ ꓤ ꓫꓴ ꓠꓱ ꓫꓴ ꓗꓷ ꓡꓰꓳ꓿ ꓤ ꓫꓴ ꓠꓱ ꓫꓴ ꓗꓷ ꓠꓬ ꓟꓲ ꓤ ꓠꓱ ꓗꓷ ꓟꓬ ꓟꓬ ꓡꓳ꓿ ꓪꓴꓸ ꓗꓪ ꓚꓳ ꓠꓬ ꓟ ꓥ ꓞꓳ ꓤ ꓗꓷ ꓕꓲ ꓜꓶꓻ ꓡꓰ ꓕꓲ ꓜꓶꓻ ꓗꓴ ꓐ ꓐ-ꓡ-ꓦ ꓙꓳ꓾ ꓠꓳ-ꓪ ꓙꓳ ꓟ ꓥ꓿ ꓕꓲ ꓜꓶꓻ ꓡꓰ ꓕꓲ ꓜꓶꓻ ꓗꓪ ꓬꓲ-ꓢ ꓙꓳ ꓥ꓾ ꓬ-ꓗꓴ ꓙꓳ꓾ ꓓ-ꓪ ꓙꓳ꓿ ꓪꓴꓸ ꓡꓰ ꓖꓶ ꓪꓴ-ꓢ ꓙ ꓟꓳ ꓘꓶꓽ ꓠꓬ ꓟ ꓥ ꓕꓲ ꓞꓹ ꓗꓸ ꓠꓯꓸ ꓕꓲ ꓞꓹ ꓪꓴꓸ ꓡꓰ ꓬꓲ ꓠꓽ ꓕꓱ ꓡꓰ ꓟ ꓥ꓿ ꓮ ꓓꓯꓽ ꓢꓲ ꓬꓲ ꓪꓽ ꓗꓪ ꓚꓳ ꓥꓳ ꓡꓳꓸ ꓓꓴ ꓟꓽ ꓙꓳ ꓥꓳ ꓢꓯꓸ ꓟ ꓥ꓿ ꓮꓽ ꓙꓵ ꓢꓴ ꓡꓰ ꓟꓲ ꓠꓯ ꓙ ꓖꓴ ꓕꓱ ꓟ ꓗꓪ ꓫꓱꓽ ꓠ ꓗꓷ ꓣꓳ ꓡꓯ ꓟ ꓥ꓿ ꓖꓳ ꓕꓯ ꓥꓳ ꓡꓳꓸ ꓓꓴ ꓟꓽ ꓙꓳ ꓑꓶꓸ ꓓꓴ ꓓ-ꓪꓵ ꓗꓪ ꓛꓲ ꓡ ꓕꓽ ꓠꓲ ꓠꓲ ꓪꓴ-ꓢ ꓤ ꓔꓲ ꓬꓰ-ꓢꓴ ꓙꓲ-ꓢꓴ ꓠꓬ ꓚꓬꓴˍ ꓟ ꓟꓲꓽ ꓟ ꓕꓱ ꓡꓱ ꓬꓰ ꓩꓴ ꓡ ꓐꓷ ꓥ ꓐꓯ ꓓꓴ ꓟ ꓟꓶ ꓥ꓿ ꓕꓲ ꓕꓲ ꓑ ꓠꓲ ꓕꓲ ꓗꓪ ꓚꓳ ꓠꓽ ꓠꓲ ꓬꓰ-ꓢꓴ ꓚ ꓟꓲꓽ ꓟ ꓗꓪ ꓚꓳ ꓠꓲ ꓙꓬ ꓥꓳ ꓥ꓿ ꓟ-ꓕꓲ-ꓕꓳ 1 ꓕꓱ 21 ꓝꓲ ꓗꓪ ꓠꓽ ꓠꓲ ꓪꓴꓸ ꓗꓪ ꓠꓬ ꓮ ꓡꓲ ꓐꓯˍ ꓐꓯ ꓕꓽ ꓠꓽ ꓬꓲ ꓑ ꓫꓵꓽ ꓐꓴ ꓔꓯ ꓟꓶ ꓥ ꓝꓴꓲ ꓗꓪ ꓐꓰ ꓚꓱꓹ ꓠꓹ ꓟ ꓪꓴ-ꓢ ꓤ ꓔꓲ ꓬꓰ-ꓢꓴ ꓙꓲ-ꓢꓴ ꓠꓬ ꓓ-ꓪꓵ ꓞꓲ ꓤ ꓡꓯꓹ ꓤ ꓕꓱ ꓕꓲ ꓜꓶꓻ ꓟ ꓗꓪ ꓟꓲ ꓠꓯ ꓗꓪ ꓟꓶ ꓥ ꓟ-ꓡꓲ ꓗꓳ ꓓꓱꓽ ꓗꓪ ꓛꓲ ꓡꓳ ꓐꓱ ꓫꓬ ꓠꓯ ꓥ꓿ ꓖꓳ ꓡꓱ ꓠꓬꓲ ꓟ-ꓡꓲ ꓗꓳ ꓓꓱꓽ ꓗꓪ ꓛꓲ ꓡ ꓕꓯ ꓟ-ꓡꓲ ꓠꓯ ꓗꓪ ꓓꓵꓽ ꓡ ꓕꓯ ꓟ-ꓡꓲ ꓗꓷ ꓮꓽ ꓘꓶꓸ ꓙꓬ ꓫꓸ ꓐꓷˍ ꓟ ꓥ꓿ ꓮꓽ ꓘꓶꓸ ꓙꓬ ꓫꓸ ꓖꓳ ꓡꓱ ꓥ ꓟꓲ ꓬꓲ ꓟꓽ ꓘꓳ ꓣꓴ ꓟꓽ ꓬꓲ ꓘꓳ ꓣꓴˍ ꓟ ꓥ꓿ ꓥꓪ ꓠꓽ ꓠꓴ ꓚꓳ ꓟ ꓥ ꓠꓬꓲ ꓠꓴ ꓐꓯˍ ꓟ ꓡꓰ ꓐꓰ ꓒꓬꓱꓼ ꓡ ꓝꓲ ꓟ-ꓡꓲ ꓘꓳ ꓣꓴ ꓗꓷ ꓘꓳ ꓣꓴ ꓗꓷ ꓗꓸ ꓠꓯꓸ ꓠꓬ ꓟ ꓥ꓿ ꓟ-ꓡꓲ ꓗꓳ ꓓꓱꓽ ꓗꓪ ꓐꓰ ꓢꓲ ꓒꓽ ꓬꓰ-ꓢꓴ ꓠꓬ ꓦꓵꓻ ꓡꓳ ꓟ ꓥ꓿ ꓦꓵꓻ ꓡ ꓢꓲ ꓠꓬꓲ ꓬꓲ ꓠꓬ ꓞꓳ ꓤ ꓦꓵꓻ ꓡꓰ ꓟꓽ ꓦꓵꓻ ꓟ ꓥ꓿ ꓙꓱꓽ ꓤ ꓦꓲ ꓗꓪ ꓦꓵꓻ ꓡ ꓐꓯˍ꓾ ꓙꓱꓽ ꓤ ꓦꓲ ꓗꓪ ꓦꓵꓻ ꓡ ꓐꓯˍ ꓟ ꓠꓬ ꓟꓲ ꓠꓯ ꓗꓪ ꓠꓽ ꓮꓽ ꓡ ꓟꓽ ꓑ ꓙꓽˍ ꓟ ꓥ꓿ ꓢꓲ ꓒꓽ ꓬꓰ-ꓢꓴ ꓙꓲ-ꓢꓴ ꓕꓲ ꓣꓳˍ ꓔꓲ ꓥꓳ ꓟ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓙꓱꓽ ꓤ ꓦꓲ ꓗꓪ ꓦꓲ ꓡ ꓟ ꓠꓽ ꓖꓪ ꓮꓸ ꓠꓬꓲ ꓘꓰꓼ ꓞꓲ ꓐꓴ ꓠꓬꓲ ꓥ꓾ ꓮꓸ ꓟꓳ ꓘꓰꓼ ꓞꓲ ꓠꓴ ꓠꓬꓲ ꓟ ꓥ꓿ ꓕꓱ ꓟ ꓠꓽ ꓟꓲ ꓠꓯ ꓞꓳ ꓤ ꓝꓴꓲ ꓟ ꓐꓯ ꓡꓲ ꓐꓯ ꓖꓴ ꓟꓽ ꓓ ꓟ ꓑꓶꓸ ꓓꓴ ꓕꓱ ꓡꓱ ꓞꓲ ꓠꓴ ꓤ ꓞꓲ ꓠꓴ ꓟ ꓥ꓿ ꓪꓴꓸ ꓡꓰ ꓫꓳꓼ ꓡ ꓟ ꓔꓯ ꓫꓳꓼ ꓡ ꓟ ꓑꓶꓸ ꓓꓴ ꓟ ꓥ꓿ ꓢꓲ ꓒꓽ ꓬꓰ-ꓢꓴ ꓙꓲ-ꓢꓴ ꓗꓪ ꓐꓰ ꓣꓳ ꓠꓬ ꓥꓳ ꓡꓳꓸ ꓓꓴ ꓙꓳ ꓡꓰ ꓪ ꓟ ꓥ꓿ ꓪꓴ-ꓢ ꓠꓲ ꓠꓬ ꓕꓲ ꓞꓹ ꓕꓲ ꓞꓹ ꓟꓽ ꓡꓳ ꓗꓷ ꓢꓲ ꓕꓱ ꓡꓱ ꓡꓯꓼ ꓫꓵ ꓔꓲ ꓚꓰꓼˍ ꓟ ꓟꓲ ꓠꓽ ꓪꓴꓸ ꓡꓰ ꓔꓲ ꓬꓰ ꓠꓽ ꓟ ꓪꓴ-ꓢ ꓠꓲ ꓡꓶꓽ ꓠꓽ ꓕꓱ ꓡꓱ ꓔꓲ ꓙꓳ ꓫꓬ ꓐꓷ ꓐꓯ ꓓꓴ ꓟ ꓥ꓿ ꓖꓳ ꓕꓯ ꓟ-ꓡꓲ ꓗꓪ ꓛꓲ ꓡ ꓕꓽ ꓠꓲ ꓢꓲ ꓒꓽ ꓬꓰ-ꓢꓴ ꓠꓲ ꓟ-ꓡꓲ ꓗꓳ ꓓꓱꓽ ꓗꓪ ꓛꓲ ꓡ ꓢꓲ ꓠꓲ ꓫꓳꓺ ꓡ ꓪ ꓟ ꓥ꓿ ꓫꓳꓺ ꓡ ꓗꓸ ꓠꓯꓸ ꓠꓯ ꓢꓲ ꓒꓽ ꓬꓰ-ꓢꓴ ꓠꓲ ꓠꓲ ꓟ ꓥ꓿ ꓞꓳ ꓤ ꓗꓳ ꓓꓱꓽ ꓔꓲ ꓒꓬꓱꓼ ꓡꓳ ꓫꓬ ꓠꓯꓸ ꓟ ꓥ꓿ ꓣꓳ ꓡꓰ ꓐꓰ ꓞꓳ ꓤ ꓗꓳ ꓓꓱꓽ ꓔꓲ ꓒꓬꓱꓼ ꓡ ꓑꓶꓸ ꓓꓴ ꓕꓲ ꓠꓬꓲ ꓗꓸ ꓠꓯꓸ ꓕꓲ ꓠꓬꓲ ꓪꓴꓽ ꓡ ꓪꓴꓽ ꓡ ꓖꓶ ꓬꓲ ꓠꓬ ꓪꓴ-ꓢ ꓠꓲꓹ ꓒꓴˍ ꓟ ꓗꓪ ꓪꓴꓽ ꓡ꓾ ꓞꓳ ꓤ ꓠꓲꓹ ꓒꓴˍ ꓟ ꓗꓪ ꓪꓴꓽ ꓡ ꓐꓰ ꓫꓬ ꓠꓬ ꓕꓲ ꓠꓬꓲ ꓗꓸ ꓠꓯꓸ ꓕꓲ ꓠꓬꓲ ꓬꓲ ꓠꓽ ꓪꓴ-ꓢ ꓠꓲꓹ ꓓꓯ ꓡꓰ ꓛꓳ꓾ ꓞꓳ ꓤ ꓠꓲꓹ ꓡꓶꓽ ꓓꓯ ꓡꓰ ꓛꓳ꓾ ꓠꓲꓹ ꓟ ꓟꓽ ꓫꓸ ꓫꓸ꓾ ꓞꓳ ꓤ ꓓꓯ ꓡꓰ ꓠꓲꓹ ꓟ ꓟꓽ ꓫꓸ ꓝꓲ꓾ ꓪꓴ-ꓢ ꓓꓯ ꓡꓰ ꓠꓲꓹ ꓟ ꓟꓽ ꓫꓸ ꓝꓲ꓾ ꓗꓹ ꓛꓲ ꓛꓲ ꓕꓲ ꓪꓴꓽ ꓡ꓿ ꓬꓲ ꓕꓲ ꓡꓰ ꓪꓴꓽ ꓡ ꓐꓰ ꓕꓲ ꓡꓰ ꓟꓽ ꓥ꓿ ꓪꓴ-ꓢ ꓔꓯ ꓡꓰ ꓣꓱꓽ ꓙ꓾ ꓬꓲ ꓔꓯ ꓫꓴ ꓢ ꓐꓽ ꓟ ꓔꓯ ꓡꓰ ꓣꓱꓽ ꓙ ꓟꓽ ꓥ꓿ ꓬꓳ-ꓢꓷ ꓬꓲ ꓐꓹ ꓐ ꓔꓯ ꓧꓪ ꓠꓲ ꓟꓽ ꓥ꓿ ꓒꓴ ꓙꓲ ꓒ ꓬꓰ ꓢ ꓐꓯˍ ꓟ ꓥ꓿ ꓬꓲ ꓒ ꓔꓯ ꓙꓲ ꓙꓲ ꓣꓱꓽ ꓙ ꓐꓯˍ ꓟ ꓥ꓿ ꓖꓳ ꓕꓯ ꓬꓲ ꓤ ꓖꓴ ꓡꓯꓸ ꓗ ꓡꓳ꓾ ꓤ ꓖꓴ ꓡꓯꓸ ꓗ ꓡ ꓕꓽ ꓠꓽ ꓠꓲ ꓟꓽ ꓥ꓿ ꓟ-ꓕꓲ-ꓕꓳ 10 ꓕꓱ 1 ꓝꓲꓸ 14 ꓝꓲꓸ ꓖꓳ ꓟ ꓗꓪ ꓠꓽ ꓠꓲ ꓟꓽ ꓥ꓿ ꓬꓰ-ꓢꓴ ꓚꓳ ꓒꓯꓹ ꓖꓶ ꓠꓲ ꓙꓳ ꓠꓲꓽ ꓫꓵˍ ꓐꓷˍ ꓟ ꓥ꓿ ꓞꓳ ꓤ ꓟ ꓬꓲ ꓙꓶꓻ ꓬꓲ ꓙꓶꓻ ꓙꓳˍ ꓟ ꓥ꓿ ꓤ ꓠꓱ ꓤ ꓙꓶꓻ ꓤ ꓖꓴ ꓡꓯꓸ ꓤ ꓙꓶꓻ ꓟ ꓥ꓿ ꓪꓴꓸ ꓡꓰ ꓟꓲꓽ ꓕꓲ ꓪꓺꓼ ꓬꓰ-ꓢꓴ ꓬꓲ ꓙꓶꓻ ꓬꓲ ꓙꓶꓻ ꓕꓱ ꓡꓰ ꓙꓳˍ ꓐꓷˍ꓿ ꓖꓳ ꓕꓯ ꓢꓲ ꓒꓽ ꓬꓰ-ꓢꓴ ꓥ ꓟꓲ ꓤ ꓖꓴ ꓡꓯꓸ ꓒꓳꓹ ꓡ ꓕꓽ ꓠꓽ ꓠꓲ ꓬꓲ ꓖꓶ ꓟꓲꓽ ꓖꓶ ꓬꓲ ꓝꓲꓸ ꓛꓲ ꓪ ꓟ ꓥ꓿ ꓟꓲꓽ ꓖꓶ ꓬꓲ ꓝꓲꓸ ꓛꓲ ꓠꓲ ꓬꓲ ꓛꓳꓽ ꓒꓯꓹ ꓖꓶ ꓧꓪ ꓐꓷˍ꓿ ꓪꓴꓸ ꓕꓯ ꓬꓲ ꓛꓳꓽ ꓒꓯꓹ ꓟ ꓗꓪ ꓖꓰ ꓢꓲ ꓕꓲ ꓖ ꓧꓪ ꓔꓯ ꓡ ꓠꓬꓲ ꓖꓰ ꓢꓲ ꓕꓲ ꓖ ꓧꓪ ꓔꓯ ꓪꓽ ꓬꓲ ꓟꓶꓽ ꓗꓪ ꓠꓬ ꓟꓶ ꓥ 12 ꓣꓳ ꓟ ꓬꓲ ꓡꓰ ꓧꓪ ꓜꓲꓼ ꓡ ꓐꓷˍ ꓥ꓿ ꓖꓳ ꓕꓯ 12 ꓣꓳ ꓟ ꓧꓪ ꓜꓲꓼ ꓡ ꓕꓯ 12 ꓣꓳ ꓟ ꓔ ꓡꓰ ꓕꓲ ꓪꓺꓼ ꓙꓰ ꓢꓲ ꓠꓬꓲ ꓬꓲ ꓟꓲ ꓠꓯ ꓗꓪ ꓢꓯꓸ ꓔꓬ ꓕꓯ ꓟꓶ ꓥ ꓬꓲ ꓟꓲꓽ ꓘꓶꓸ ꓬꓰ ꓗꓷ ꓟꓶ ꓥ꓿ ꓓꓴꓽ ꓙ ꓟꓶ ꓔꓴ ꓟꓲꓽ ꓐꓯ ꓖꓴ ꓟꓽ ꓓ ꓥ꓿ ꓕꓲ ꓗꓪ ꓟ-ꓕꓲ-ꓕꓳ ꓘꓶꓽ ꓫꓵꓽ ꓕꓳ ꓗꓪ ꓳ ꓗꓪ ꓣꓳ ꓛꓳ ꓠꓬ ꓠꓬ ꓠꓬꓲ ꓢꓶꓽ ꓔꓯ ꓠꓬꓲ ꓢꓶꓽ ꓠꓬꓲ ꓟꓳ-ꓢ ꓙꓳ ꓥ꓾ ꓠꓻ ꓤ ꓒꓬꓽ ꓤ ꓙꓳ ꓢ ꓙꓳ ꓫꓵꓻ ꓢꓴ ꓔꓯ ꓢꓯꓸ ꓬꓲꓼ ꓡ ꓝꓲˍ ꓟ ꓙꓳ ꓪꓴꓸ ꓢꓲ ꓒꓽ ꓬꓰ-ꓢꓴ ꓬꓰˍ ꓟ ꓠꓬ ꓓꓴꓽ ꓙ ꓟꓶ ꓠꓬꓲ ꓟꓽ ꓓ ꓥ꓿ ꓕꓱ ꓡꓱ ꓟꓲꓽ ꓟ ꓬꓰ ꓗꓷ ꓐꓷˍ꓿ ꓖꓳ ꓕꓯ ꓢꓲ ꓒꓽ ꓬꓰ-ꓢꓴ ꓮꓸ ꓗꓶꓸ ꓬꓲ ꓟꓲꓽ ꓟ ꓬꓰ ꓡ ꓕꓯ ꓳ ꓗꓪ ꓒ-ꓡꓲ-ꓢꓷ ꓐꓴ ꓢ-ꓓꓴ-ꓗꓷ ꓐꓴ ꓠꓬ ꓬꓰ-ꓢꓴ ꓔꓯ ꓠꓬꓲ ꓢꓶꓽ ꓠꓽ ꓔꓳ ꓡꓳ ꓟꓶ ꓥ꓿ ꓢꓰꓼ ꓩꓴ ꓠꓲꓽ ꓫꓵˍ ꓟ ꓡꓰ ꓠꓲꓹ ꓟ ꓙꓳˍ ꓥ꓿ ꓖꓳ ꓡꓱ ꓙꓳˍ ꓟ ꓠꓯꓸꓼ ꓗꓪ ꓟꓶ ꓥ꓿ ꓬꓲ ꓠꓲ ꓫꓴ ꓬꓲ ꓠꓲ ꓢꓲ ꓔ ꓟ ꓬꓲ ꓛꓳꓽ ꓒꓯꓹ ꓕꓲ ꓣꓳ ꓟ ꓶ ꓬꓰ-ꓢꓴ ꓔꓯ ꓕꓲ ꓪꓴꓽ ꓤ ꓠꓲꓽ ꓫꓵˍ ꓢꓲ ꓟꓶ ꓥ꓿ ꓬꓰ-ꓢꓴ ꓠꓽ ꓬꓲ ꓔꓯ ꓮꓽ ꓘꓶꓸ ꓠꓲꓹ ꓠꓵ ꓢꓲ ꓬꓲ ꓔꓯ ꓢꓲ ꓔ ꓟꓶ ꓥ꓿ ꓬꓲ ꓛꓳꓽ ꓒꓯꓹ ꓚꓵ ꓢꓲ ꓔ ꓪꓴꓸ ꓡꓰ ꓖꓶ ꓬꓲ ꓛꓳꓽ ꓒꓯꓹ ꓚꓵ ꓢꓲ ꓔ ꓶ ꓬꓲ ꓛꓳꓽ ꓒꓯꓹ ꓚꓵ ꓟ ꓬꓲ ꓔꓯ ꓕꓲ ꓪꓴꓽ ꓤ ꓐꓷˍ꓿ ꓬꓲ ꓔꓯ ꓕꓲ ꓪꓴꓽ ꓤ ꓙꓳ꓿ ꓖꓳ ꓗꓪ ꓗꓪ ꓟꓯꓼ ꓒꓳꓹ ꓓꓴ ꓙ ꓖꓰ ꓢꓲ ꓠꓬꓲ ꓬꓰ-ꓢꓴ ꓔꓯ ꓪꓴꓽ ꓤ ꓠꓬ ꓥꓪ ꓔꓯ ꓒꓴ ꓟꓬ ꓐꓽ ꓖꓶˍ ꓐꓯ ꓮ ꓟꓬ ꓞꓲ ꓖꓶˍ ꓐꓯ ꓖꓪ ꓖꓰ ꓐꓯ ꓐꓷˍ ꓥ꓿ ꓢ ꓞꓲꓼ ꓖꓶ ꓟ ꓚꓰꓼ ꓟꓶ ꓥ꓿ ꓖꓳ ꓕꓯ ꓖꓳ ꓐꓯ ꓕꓯ ꓖꓳ ꓜꓲ ꓟ ꓗꓷ ꓟꓽ ꓥ ꓡꓰ ꓢꓰꓼ ꓠꓲꓹ ꓫꓵˍ ꓢꓯ ꓬꓰ-ꓢꓴ ꓔꓯ ꓬꓰ-ꓢꓴ ꓓꓵꓽ ꓙ ꓟꓶ ꓓꓴ ꓢꓷꓸ ꓡꓰ ꓓꓴ ꓟꓲꓽ ꓬꓰˍ ꓟ ꓔꓯ ꓕꓱ ꓡꓰ ꓠꓲꓹ ꓘꓪ ꓟꓽ ꓫꓵ ꓢꓲ ꓢꓰꓼ ꓠꓲꓹ ꓫꓵˍ ꓟ ꓠꓲꓹ ꓟ ꓙꓳˍ ꓐꓰ ꓡꓰ ꓬꓴ-ꓓ ꓟꓲ ꓖꓳ ꓗꓪ ꓐꓯ ꓖꓶ ꓓ ꓡꓯꓽ ꓧꓪꓸ ꓗꓹ ꓛꓲ ꓫꓴ ꓥ꓿ ꓗꓹ ꓛꓲ ꓫꓴ ꓢꓲ ꓬꓴ-ꓓ ꓖꓶ ꓕꓱ ꓡꓰ ꓪꓴꓽ ꓤ ꓗꓷ ꓐꓷˍ ꓬꓰ-ꓢꓴ ꓔꓯ ꓠꓽ ꓪꓴꓸ ꓕꓽ ꓪꓴꓸ ꓗꓪ ꓬꓰ-ꓢꓴ ꓔꓯ ꓟꓽ ꓪꓴꓽ ꓤ ꓗꓷ ꓕꓲ ꓑꓹ ꓗꓪ ꓟꓶ ꓥ꓿ ꓬꓰ-ꓢꓴ ꓔꓯ ꓪꓴꓽ ꓤ ꓠꓹ ꓟ ꓠꓬ ꓒ ꓕꓲ ꓗꓪ ꓛꓲ ꓡꓳ ꓟꓶ ꓥ꓿ ꓪꓴꓸ ꓕꓽ ꓗꓪ ꓖꓶ-ꓢꓲ-ꓟ-ꓠꓲ ꓐꓱ ꓐꓯˍ ꓟ ꓗꓪ ꓟꓶ ꓥ꓿ ꓢꓲ ꓒꓽ ꓬꓰ-ꓢꓴ ꓪꓽ ꓘꓴ ꓐꓷˍ ꓥ꓿ ꓐꓹ ꓟ ꓪꓴ-ꓢ ꓡꓳ ꓗꓶꓸ ꓕꓱ ꓟ ꓥꓪ ꓔꓯ ꓐꓰ ꓗꓴꓸ ꓬꓲꓼ ꓓꓻ ꓗꓷ ꓗꓴꓸ ꓬꓲ ꓝꓲ ꓡꓯꓼ ꓥꓳ ꓡꓰ ꓐꓯ ꓢꓲ ꓠꓲ ꓪꓴꓸ ꓡꓰ ꓖꓶ ꓥꓪ ꓠꓲꓹ ꓡꓶꓽ ꓟ ꓕꓽ ꓒꓬꓱꓼ ꓠꓴ ꓠꓲꓹ ꓡꓶꓽ ꓟ ꓢꓲ ꓒꓬꓱꓼ ꓡ ꓝꓲ ꓡꓰ ꓐꓯ ꓢꓲ ꓬꓰ ꓗꓷ ꓟꓶ ꓥ꓿ ꓠꓬꓲ ꓐꓲ ꓠꓽ ꓠꓬ ꓫꓴ ꓫꓴ ꓓꓳ ꓢꓲ ꓠꓲ ꓬꓲ ꓪꓽ ꓘꓴ ꓠꓬ ꓡꓰ ꓣꓳ ꓢꓲ ꓖꓴ ꓟꓽ ꓓ ꓟꓶ ꓥ꓿ ꓮ ꓡꓲ ꓟ ꓪꓴꓸ ꓕꓲ ꓑꓹ ꓠꓽ ꓗꓪ ꓡ ꓟꓽ ꓜꓲꓽ ꓩ ꓐꓯˍ ꓟ ꓢꓲ ꓒꓽ ꓬꓰ-ꓢꓴ ꓠꓲꓹ ꓟ ꓠꓽ ꓟ ꓠꓽ ꓥꓳ ꓡꓰ꓿ ꓬꓲ ꓟꓽ ꓫꓵ ꓙ ꓐꓯ ꓟꓲ ꓠꓯ ꓞꓳ ꓤ ꓕꓲ ꓜꓲꓽ ꓟ ꓠꓬ ꓡꓰ ꓡꓰ ꓚꓱꓹ ꓟꓶ ꓟꓽ ꓓꓳ ꓟꓶ ꓥ꓿ ꓮ ꓓꓯ ꓬꓲ ꓪꓽ ꓐꓯ ꓞꓲ ꓔꓯ ꓪꓽ ꓠꓬꓲˍ ꓟ ꓖꓴ ꓔ ꓟ ꓕꓱ ꓟ ꓟꓽ ꓙꓳ ꓥꓳ ꓢꓯꓼ ꓖꓶ꓿ ꓪꓴꓸ ꓕꓽ ꓪꓴꓸ ꓟ ꓔꓯ ꓡꓲ ꓠꓲꓽ ꓫꓵˍ ꓟ ꓟꓶ ꓥ꓿ ꓢꓲ ꓒꓽ ꓬꓰ-ꓢꓴ ꓢꓲ ꓒꓽ ꓬꓰ-ꓢꓴ ꓟꓽ ꓫꓵ ꓙ ꓔꓲ ꓐꓯ ꓟꓲ ꓠꓯ ꓞꓳ ꓤ ꓠꓲ ꓚꓱꓹ ꓟꓶ ꓟꓽ ꓓ꓿ ꓝꓴꓲ ꓠꓯꓸꓼ ꓗꓪ ꓡꓰ ꓓꓵꓽ ꓖꓴ ꓡꓯ ꓟꓶ ꓥ꓿ ꓕꓲ ꓟ ꓡꓰ ꓝꓴꓲ ꓬꓰ ꓠꓬꓲ ꓟ ꓡꓰ ꓝꓴꓲ ꓬꓰ ꓟꓶ ꓥ꓿ ꓟꓲ ꓠꓯ ꓞꓳ ꓤ ꓕꓱ ꓡꓱ ꓗꓷ ꓖꓴ ꓡꓯ ꓢꓲ ꓒꓽ ꓬꓰ-ꓢꓴ ꓠꓬ ꓘꓶꓸ ꓠꓲꓹ ꓟ ꓠꓽ ꓮ ꓐꓶ ꓥꓪ ꓟꓽ ꓫꓵ ꓙ ꓐꓯ ꓟꓲ ꓠꓯ ꓞꓳ ꓤ ꓟ ꓕꓲ ꓜꓴꓽ ꓟ ꓠꓽ ꓮ ꓡꓲ ꓖꓶ ꓚꓱꓹ ꓟꓶ ꓟꓽ ꓓ ꓟꓶ ꓥ꓿ ꓫꓵ ꓙ ꓐꓯ ꓥꓪ ꓖꓶ ꓜꓲꓽ ꓟꓽ ꓘꓴ ꓟꓶ ꓥ꓿ ꓮ ꓡꓲ ꓢꓲ ꓥꓪ ꓗꓴꓷꓼ ꓓꓴ ꓥ ꓢꓶ ꓐꓯ ꓢꓲ ꓖꓶ ꓜꓲꓽ ꓟꓽ ꓘꓴ ꓡ ꓢꓲ ꓪꓴ-ꓢ ꓡꓰ ꓕꓲ ꓧꓪ ꓠ ꓠꓬꓲ ꓐꓷˍ ꓥ꓿ ꓮ ꓐꓶ ꓡꓳ ꓗꓶꓸ ꓕꓲ ꓟ ꓥꓪ ꓔꓯ ꓐꓰ ꓗꓴꓷꓼ ꓓꓽ ꓗꓷ ꓗꓴꓷꓼ ꓝꓲ ꓡꓯ ꓠꓯ ꓪꓴꓸ ꓡꓰ ꓖꓶ ꓥꓪ ꓠꓲꓹ ꓡꓶꓽ ꓕꓽ ꓒꓬꓱ ꓠꓴ ꓠꓲꓹ ꓡꓶꓽ ꓟꓽ ꓢꓷ ꓒꓬꓱ ꓡꓯ ꓝꓲ ꓡꓯ ꓟ ꓐꓯ ꓢꓲ ꓢꓲ ꓒꓽ ꓬꓰ-ꓢꓴ ꓕꓱ ꓡꓱ ꓓꓰꓽ ꓗꓷ ꓪ ꓥ꓿ ꓕꓱ ꓡꓱ ꓓꓰꓽ ꓗꓷ ꓗꓸ ꓠꓯꓸ ꓠꓽ ꓠꓲ ꓮ ꓡꓲ ꓡꓰ ꓠꓲ ꓠꓴ ꓠꓲꓹ ꓡꓶꓽ ꓟ ꓒꓬꓱꓼ ꓡ ꓝꓲ ꓐꓯ ꓓꓻ ꓪꓴ-ꓢ ꓠꓬ ꓟꓲ ꓪꓴ-ꓢ ꓟꓲ ꓕꓱ ꓡꓱ ꓒꓬꓱꓼ ꓒꓳꓹ ꓣꓳ ꓐꓯ ꓥꓳ ꓢꓯꓸ ꓟꓽ ꓥ꓿ ꓮ ꓡꓲ ꓡꓰ ꓕꓱ ꓟ ꓠꓬ ꓪꓴ-ꓢ ꓠꓬ ꓖꓯ ꓙ ꓟꓳ ꓘꓶꓽ ꓟ ꓐꓲ ꓡ ꓠꓹ ꓟ ꓖꓯ ꓬꓲ ꓠꓲ ꓙꓽ ꓖꓶ ꓓꓳ ꓡꓰ ꓥꓳ ꓢꓯꓸ ꓟꓽ ꓥ꓿ ꓬꓲ ꓠꓲ ꓙꓽ ꓖꓶ ꓓꓳ ꓡꓰ ꓟ ꓑꓶꓸ ꓓꓴ ꓮ ꓡꓲ ꓡꓰ ꓬꓲ ꓟꓽ ꓠ ꓣꓳ ꓖꓳ ꓕꓯ ꓠꓬ ꓕꓲ ꓑꓹ ꓤ ꓗꓪ ꓠꓬ ꓢꓲ ꓒꓽ ꓬꓰ-ꓢꓴ ꓔꓯ ꓣꓳ ꓢꓴ ꓜꓴ ꓟ ꓠꓬ ꓡꓺꓳ ꓟꓽ ꓥ꓿ ꓣꓳ ꓢꓲ ꓕꓲ ꓡꓯꓼ ꓧꓳꓽ ꓔꓯꓹ ꓬꓲ ꓪ꓿ ꓧꓳꓽ ꓔꓯꓹ ꓬꓲ ꓕꓽ ꓠꓽ ꓠꓲ ꓬꓲ ꓔꓯ ꓠꓬ ꓓꓶꓽ ꓠꓬꓲ ꓔꓲ ꓠꓬꓲ ꓫꓸ ꓟꓴ ꓟ ꓠꓬ ꓐꓯ ꓡꓰ ꓐꓯ ꓖꓴ ꓟꓽ ꓓꓳ ꓟꓽ ꓥ꓿ ꓛꓳꓽ ꓡꓰ ꓛꓳꓽ ꓟꓽ ꓓꓰꓽ꓿ ꓮ ꓟꓶ ꓣꓳ ꓬꓲ ꓙꓱꓽ ꓗꓪ ꓟ ꓠꓽ ꓕ ꓟ ꓓ ꓥꓳ ꓥ꓿ ꓪꓴꓸ ꓡꓰ ꓥ ꓛꓲ ꓐꓯ ꓢꓲ ꓬꓲ ꓔꓳ ꓬꓯꓼ ꓤ ꓐꓯ ꓢꓲ ꓬꓲ ꓙꓱꓽ ꓕꓲ ꓧꓪꓸ ꓧꓪ ꓟꓽ ꓥ꓿ ꓢꓲ ꓒꓽ ꓬꓰ-ꓢꓴ ꓙꓱꓽ ꓓꓵꓽ ꓟꓸ ꓡ ꓟ ꓕꓱ ꓡꓱ ꓛꓲ ꓡꓰ ꓥꓳ꓿ ꓢꓲ ꓒꓽ ꓬꓰ-ꓢꓴ ꓬꓲ ꓑꓲ ꓚꓵ ꓫꓸ ꓙꓵ ꓗꓷ ꓟ ꓔꓯ ꓠꓽ ꓐꓯ ꓡꓰ ꓐꓯ ꓖꓴ ꓡꓰ ꓟꓽ ꓓ ꓛꓳ ꓒꓯꓹ ꓐꓴ꓿ ꓠꓴ ꓞꓳ ꓤ ꓕꓲ ꓪꓽ ꓠꓲ ꓪꓸ ꓔꓲ ꓕꓲ ꓪꓽ ꓔꓯ ꓚꓵ ꓟ ꓔꓲ ꓕꓶꓽ ꓠꓲ ꓟꓽ ꓥ꓿ ꓔꓲ ꓛꓱꓽ ꓐꓽ ꓚ ꓟ ꓫꓱꓽ ꓠꓲ ꓖꓳ ꓛꓱꓽ ꓐꓽ ꓚ ꓟ ꓫꓱꓽ ꓠꓲ ꓟꓽ ꓥ꓿ ꓑꓲꓹ ꓠꓲ ꓓꓶꓽ ꓠꓬꓲ ꓞꓳꓹ ꓠꓬꓲ ꓥ꓿ ꓫꓸ ꓙꓵ ꓟ ꓠꓽ ꓐꓯ ꓖꓴ ꓬꓲ ꓚꓬ ꓠꓬ ꓢꓲ ꓒꓽ ꓬꓰ-ꓢꓴ ꓚꓱꓹ ꓓꓰꓽ ꓖꓼ ꓔ ꓚꓱꓹ ꓩ ꓟ ꓟꓲ ꓠꓯ ꓞꓳ ꓤ ꓟ ꓖꓶ ꓢꓯꓼ ꓟꓬ ꓟꓽ ꓟꓶ ꓖꓴ ꓢꓯ ꓛꓬꓼ ꓟꓬ ꓖꓰ ꓖꓴ ꓢꓯ ꓟꓽ ꓥ꓿ ꓠꓲ ꓪ ꓔꓲ ꓟ ꓦꓪ ꓬꓲ ꓖꓴ ꓢꓯ ꓟꓽ ꓥ꓿ ꓮ ꓠꓴ ꓮ ꓓꓯ ꓔꓯ ꓡꓰ ꓠꓲ ꓪ ꓔꓲ ꓟ ꓦꓪ ꓬꓲ ꓖꓴ ꓮ ꓟꓶ ꓡꓯꓼ ꓫꓵ ꓡꓯꓼ ꓫꓵ ꓟꓲ ꓠꓯ ꓞꓳ ꓤ ꓔꓯ ꓠꓲ ꓪ ꓔꓲ ꓟ ꓕꓱ ꓡꓱ ꓙꓵꓹ ꓔꓬ ꓥꓳ ꓢꓯ꓿ ꓮ ꓕꓽ ꓖꓯ ꓠꓲ ꓪ ꓔꓲ ꓟ ꓔꓯ ꓩꓴ ꓗꓷ ꓗꓹ ꓪ ꓡꓰ ꓗꓷ ꓐꓳ ꓓꓴ ꓢꓲ ꓒꓽ ꓬꓰ-ꓢꓴ ꓠꓬ ꓟꓸ ꓩꓴ ꓗꓷ ꓬꓲ ꓠꓯꓸ ꓗꓪ ꓚꓬꓴ ꓟ ꓣꓱꓽ ꓛꓰ ꓕꓱ ꓟ ꓔꓯ ꓬꓲ ꓟꓽ ꓙꓲ ꓛꓬ ꓦ ꓬꓲ ꓕꓲ ꓑꓸ ꓤ ꓚꓬꓹ ꓢꓲ ꓠꓲ ꓕꓲ ꓟ ꓔꓯ ꓠꓬ ꓕꓲ ꓟ ꓔꓯ ꓧꓪꓸ ꓡꓰ ꓠꓹ ꓟ ꓬꓲ ꓠꓬ ꓫꓸ ꓙꓵ ꓜꓲꓽ ꓟ ꓠꓬ ꓐꓯ ꓖꓴ ꓟꓽ ꓓ ꓥ꓿ ꓡꓯꓼ ꓐꓳ ꓔꓶꓸ ꓓꓴ ꓡꓰ ꓡꓰ ꓑꓱꓸ ꓝꓲ ꓤ ꓡꓰ ꓟꓽ ꓖꓶ ꓤ ꓟꓶ ꓥ꓿ ꓡꓯꓼ ꓐꓳ ꓔꓶꓸ ꓠꓽ ꓕꓲ ꓡꓰ ꓑꓱꓸ ꓕꓲ ꓡꓰ ꓡꓱꓸ ꓗꓽ ꓖꓰ ꓟꓶ ꓥ꓿ ꓖꓳ ꓐꓯ ꓡꓱꓸ ꓬꓰ ꓐꓯ ꓓꓶꓽ ꓗꓹ ꓟꓶ ꓥ꓿ ꓟꓯꓼ ꓒ ꓖꓳ ꓕꓲ ꓜꓲꓽ ꓪ ꓠꓲ ꓥ꓿ ꓫꓸ ꓙꓵ ꓟ ꓠꓬ ꓐꓯ ꓖꓴ ꓟꓽ ꓓꓳ꓿ ꓪꓴꓸ ꓕꓽ ꓟꓶ ꓟꓴꓽ ꓖꓪ ꓕꓳ ꓗꓪ ꓟꓶ ꓥ꓿ ꓥꓪ ꓫꓸ ꓙꓵ ꓟ ꓠꓬ ꓟꓲ ꓠꓯ ꓞꓳ ꓤ ꓠꓽ ꓐꓯ ꓟꓽ ꓗꓴꓸ ꓐꓱ ꓫꓬ ꓠꓯ꓿ ꓪꓴꓸ ꓕꓽ ꓟꓲ ꓠꓯ ꓞꓳ ꓤ ꓟꓲ ꓠꓯ ꓕꓱ ꓟ ꓗꓪ ꓥꓪ ꓕꓱ ꓟ ꓔꓯ ꓫꓱꓽ ꓡꓳ ꓣꓳ ꓐꓱ ꓫꓬ ꓠꓯ ꓟꓶ ꓥ꓿ ꓢꓲ ꓒꓽ ꓬꓰ-ꓢꓴ ꓔꓯ ꓣꓴ ꓗꓷ ꓢꓲ ꓠꓬꓲ ꓬꓲ ꓔꓯ ꓧꓳꓽ ꓬꓰ ꓕꓯ ꓢꓲ ꓒꓽ ꓬꓰ-ꓢꓴ ꓔꓯ ꓔ ꓢꓴ ꓛꓳꓽ ꓒꓯꓹ ꓕꓲ ꓪꓽ ꓡꓰ ꓟꓽ ꓙꓳ꓿ ꓮꓸ ꓛꓳꓽ ꓒꓯꓹ ꓕꓲ ꓗꓹ ꓮ ꓗꓪ ꓘꓰꓹ ꓖꓴ ꓡꓰ ꓟꓽ ꓢꓷ ꓟꓶ ꓥ꓿ ꓫꓬꓹ ꓘꓰꓹ ꓖꓴ ꓒꓲ-ꓕꓱ ꓕꓲ ꓪꓽ ꓟ ꓠꓬ ꓗꓷ ꓢ ꓖꓼ ꓙꓳ꓿ ꓖꓼ ꓙꓳ ꓢꓲ ꓠꓬꓲ ꓗꓪ ꓢꓲ ꓒꓽ ꓬꓰ-ꓢꓴ ꓔꓯ ꓞꓳ ꓥ ꓕꓯ ꓒꓲ-ꓕꓱ ꓕꓲ ꓟ ꓖꓴ ꓬꓰ-ꓢꓴ ꓛꓳꓽ ꓒꓯꓹ ꓥꓳ ꓐꓱ ꓥ ꓒꓲ-ꓕꓱ ꓔꓯ ꓟꓽ ꓥ ꓐꓯ ꓡꓯ꓿ ꓥ ꓓꓴ ꓟ ꓡꓰ ꓟꓽ ꓥ ꓐꓯ ꓗꓷ ꓖꓰ ꓟ ꓥ꓿ ꓗꓴꓷ ꓐꓽ ꓢꓴ ꓟ ꓮ ꓡꓲ ꓡ ꓑꓶꓸ ꓢꓴ ꓟ ꓥ꓿ ꓮꓽ ꓙꓵ ꓘꓰꓹ ꓖꓴ ꓢꓲ ꓒꓽ ꓬꓰ-ꓢꓴ ꓕꓲ ꓪꓺꓼ ꓫꓸ ꓙꓵ ꓠ ꓗꓷ ꓡꓰ ꓥ꓿ ꓫꓱꓸ ꓤ ꓟ ꓖꓶ ꓐꓯ ꓖꓴ ꓟꓽ ꓓ꓿ ꓢꓲ ꓒꓽ ꓬꓰ-ꓢꓴ ꓫꓸ ꓙꓵ ꓗꓷ ꓟ ꓔꓯ ꓠꓽ ꓣꓳ ꓐꓴ ꓠꓽ ꓓꓵꓽ ꓙ ꓟꓶ ꓖꓴ ꓡꓰ ꓟꓽ ꓓ ꓥ꓿ ꓪꓴꓸ ꓔꓯ ꓗꓪ ꓒꓲ-ꓡ ꓟꓲ ꓙꓬ ꓗꓪ ꓛꓲ ꓪꓴ ꓟ ꓥ꓿ ꓒꓲ-ꓡ ꓟꓲ ꓙꓬ ꓗꓪ ꓛꓲ ꓕꓽ ꓠꓽ ꓠꓲ ꓒꓲ-ꓡ ꓠꓲ ꓬꓴ-ꓓ ꓡ ꓞꓳ ꓪ ꓔꓲ ꓕꓱ ꓕꓲ ꓣꓳ ꓠꓹ ꓫꓵꓽ ꓝꓴꓲ ꓟꓽ ꓙꓳ꓿ ꓩꓴ ꓗꓷ ꓠꓲ ꓬꓲ ꓔꓯ ꓮ ꓔꓲ ꓤ ꓫꓸ ꓟꓴ ꓗꓷ ꓩꓴ ꓗꓷ ꓠꓲ ꓐꓯ ꓥ꓿ ꓕꓽ ꓩꓴ ꓗꓷ ꓐꓱ ꓫꓵꓽ ꓥ꓿ ꓪꓴꓸ ꓐꓯ ꓬꓲ ꓪꓽ ꓑꓯꓼ ꓦꓲ ꓠꓬꓲ ꓗꓪ ꓠꓽ ꓠꓲ ꓟꓽ ꓥ꓿ ꓕꓲ ꓣꓳ ꓩꓴ ꓗꓷ ꓠꓹ ꓟ ꓕꓲ ꓘꓳꓼ ꓕꓲ ꓧꓪꓸ ꓡꓰ ꓕꓲ ꓟ ꓙꓳ ꓐ꓿ ꓪꓴꓸ ꓕꓽ ꓠꓲ ꓬꓰ-ꓢꓴ ꓔꓯ ꓩꓴ ꓗꓷ ꓥꓳ ꓐꓱ ꓫꓵꓽ ꓠꓲ ꓟꓽ ꓥ꓿ ꓐ-ꓠ-ꓐ ꓔꓯ ꓩꓴ ꓗꓷ ꓐꓯ꓾ ꓬꓰ-ꓢꓴ ꓔꓯ ꓩꓴ ꓗꓷ ꓐꓯ ꓓ꓿ ꓐ-ꓠ-ꓐ ꓔꓯ ꓩꓴ ꓗꓷ ꓬꓰ-ꓢꓴ ꓔꓯ ꓠꓽ ꓕꓯꓼ ꓔꓶ ꓖꓶ ꓐꓱ ꓫꓬ ꓠꓯ ꓥ꓿ ꓮ ꓡꓲ ꓡꓲ ꓬꓲ ꓟꓽ ꓙꓵ ꓬꓰ-ꓢꓴ ꓔꓯ ꓠꓯ ꓟꓽ ꓔ ꓟꓽ ꓢ ꓜꓲ ꓜꓲ ꓬꓲ ꓪꓽ ꓠꓬꓲ ꓕꓱ ꓡꓱ ꓕꓯꓼ ꓔꓶ ꓗꓷꓳ ꓟ ꓥ꓿ ꓖꓳ ꓕꓯ ꓖꓳ ꓗꓪ ꓟꓲ ꓬꓲ ꓚꓬ ꓐꓯ ꓠꓬ ꓬꓰ-ꓢꓴ ꓔꓯ ꓡꓲ ꓗꓷ ꓐꓴ ꓠꓬ ꓐ-ꓠ-ꓐ ꓠꓬ ꓟꓽ ꓡꓲ ꓬꓰꓳ ꓟ ꓥ꓿ ꓮ ꓡꓲ ꓶꓻ ꓬꓲ ꓠꓬ ꓖꓳ ꓗꓪ ꓡꓰ ꓚꓬ ꓖꓴ ꓡꓰ ꓥꓳ꓿ ꓖꓳ ꓗꓪ ꓚꓬ ꓡꓰ ꓢꓲ ꓒꓽ ꓬꓰ-ꓢꓴ ꓠꓬ ꓚꓬꓴ ꓟ ꓟꓲ ꓠꓬ ꓕꓱ ꓡꓱ ꓬꓰ ꓔꓬ ꓐꓷ꓿ ꓡꓯꓼ ꓐꓳ ꓔꓶꓸ ꓓꓴ ꓗꓪ ꓛꓳ ꓟ ꓥ꓿ ꓡꓯꓼ ꓐꓳ ꓔꓶꓸ ꓓꓴ ꓬꓲ ꓔꓯ ꓕꓯꓼ ꓔꓶꓸ ꓖꓴ꓿ ꓣꓳ ꓔꓯ ꓛꓳꓽ ꓕꓲ ꓟ ꓤ ꓥꓳ ꓡ ꓪꓳ ꓟ ꓠꓬ ꓔꓲ ꓗꓸ ꓤ ꓣꓳ ꓮ ꓠꓬꓲ ꓛꓲ ꓠꓻ ꓜꓲꓼ ꓟ ꓥ꓿ ꓡꓴꓽ ꓙ ꓠꓬꓲ ꓢꓲ ꓒꓽ ꓬꓰ-ꓢꓴ ꓔꓯ ꓠꓽ ꓠꓴ ꓠꓽ ꓧꓳ ꓞꓲ ꓕꓲ ꓪꓴꓻ ꓟ ꓠꓲ ꓓꓳ ꓙ ꓓꓳ ꓕꓯ ꓔꓶ ꓗꓸ ꓕꓽ ꓠꓲ ꓠꓻ ꓐꓯ ꓟ ꓠꓬ ꓐꓯ ꓟ ꓠꓻ ꓣꓳ ꓟ ꓥ꓿ ꓳ ꓟ ꓠꓻ ꓟ ꓑꓶꓸ ꓓꓴ ꓥ꓾ ꓣꓳ ꓑꓶꓸ ꓓꓴ ꓥꓳ ꓟ ꓥ꓿ ꓠꓬꓲꓸ ꓠꓬꓲ ꓠꓴ ꓑꓶꓸ ꓓꓴ ꓥꓪ ꓑꓶꓸ ꓓꓴ ꓥꓳ꓿ ꓳ ꓟ ꓑꓶꓸ ꓓꓴ ꓗꓳꓸ ꓡ ꓟ ꓦꓬꓼ ꓠꓬꓲ ꓗꓪ ꓣꓳ ꓟꓸ ꓟꓲ ꓕꓱ ꓟ ꓔꓯ ꓟ ꓙꓽ ꓜꓲ ꓕꓯ ꓣꓳ ꓝꓴꓲ ꓬꓰ ꓗꓷ ꓐꓯ ꓟꓲ ꓟꓸ ꓟꓲ ꓕꓱ ꓟ ꓔꓯ ꓣꓳ ꓑ ꓙꓽ ꓡꓯ ꓕꓯ ꓣꓳ ꓧꓪꓸ ꓛꓲ ꓓꓴ ꓕꓲ ꓗꓳ ꓑꓳꓸ ꓠꓬ ꓣꓳ ꓝꓴꓲ ꓕꓽ ꓬꓲꓼ ꓡꓯꓼ ꓐꓯ ꓓꓴ ꓟ ꓔꓯ ꓖꓯ ꓢꓲ ꓒꓽ ꓬꓰ-ꓢꓴ ꓠꓲꓹ ꓟ ꓫꓬꓼ ꓠꓹ ꓕꓽ ꓬꓲꓼ ꓡꓯ ꓟ ꓥ꓿ ꓮ ꓡꓲ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓧꓳ ꓝꓲ ꓟ ꓠꓲ ꓓꓳꓽ ꓙ ꓓꓳ ꓕꓯ ꓔꓶ ꓗꓷ ꓟ ꓥ꓿ ꓡꓯꓼ ꓒꓯꓹ ꓕꓲ ꓡꓰ ꓟꓽ ꓞꓲ ꓚꓳ ꓒꓯꓹ ꓡ꓿ ꓮ ꓕꓽ ꓮꓽ ꓠꓱ ꓟ ꓦꓬꓼ ꓠꓬꓲ ꓗꓪ ꓠꓬ ꓢꓲ ꓒꓽ ꓬꓰ-ꓢꓴ ꓦꓬꓼ ꓠꓬꓲ ꓗꓪ ꓠꓬ ꓟ ꓥ꓿ ꓡꓯꓼ ꓐꓳ ꓔꓶꓸ ꓓꓴ ꓗꓪ ꓕꓯꓼ ꓔꓶ ꓗꓷ ꓟ ꓠꓬ ꓮ ꓘꓶꓸ ꓝꓴꓲ ꓙꓳ ꓢꓴ ꓔꓯ ꓢꓲ ꓖꓳ ꓗꓪ ꓕꓯꓼ ꓔꓶ ꓗꓷ ꓫꓬꓼ ꓐꓯˍ ꓟ ꓟ ꓥ꓿ ꓪꓴꓸ ꓕꓽ ꓖꓳ ꓗꓪ ꓕꓯꓼ ꓔꓶ ꓥ ꓟ ꓞꓳ ꓘꓴꓽ ꓠꓬꓲ ꓣꓳ ꓐꓯˍ ꓡꓯ ꓥ꓿ ꓞꓳ ꓘꓴꓽ ꓠꓬꓲ ꓠꓬꓲ ꓗꓴ ꓚ ꓕꓯꓼ ꓔꓶ ꓗꓷ ꓐꓯˍ ꓡꓯ꓿ ꓪꓴꓸ ꓕꓽ ꓠꓱ ꓟ ꓦꓬꓼ ꓠꓬꓲ ꓗꓪ ꓕꓱ ꓡꓱ ꓧꓳ ꓛꓴꓽˍ ꓡꓰ ꓮ ꓟꓶ ꓣꓳ ꓟꓵꓽ ꓗꓪ ꓠꓽ ꓘꓶꓸ ꓙꓳˍ ꓟ ꓥ꓿ ꓧꓳ ꓛꓴꓽˍ ꓡꓰ ꓔꓳꓸ ꓫꓵꓽ ꓖꓶ ꓕꓲ ꓫꓵꓽ ꓙꓳˍ ꓐ꓿ ꓳ ꓟ ꓠꓽ ꓡ ꓦꓴ ꓬꓲꓼ ꓢꓴ ꓡ ꓦꓴ ꓮ ꓡꓲ ꓕꓲ ꓗꓪ ꓟꓸ ꓝꓴꓸ ꓗꓽ ꓓ ꓓꓴ ꓟ ꓟ ꓥ꓿ ꓪꓴꓸ ꓓꓴ ꓗꓪ ꓝꓴꓸ ꓠꓬꓲ ꓖꓳ ꓗꓪ ꓙꓳ ꓠꓲ ꓬꓲ ꓢꓲꓽ ꓫꓬ ꓟ ꓥ꓿ ꓢꓲ ꓒꓽ ꓬꓰ-ꓢꓴ ꓔꓯ ꓫꓸ ꓟꓴ ꓗꓽ ꓓ ꓠꓽ ꓐꓯ ꓡꓲ ꓐꓯ ꓟꓽ ꓠꓽ ꓣꓳ ꓟ ꓥ꓿ ꓐꓯ ꓡꓲ ꓐꓯ ꓠꓽ ꓳ ꓟ ꓠꓽ ꓮ ꓡꓲ ꓟꓽ ꓑꓶꓸ ꓓꓴ ꓥ꓿ ꓢꓲ ꓒꓽ ꓬꓰ-ꓢꓴ ꓝꓴꓲ ꓙꓳ ꓠꓬꓲ ꓟꓽ ꓢꓲ ꓒꓽ ꓬꓰ-ꓢꓴ ꓠꓽ ꓫꓵ ꓝꓴꓲ ꓟꓽ ꓙꓳ꓿ ꓝꓴꓲ ꓙꓳ ꓢꓴ ꓠꓬ ꓝꓴꓲ ꓙꓳ ꓢꓴ ꓔꓯ ꓫꓴꓽ ꓣꓳ ꓟꓽ ꓠ ꓑꓶꓸ ꓓꓴ ꓟꓳꓻ ꓗꓪ ꓗꓪ ꓟ ꓪꓴ-ꓢ ꓤ ꓔꓲ ꓠꓬ ꓝꓴꓲ ꓟꓽ ꓙꓳ ꓢꓴ ꓢꓲ ꓣꓳ ꓝꓴꓲ ꓙꓳ ꓢꓴ ꓔꓯ ꓫꓴꓽ ꓣꓳ ꓠꓽ ꓟ ꓬꓲ ꓠꓽ ꓬꓯꓼ ꓡ ꓫꓵ ꓥꓳ꓿ ꓬꓲ ꓫꓸ ꓙꓵ ꓫꓵ ꓥꓳ ꓐꓯ ꓓꓴ ꓟ ꓥ꓿ ꓖꓳ ꓕꓯ ꓖꓳ ꓗꓪ ꓞꓳ ꓘꓴꓽ ꓠꓬꓲ ꓣꓳ ꓟ ꓕꓲ ꓛꓱꓽ ꓕꓲ ꓪꓽ ꓙꓳˍ ꓟ ꓥ꓿ ꓠꓬꓲ ꓣꓳ ꓡꓱ ꓬꓰ-ꓢꓴ ꓔꓯ ꓫꓸ ꓪ ꓕꓱˍ ꓕꓲ ꓪꓽ ꓟ ꓠꓬ ꓡꓰ ꓕꓱˍ ꓐꓯ ꓫꓵ ꓳ ꓠꓴ ꓠꓽ ꓪꓴ-ꓢ ꓬꓰ ꓐꓰ ꓥ ꓕꓽ ꓠꓽ ꓣꓳ ꓔꓯ ꓚꓱꓹ ꓡꓰ ꓟꓽ ꓖꓼ꓾ ꓣꓳ ꓢ ꓣꓳ ꓔꓯ ꓚꓱꓹ ꓡꓰ ꓟꓽ ꓖꓼ꓾ ꓚꓱꓹ ꓡꓰ ꓟꓽ ꓖꓼ ꓕꓱ ꓡꓱ ꓐꓯ ꓔꓬ꓿ ꓢꓲ ꓒꓽ ꓬꓰ-ꓢꓴ ꓬꓲ ꓔꓯ ꓒꓳꓹ ꓖꓼ ꓟꓽ ꓒꓳꓹ ꓖꓼ ꓥ꓿ ꓟꓽ ꓒꓳꓹ ꓖꓼ꓿ ꓪꓴꓸ ꓕꓽ ꓖꓳ ꓢꓲ ꓕꓲ ꓛꓱꓽ ꓕꓲ ꓣꓳ ꓟ ꓡꓰ ꓐꓯˍ꓿ ꓖꓳ ꓢꓲ ꓕꓲ ꓛꓱꓽ ꓕꓲ ꓣꓳ ꓟ ꓐꓯ ꓓꓴ ꓟ ꓠꓲ ꓳ ꓠꓴ ꓪꓴ-ꓢ ꓬꓰ ꓐꓰ ꓔꓯ ꓕꓱ ꓡꓱ ꓐꓯ ꓓꓻ ꓡ ꓥ꓿ ꓬꓲ ꓠꓽ ꓫꓵ ꓝꓴꓲ ꓟꓽ ꓙꓳ ꓢꓴ ꓡꓯ꓿ ꓣꓳ ꓠꓽ ꓫꓵ ꓒꓵꓽ ꓫꓬ ꓐꓱ ꓫꓬ ꓠꓯ꓾ ꓣꓳ ꓠꓽ ꓫꓵ ꓒꓵꓽ ꓬꓲ ꓠꓽ ꓝꓴꓲ ꓟꓽ ꓙꓳ ꓢꓴ ꓬꓲ ꓠꓽ ꓫꓵ ꓟꓽ ꓒꓵꓽ ꓫꓬ ꓕꓱ ꓡꓱ ꓫꓵ ꓠ ꓗꓷ ꓬꓰ ꓡꓯ ꓟ ꓥ꓿ ꓪꓴꓸ ꓑꓶꓸ ꓓꓴ ꓠꓴ ꓡꓰ ꓕꓽ ꓐꓯ ꓟ ꓠꓴ ꓟꓽ ꓙꓳ ꓥ꓿ ꓠꓴ ꓟꓽ ꓙꓳ ꓠꓴ ꓬꓰ-ꓢꓴ ꓔꓯ ꓕꓱ ꓡꓱ ꓐꓯˍ ꓟ ꓐꓯ ꓢꓲ ꓕꓱ ꓕꓲ ꓣꓳ ꓕꓱ ꓐꓯ ꓖꓶ ꓗꓷ꓿ ꓕꓲ ꓐꓯ ꓖꓳ ꓕꓲ ꓛꓱꓽ ꓢꓲ ꓒꓽ ꓬꓰ-ꓢꓴ ꓒꓳꓹ ꓡꓳ ꓫꓸ ꓕꓱ ꓡꓳ ꓖꓳ ꓕꓲ ꓪꓽ ꓟ ꓔꓯ ꓥ꓿ ꓮ ꓡꓲ ꓐꓯˍ ꓐꓯ ꓔ ꓠꓲꓹ ꓟꓲ ꓠꓴ ꓐꓰ ꓥꓪ ꓒ-ꓣ-ꓓꓲ ꓗꓪ ꓛꓲˍ ꓥꓳ ꓐꓯ ꓫꓬ ꓠꓯ ꓥ꓿ ꓪꓴꓸ ꓕꓽ ꓠꓲ ꓮꓸ ꓘꓶꓸ ꓛꓲ ꓝꓴꓲ ꓙꓳˍ ꓖꓶ ꓠꓲ ꓟꓶ ꓥ꓿ ꓢꓲ ꓒꓽ ꓬꓰ-ꓢꓴ ꓙꓲ-ꓢꓴ ꓔꓯ ꓓꓰꓽ ꓬꓰˍ ꓕꓽ ꓠꓽ ꓬꓰ-ꓢꓴ ꓠꓽ ꓘꓳ ꓣꓴˍ ꓐꓷˍ ꓐꓯ ꓠꓴ ꓪꓴꓸ ꓗꓪ ꓙꓳ ꓣꓳ ꓪꓴꓸ ꓡꓰ ꓟꓳꓻˍ ꓟ ꓥ꓿ ꓪꓴꓸ ꓗꓪ ꓙꓳ ꓣꓳ ꓪꓴꓸ ꓡꓰ ꓡꓳꓸ ꓟꓳ ꓓꓳ ꓡ ꓟ ꓥ꓿ ꓮꓸ ꓘꓶꓸ ꓛꓲ ꓝꓴꓲ ꓙꓳˍ ꓖꓶ ꓬꓰ-ꓢꓴ ꓔꓯ ꓔꓲ ꓟꓷꓽ ꓠꓷꓹ ꓕꓲ ꓟ ꓔꓲ ꓟꓽ ꓬꓲ ꓟꓽ ꓘꓴ ꓚꓬ ꓐꓯ ꓠꓽ ꓬꓰ-ꓢꓴ ꓠꓽ ꓘꓳ ꓣꓴ ꓠꓲꓽ ꓫꓵˍ ꓖꓶ ꓠꓲ ꓘꓳ ꓣꓴ ꓟꓽ ꓠꓸ ꓪ ꓡꓰ ꓔꓲ ꓔ ꓐꓷˍ ꓟ ꓥ꓿ ꓮꓸ ꓫꓵ ꓑꓶꓸ ꓓꓴ ꓬꓲ ꓟꓽ ꓬꓲ ꓓꓳ ꓡ ꓡꓳ꓿ ꓪꓴꓸ ꓔ ꓮ ꓟꓶ ꓣꓳ ꓟꓲ ꓠꓯ ꓞꓳ ꓤ ꓐꓴ ꓐꓯ ꓖꓶ ꓟꓽ ꓓ ꓟ ꓥ꓿ ꓢꓯꓼ ꓙꓳˍ ꓟ ꓦꓬꓼ ꓠꓬꓲ ꓗꓪ ꓠꓽ ꓠꓲ ꓮ ꓡꓲ ꓜꓳꓽ ꓮ ꓡꓲ ꓟꓶ ꓥ꓿ ꓪꓴꓸ ꓡꓰ ꓝꓴꓲ ꓠꓽ ꓝꓴꓲ ꓔꓯ ꓟꓽ ꓓꓵꓽ ꓙꓽ ꓕꓱ ꓡꓱ ꓝꓴꓲ ꓟ ꓕꓱ ꓡꓱ ꓒ ꓐꓲ ꓬꓰ ꓗꓹ ꓬꓰ ꓟꓶ ꓥ꓿ ꓬꓲ ꓟꓶˍ ꓔꓲ ꓑꓹ ꓠꓲ ꓢꓯꓼ ꓟ ꓟ ꓢꓷꓹ ꓔꓳ ꓬꓳ ꓟꓽ ꓖꓲ ꓡꓳ ꓠꓲ ꓥ ꓠꓯ ꓫꓵ ꓙꓳˍ ꓓꓰ ꓥꓳ ꓐꓯ ꓕꓽ ꓠꓲ ꓮꓽ ꓢꓳ ꓡꓯꓼ ꓐꓳ ꓔꓶꓸ ꓓꓴ ꓗꓪ ꓞꓳ ꓘꓴꓽ ꓟ ꓘꓴꓻ ꓪ ꓡꓰ ꓥꓪ ꓠꓽ ꓝꓴꓲ ꓙꓳ ꓡꓰꓳ꓿ ꓪꓴ-ꓢ ꓠꓲ ꓖꓶ ꓥꓪ ꓔꓯ ꓖꓽ ꓖꓶ ꓡ ꓝꓲ ꓐꓯ ꓢꓲ ꓠꓲ ꓟꓲ ꓪꓴꓸ ꓡꓰ ꓪꓴ-ꓢ ꓟꓲꓽ ꓙꓬ ꓗꓪ ꓓꓰꓽ ꓬꓲ ꓡ ꓟ ꓞꓳ ꓤ ꓐꓯ ꓖꓴ ꓟꓽ ꓓ ꓙꓳˍ ꓟ ꓖꓳ ꓕꓲ ꓣꓳ ꓫꓵ꓿ ꓪꓴꓸ ꓡꓰ ꓖꓶ ꓖꓳ ꓢꓯꓼ ꓟꓬ ꓠꓬ ꓟꓶ ꓡꓰꓳ꓿ ꓪꓴ-ꓢ ꓠꓲ ꓡꓰ ꓐꓯˍ ꓪꓴ-ꓢ ꓠꓽ ꓖꓳ ꓕꓲ ꓣꓳ ꓔꓯ ꓡꓰ ꓖꓽ ꓖꓶ ꓢꓲ ꓠꓴ ꓐꓰ ꓥꓪ ꓕꓲ ꓪꓽ ꓙꓰꓳ ꓐꓯ ꓡꓯ ꓥ꓿ ꓪꓴꓸ ꓡꓰ ꓖꓶ ꓪꓴ-ꓢ ꓔꓯ ꓔꓲ ꓢꓯꓼ ꓟ ꓟ ꓟꓽ ꓞꓰꓹ ꓔ ꓑꓳ ꓪꓴ-ꓢ ꓔꓯ ꓔꓲ ꓓꓶꓽ ꓬꓲ ꓢꓲ ꓒꓽ ꓬꓰ-ꓢꓴ ꓔꓯ ꓔꓲ ꓓꓰꓽ ꓢꓴ ꓟ ꓠꓽ ꓠꓲ ꓮ ꓡꓲ ꓖꓶ ꓚꓬꓴ ꓟꓶ ꓐꓷ ꓥ ꓐꓯ ꓠꓴ ꓟ ꓥ꓿ ꓖꓳ ꓗꓪ ꓣꓳ ꓖꓶ ꓕꓱ ꓡꓱ ꓣꓳ ꓢꓳ ꓟꓶ ꓓꓴ ꓙꓳˍ ꓥ ꓟ ꓥ꓿ ꓖꓳ ꓕꓯ ꓢꓲ ꓒꓽ ꓬꓰ-ꓢꓴ ꓠꓬ ꓫꓸ ꓙꓵ ꓗꓷ ꓟ ꓠꓬ ꓠꓴ ꓐꓱ ꓶ ꓥꓪ ꓐꓱ ꓶ ꓥꓳ ꓥ꓿ ꓖꓳ ꓠꓬꓲ ꓣꓳ ꓟ ꓟꓲ ꓚꓬꓴ ꓟꓶ ꓐꓷˍ ꓥ꓿ ꓚꓬꓴ ꓟꓶ ꓢꓲ ꓠꓬꓲ ꓕꓲ ꓪꓽ ꓠꓬ ꓬꓰ-ꓢꓴ ꓐꓰ ꓕꓲ ꓪꓽ ꓖꓰ ꓕꓲ ꓪꓽ ꓠꓬ ꓮ ꓡꓲ ꓗꓪ ꓖꓰ ꓡꓰ ꓟꓽ ꓢꓳ ꓟꓶ ꓥ꓿ ꓪꓴꓸ ꓕꓽ ꓟꓲ ꓠꓯ ꓞꓳ ꓤ ꓐꓴ ꓕꓲ ꓐꓱ ꓠꓯ ꓫꓵꓻ ꓖꓶ ꓝꓴꓲ ꓬꓲ ꓠꓲꓹ ꓟꓽ ꓫꓵ ꓥ꓿ ꓢꓲ ꓒꓽ ꓬꓰ-ꓢꓴ ꓥꓪ ꓔꓯ ꓖꓽ ꓖꓶ ꓡꓯ ꓥꓪ ꓥꓳꓽ ꓡꓱ ꓐꓯˍ ꓟ ꓐꓯ ꓠꓲꓹ ꓟꓽ ꓫꓵ꓿ ꓕꓲ ꓗꓹ ꓕꓲ ꓪꓽ ꓠꓬꓲ ꓡꓰ ꓙꓳˍ ꓟ ꓥ꓿ ꓮꓸ ꓠꓬꓲ ꓝꓴꓲ ꓙꓳ ꓡꓱ ꓙꓳ ꓮꓸ ꓠꓬꓲ ꓠ ꓡꓰ ꓠ ꓕꓱ ꓡꓱ ꓮꓽ ꓢꓳ ꓞꓳ ꓘꓴꓽ ꓕꓲ ꓪꓽ ꓟ ꓬꓰ-ꓢꓴ ꓔꓯ ꓟꓽ ꓬꓲꓼ ꓢꓲ ꓠꓲ ꓡꓯꓼ ꓧꓪꓸ ꓢꓲ ꓔꓳꓹ ꓔꓬ ꓪ ꓡꓰ ꓟꓶ ꓥ꓿ ꓟꓽ ꓛꓵ ꓥꓪ ꓫꓵꓻ ꓶꓻ ꓫꓵꓻ ꓝꓲ ꓠꓬꓹ ꓠꓬꓹ ꓝꓲ ꓪꓴ-ꓢ ꓔꓯ ꓥꓪ ꓟꓽ ꓬꓲꓼ ꓐꓯ ꓪ ꓡꓰ ꓟꓶ ꓥ꓿ ꓪꓴꓸ ꓕꓽ ꓟ ꓟꓲ ꓠꓯ ꓞꓳ ꓤ ꓗꓳ ꓡꓳ ꓗꓪ ꓖꓶ ꓕꓱ ꓟ ꓙꓳˍ ꓥ꓿ ꓪꓴꓸ ꓡꓰ ꓠꓬꓲ ꓮꓽ ꓠꓱ ꓖꓶ ꓪꓴꓸ ꓡꓰ ꓗꓪ ꓔꓬ ꓐꓷˍ ꓐꓯ ꓓꓴ ꓟ ꓥ꓿ ꓪꓴꓸ ꓕꓽ ꓢꓲ ꓒꓽ ꓬꓰ-ꓢꓴ ꓠꓬ ꓮꓸ ꓫꓵ ꓝꓴꓲ ꓟꓽ ꓙꓳ ꓢꓴ ꓡꓯꓼ ꓐꓳ ꓔꓶꓸ ꓓꓴ ꓗꓪ ꓝꓴꓲ ꓙꓳ ꓢꓴ ꓡꓯꓼ ꓐꓳ ꓔꓶꓸ ꓓꓴ ꓗꓪ ꓢꓲ ꓒꓽ ꓬꓰ-ꓢꓴ ꓔꓯ ꓠꓯ ꓕꓯꓼ ꓔꓶꓸ ꓖꓴ ꓖꓳ ꓟ ꓠꓬ ꓣꓳ ꓐꓱ ꓶ ꓥꓳ ꓥ꓿ ꓣꓳ ꓝꓴꓲ ꓑꓶꓸ ꓓꓴ ꓥꓳ ꓣꓳ ꓠꓽ ꓕꓲ ꓣꓳ ꓡꓰ ꓕꓲ ꓣꓳ ꓣꓳ ꓟ ꓕꓳ ꓗꓪ ꓐꓯ ꓕꓯ ꓥ꓿ ꓟꓲ ꓠꓯ ꓞꓳ ꓤ ꓮꓽ ꓙꓵ ꓢꓴ ꓠꓽ ꓝꓴꓲ ꓮꓽ ꓟꓬꓹ ꓬꓰ ꓗꓷ ꓢꓲ ꓪꓴ-ꓢ ꓟꓲ ꓓꓳꓽ ꓔꓯ ꓡꓯꓼ ꓟꓽ ꓛꓵˍ ꓐꓯ ꓓ ꓪꓴꓸ ꓡꓰ ꓐꓯ ꓪꓴꓸ ꓡꓰ ꓐꓱ ꓕꓲ ꓝꓲꓸ ꓙꓳˍ ꓟ ꓥ꓿ ꓪꓴꓸ ꓑꓶꓸ ꓓꓴ ꓟꓲ ꓠꓯ ꓞꓳ ꓤ ꓙꓵꓽ ꓠꓬ ꓝꓴꓲ ꓕꓱ ꓟ ꓗꓪ ꓐꓰ ꓡꓲ ꓚꓱ ꓚꓱ ꓟ ꓧꓪ ꓟꓶ ꓓꓴ ꓧꓪ ꓟꓽ ꓟꓶˍ ꓟ ꓑꓶꓸ ꓓꓴ ꓥ꓿ ꓟꓴꓽ ꓗꓪ ꓗꓪ ꓐꓰ ꓪꓴ-ꓢ ꓤ ꓔꓲ ꓬꓰ-ꓢꓴ ꓠꓬ ꓟꓲ ꓠꓯ ꓗꓪ ꓡꓰ ꓬꓯꓼ ꓡ ꓢꓲ ꓠꓬꓲ ꓠꓴ ꓐꓱ ꓶ ꓥꓪ ꓐꓱ ꓶ ꓡꓯꓼ ꓐꓳ ꓔꓶꓸ ꓓꓴ ꓗꓪ ꓫꓵꓽ ꓙ ꓗꓷꓳ꓿ ꓫꓵꓽ ꓙ ꓗꓷ ꓟ ꓡꓰ ꓟꓽ ꓞꓲ ꓢꓯꓸ ꓬꓲꓼ ꓡ ꓢꓲꓽ ꓟ ꓥ꓿ ꓮꓽ ꓘꓶꓸ ꓗꓸ ꓛꓲˍ ꓟ ꓥ꓿ ꓢꓲ ꓒꓽ ꓬꓰ-ꓢꓴ ꓠꓬ ꓢ ꓠꓬꓲ ꓗꓸ ꓠꓯ ꓢꓯꓸ ꓬꓲꓼ ꓡ ꓐꓯˍ ꓢꓯꓸ ꓬꓲꓼ ꓡ ꓠꓬ ꓬꓲ ꓠꓬ ꓬꓲ ꓐꓯˍ ꓟ ꓡꓰ ꓐꓰ ꓢꓯꓸ ꓬꓲꓼ ꓡꓳ ꓥ꓿ ꓬꓲ ꓐꓯˍ ꓟ ꓡꓰ ꓐꓰ ꓢꓯꓸ ꓬꓲꓼ ꓢꓲ ꓠꓬꓲ ꓮꓽ ꓠꓱ ꓟ ꓞꓳ ꓤ ꓐꓴˍ ꓟꓲ ꓗꓸ ꓛꓲ ꓓꓴ ꓥ꓿ ꓬꓰ-ꓢꓴ ꓢꓯꓸ ꓬꓲ ꓡꓳ ꓐꓯˍ ꓟ ꓔꓯ ꓟꓳꓻˍ ꓕꓯ ꓗꓹ ꓛꓲ ꓟ ꓠꓬꓲ ꓐꓯ ꓖꓴ ꓟꓽ ꓓꓳ ꓟ ꓥ꓿ ꓖꓪ ꓡꓰ ꓜꓴ ꓗꓪ ꓛꓵꓽ ꓡꓲ ꓛꓵꓽ ꓝꓲ ꓛꓳ ꓟꓶ ꓢ ꓦꓬꓼ ꓓ ꓪꓽ ꓠꓬꓲ ꓠꓬꓲ ꓡꓰ ꓢꓯꓸ ꓬꓲ ꓡꓳ ꓐꓯ ꓓꓽ ꓠꓽ ꓮ ꓠꓬꓲ ꓗꓹ ꓛꓲ ꓟꓶ ꓥ꓿ ꓬꓲ ꓪꓽ ꓗꓹ ꓛꓲ ꓟ ꓡꓰ ꓟꓽ ꓞꓲ ꓮ ꓟꓶ ꓣꓳ ꓐꓴ ꓗꓷ ꓗꓹ ꓛꓲ ꓥꓳ ꓔꓯ ꓬꓰ-ꓢꓴ ꓢꓯꓸ ꓬꓲ ꓡ ꓠꓬꓲ ꓣꓳ ꓠꓽ ꓚꓱꓹ ꓟꓶ ꓗꓷ ꓡꓯ ꓟꓶ ꓥ꓿ ꓢꓯꓸ ꓬꓲ ꓡ ꓢꓲ ꓕꓲ ꓡꓰ ꓬꓲ ꓟꓽ ꓠꓬꓲ ꓔꓬ ꓟꓳꓼ ꓗꓪ ꓗꓪ ꓐꓹ ꓐ ꓡꓯꓼ ꓙ ꓗꓪ ꓔꓬ ꓢꓲ ꓠꓬꓲ ꓣꓳ ꓐꓱ ꓶ ꓔꓬ ꓖꓴ ꓫꓬꓹ ꓖꓶ ꓐꓯ ꓥ ꓥ꓿ ꓣꓳ ꓔꓯ ꓘꓴ ꓡ ꓐꓯ ꓥ꓿ ꓮ ꓓꓯ ꓬꓲ ꓪꓽ ꓔꓯ ꓠꓬ ꓬꓲ ꓓꓵꓽ ꓐꓱ ꓗꓪ ꓠꓬꓲ ꓝꓲ ꓣꓳ ꓔꓯ ꓠꓽ ꓬꓲ ꓓꓵꓽ ꓐꓱ ꓠꓬꓲ ꓝꓲ ꓟꓽ ꓐꓯ ꓟ ꓪꓴ-ꓢ ꓡꓰ ꓫꓬꓹ ꓖꓶ ꓔ ꓟ ꓟꓳꓼ ꓗꓪ ꓦꓲ ꓟꓶ ꓥ꓿ ꓗꓹ ꓛꓲ ꓟ ꓟꓵꓽ ꓗꓪ ꓣꓳ ꓔꓯ ꓦꓲ ꓫꓬꓹ ꓖꓶ ꓔꓬ ꓐꓯ ꓔꓯ ꓥ꓿ ꓫꓬꓹ ꓓꓳ ꓡꓰ ꓠꓬ ꓠꓴ ꓪꓽ ꓔꓯ ꓧꓳꓽ ꓡ ꓥꓳ ꓡꓳ ꓡꓰ ꓐꓯ ꓥ꓿ ꓖꓳ ꓡꓱ ꓠꓬꓲ ꓣꓳ ꓥꓳ ꓡꓳꓸ ꓓꓴ ꓠꓬ ꓬꓲ ꓓꓽ ꓟ ꓙꓳˍ ꓟ ꓥ꓿ ꓟꓲ ꓠꓯ ꓕꓱ ꓟ ꓗꓪ ꓠꓬ ꓒꓴꓽ ꓤ ꓫꓵꓻ ꓤ ꓐꓳ ꓶ ꓮꓸ ꓠꓬꓲ ꓛꓲ ꓙꓳˍ ꓥ ꓟꓲ ꓐꓹ ꓐ ꓪꓴ-ꓢ ꓖꓶ ꓡ ꓟ ꓣꓱꓽ ꓛꓰ ꓡꓰ ꓫꓴ ꓕꓱ ꓟ ꓔꓯ ꓠꓬ ꓪꓴꓻ ꓟꓶ ꓟꓽ ꓓ ꓥ꓿ ꓬꓰ-ꓢꓴ ꓠꓯꓸꓼ ꓗꓪ ꓓꓰꓽ ꓙꓳˍ ꓥ꓿ ꓠꓱꓸ ꓐꓯ ꓚꓳꓸ ꓠꓬ ꓧꓪ ꓟꓽ ꓟꓶ ꓥ꓿ ꓒꓴ ꓫꓵꓻ ꓮ ꓠꓬꓲ ꓙꓳˍ ꓐꓯ ꓡꓰ ꓧꓪ ꓟꓽ ꓟꓶ ꓥ꓿ ꓚꓬꓴˍ ꓟ ꓣꓱꓽ ꓛꓰ ꓕꓱ ꓟ ꓔꓯꓹ ꓖꓶ ꓡ ꓢꓴ ꓠꓬ ꓣꓳ ꓢꓲ ꓒꓽ ꓬꓰ-ꓢꓴ ꓥꓳ꓿ ꓢꓲ ꓒꓽ ꓬꓰ-ꓢꓴ ꓙꓲ-ꓢꓴ ꓠꓬ ꓫꓸ ꓙꓵˍ ꓟ ꓐꓯ ꓖꓴ ꓟꓽ ꓓ ꓥ꓿ ꓕꓱ ꓡꓱ ꓣꓳ ꓔꓯ ꓚꓬꓴˍ ꓟ ꓣꓱꓽ ꓛꓰ ꓠꓬ ꓟꓴ ꓗꓪ ꓗꓪ ꓙꓳ ꓣꓳ ꓔꓯ ꓔꓯꓹ ꓖꓶ ꓡꓳ ꓥ꓿ ꓚꓬꓴˍ ꓟ ꓣꓱꓽ ꓛꓰ ꓔꓯꓹ ꓖꓶ ꓡ ꓢꓴ ꓠꓬ ꓢꓲ ꓒꓽ ꓬꓰ-ꓢꓴ ꓥꓳ ꓥ꓿ ꓢꓯꓼ ꓟꓬ ꓣꓱꓽ ꓛꓰ ꓕꓱ ꓟ ꓠꓬ ꓬꓰ-ꓢꓴ ꓗꓪ ꓐꓰ ꓣꓳ ꓟꓶ ꓓ ꓥ꓿ ꓣꓳ ꓘꓳ ꓣꓴ ꓥꓳ ꓐꓯ ꓣꓳ ꓟꓶ ꓓ꓾ ꓟꓽ ꓘꓳ ꓣꓴ ꓥꓳ ꓐꓯ ꓣꓳ ꓚꓬꓴ ꓣꓳ ꓡꓰ ꓬꓰ꓿ ꓮꓽ ꓢꓴ ꓞꓳ ꓘꓳ ꓠꓬꓲ ꓣꓳ ꓟ ꓕꓲ ꓪꓽ ꓠꓬ ꓘꓳ ꓣꓴ ꓚꓬꓴ ꓟꓶ ꓥ꓾ ꓕꓲ ꓪꓽ ꓠꓬ ꓟꓽ ꓘꓳ ꓣꓴ ꓥ꓿ ꓪꓴꓸ ꓠꓬꓲ ꓢꓲ ꓒꓽ ꓬꓰ-ꓢꓴ ꓠꓯ ꓣꓳ ꓔꓯ ꓕꓲ ꓙꓳˍ ꓬꓲ ꓢꓯꓼ ꓟꓬ ꓖꓶ ꓩꓴ ꓗꓷ ꓪ꓿ ꓖꓳ ꓡꓱ ꓠꓬꓲ ꓣꓳ ꓘꓳ ꓣꓴ ꓠ ꓔ ꓟ ꓪꓴ-ꓢ ꓠꓲꓹ ꓡꓶꓽ ꓥꓳ ꓐꓯ ꓓꓴ ꓟ ꓟꓶ ꓥ꓿ ꓦ-ꓐ-ꓗꓴ ꓤ ꓮ ꓠꓬꓲ ꓛꓲ ꓡꓳꓸ ꓗꓴˍ ꓐꓯˍ ꓟꓲ ꓞꓳ ꓤ ꓢꓯꓼ ꓟꓬ ꓔꓯ ꓚꓱꓹ ꓐ ꓡ ꓢꓴ ꓠꓱꓸ ꓐꓯꓼ ꓗꓪ ꓧꓳꓽ ꓟꓳˍ ꓥ꓿ ꓢꓲ ꓒꓽ ꓬꓰ-ꓢꓴ ꓕꓲ ꓣꓳˍ ꓓꓰꓽ ꓥꓳ꓿ ꓞꓳ ꓤ ꓢꓯꓼ ꓟꓬ ꓔꓯ ꓚꓱꓹ ꓢꓴ ꓟꓴꓽ ꓗꓪ ꓗꓪ ꓧꓳꓽ ꓓꓯ ꓙꓰ ꓢꓴ ꓠꓽ ꓢꓲ ꓒꓽ ꓬꓰ-ꓢꓴ ꓙꓲ-ꓢꓴ ꓬꓲ ꓕꓲ ꓣꓳˍ ꓡꓰ ꓥꓳ ꓐꓯ ꓓꓴ ꓟ ꓟꓶ ꓥ꓿ ꓳ ꓡꓱ ꓠꓬꓲ ꓕꓲ ꓞꓲꓼ ꓕꓲ ꓑ ꓢꓯꓼ ꓟꓬ ꓟ ꓠꓽ ꓬꓰ-ꓢꓴ ꓠꓯꓸ ꓗꓪ ꓙꓳˍ꓾ ꓬꓰ-ꓢꓴ ꓠꓲꓹ ꓔꓯꓹ ꓡ ꓪ꓿ ꓬꓰ-ꓢꓴ ꓠꓲ ꓟꓶ ꓥ꓾ ꓮꓸ ꓓꓯ ꓠꓲ ꓡꓲ ꓗꓷ ꓗꓷ ꓠꓲ ꓟꓶ ꓥ꓿ ꓢꓲ ꓒꓽ ꓬꓰ-ꓢꓴ ꓠꓬꓲ ꓟꓲ ꓠꓯ ꓗꓪ ꓔꓯ ꓛꓲ ꓡ ꓪ ꓟꓶ ꓥ꓿ ꓠꓴ ꓐꓱ ꓶ ꓥꓪ ꓐꓱ ꓶ ꓥꓳ꓿ ꓖꓳ ꓡꓱ ꓠꓬꓲ ꓣꓳ ꓐꓴ ꓢꓲ ꓒꓽ ꓬꓰ-ꓢꓴ ꓡꓰ ꓣꓳ ꓐꓱ ꓶ ꓖꓶ ꓗꓷ ꓟ ꓢꓯꓼ ꓟꓬ ꓕꓱ ꓟ ꓠꓬ ꓠꓴ ꓔꓯ ꓖꓶ ꓥꓪ ꓔꓯ ꓖꓶ ꓖꓶ ꓔ ꓥ꓿ ꓳ ꓡꓱ ꓖꓶ ꓘꓳ ꓣꓴ ꓠꓹ ꓟ ꓠꓽ ꓣꓳ ꓔꓯ ꓓꓻ ꓥꓳ ꓥ꓿ ꓣꓳ ꓟꓽ ꓘꓳ ꓣꓴ ꓐꓯ ꓠꓬ ꓣꓳ ꓚ ꓠꓬ ꓟꓽ ꓙꓳˍ ꓡ ꓥ꓿ ꓮꓸ ꓫꓵ ꓖꓶ ꓠꓲ ꓣꓳ ꓔꓯ ꓖꓶ ꓡ ꓠꓬ ꓣꓳ ꓟꓽ ꓘꓳ ꓣꓴ ꓐꓯ ꓠꓬ ꓣꓳ ꓐꓱ ꓶ ꓠꓽ ꓟꓽ ꓒꓬꓱꓼ ꓡ ꓥ꓿ ꓣꓳ ꓘꓳ ꓣꓴ ꓔꓯ ꓢꓲ ꓠꓬꓲ ꓣꓳ ꓐꓱ ꓶ ꓒꓬꓱꓼ ꓡ ꓥ꓿ ꓢꓲ ꓒꓽ ꓬꓰ-ꓢꓴ ꓟꓲ ꓣꓳ ꓔꓯ ꓕꓲ ꓙꓳˍ ꓐꓯ ꓡꓰ ꓐꓯ ꓖꓴ ꓟꓽ ꓓ ꓠ ꓛꓲ ꓣꓳ ꓔꓯ ꓖꓶ ꓗꓷꓳ꓿ ꓢꓯꓼ ꓟꓬ ꓕꓱ ꓟ ꓠꓬ ꓟꓴ ꓗꓪ ꓗꓪ ꓐꓰ ꓔꓯꓹ ꓡ ꓢꓲ ꓠꓬꓲ ꓟꓶ ꓥ꓿ ꓖꓳ ꓡꓱ ꓠꓬꓲ ꓣꓳ ꓘꓳ ꓣꓴ ꓠꓹ ꓟ ꓠꓬꓲꓸ ꓠꓬꓲ ꓥꓳ ꓐꓯ ꓓꓴ ꓟ ꓟꓶ ꓥ꓿ ꓢ ꓖꓶ ꓕꓽ ꓕꓽ ꓡꓳꓸ ꓠꓬ꓾ ꓫꓸ ꓠꓯ ꓖꓶ ꓕꓽ ꓡꓳꓸ ꓠꓬ꓾ ꓪ ꓠꓬꓲ ꓕꓽ ꓡꓳꓸ ꓠꓬ꓾ ꓮ ꓡꓲ ꓖꓶ ꓕꓲ ꓗꓪ ꓛꓲ ꓡ ꓢꓴ ꓮꓽ ꓙꓵ ꓠꓯ ꓘꓳ ꓣꓴ ꓟꓶ ꓢꓴ ꓮꓽ ꓓꓵ ꓥꓳ ꓥ꓿ ꓮ ꓡꓲ ꓖꓶ ꓟꓽ ꓘꓳ ꓣꓴ ꓟꓶ ꓢꓴ ꓮꓽ ꓟꓬꓹ ꓙꓳˍ ꓖꓳ ꓕꓲ ꓖꓳ ꓕꓲ ꓜꓴꓻ ꓟ ꓐꓱ ꓣꓳ ꓕꓲ ꓧꓪꓹ ꓧꓪ ꓓꓵꓽ ꓙ ꓠꓬꓲ ꓠꓲꓹ ꓟ ꓮꓽ ꓘꓶꓸ ꓠꓹ ꓟ ꓥ꓿ ꓮ ꓐꓶ ꓖꓳ ꓕꓲ ꓜꓴꓻ ꓟ ꓔꓯ ꓢꓲ ꓒꓽ ꓬꓰ-ꓢꓴ ꓙꓲ-ꓢꓴ ꓣꓳ ꓐꓱ ꓶ ꓫꓵꓻ ꓙ ꓗꓷ ꓢꓲ ꓬꓲ ꓡꓰ ꓚꓰꓼ ꓟ ꓣꓱꓽ ꓛꓰ ꓕꓱ ꓟ ꓔꓯ ꓮ ꓡꓲ ꓢꓲ ꓠꓲ ꓘꓳ ꓣꓴ ꓟꓶ ꓓ ꓥ ꓢꓷ ꓐꓯ ꓢꓲ ꓕꓲ ꓧꓪꓹ ꓧꓪ ꓟ ꓥ꓿ ꓚꓳ ꓒꓯꓹ ꓐꓴ ꓔꓯ ꓕꓱ ꓡꓱ ꓫꓸ ꓕꓱ ꓡꓯꓽ ꓘꓳ ꓔꓯ ꓟ ꓥ꓿ ꓬꓰ-ꓢꓴ ꓬꓲ ꓪꓽ ꓠꓯꓸ ꓗꓪ ꓔꓲ ꓙ ꓖꓶ ꓟꓽ ꓙꓳ ꓟ ꓔꓯ ꓕꓲ ꓪꓽ ꓕꓲ ꓪꓽ ꓳ ꓡꓰ ꓡꓳ ꓓꓳ ꓡ ꓟ ꓥ꓿ ꓣꓳ ꓠꓲ ꓐꓯ ꓩꓴ ꓡꓰ ꓟ ꓥ꓿ ꓮ ꓢꓲ ꓒꓽ ꓬꓰ-ꓢꓴ ꓙꓲ-ꓢꓴ ꓠꓽ ꓠꓴ ꓐꓱ ꓶ ꓥꓪ ꓐꓱ ꓶ ꓟ ꓥ꓿ ꓡꓯꓼ ꓐꓴ ꓔꓴ ꓓꓴ ꓗꓪ ꓫꓵꓽ ꓚ ꓗꓷ ꓠꓴ ꓖꓳ ꓟ ꓔꓯ ꓙꓲˍ ꓡ ꓐꓯ ꓶ ꓡꓰ ꓠꓲ ꓥꓪ ꓟꓽ ꓢꓷꓸ ꓐꓱ ꓫꓬ ꓠꓯ ꓥ꓿ ꓐꓯ ꓢꓲ ꓠꓲ ꓟꓲ ꓠꓯ ꓞꓳ ꓤ ꓐꓴ ꓗꓳ ꓡꓳ ꓗꓪ ꓠꓽ ꓕꓱ ꓡꓱ ꓬꓰ-ꓢꓴ ꓔꓯ ꓟꓽ ꓢꓷꓸ ꓢꓴ ꓡ ꓞꓳ ꓮ ꓟꓬꓹ ꓙꓳˍ ꓟ ꓥ꓿ ꓳ ꓡꓱ ꓠꓬꓲ ꓣꓳ ꓐꓴ ꓕꓱ ꓕꓲ ꓜꓴꓻ ꓟ ꓔꓯ ꓐꓯ ꓖꓶ ꓠꓹ ꓟ ꓠꓬ ꓣꓳ ꓶꓻ ꓥꓳ ꓐꓯ ꓓꓴ ꓟ ꓠꓯꓸ ꓟ ꓥ꓿ ꓡꓯꓼ ꓐꓴ ꓔꓶꓸ ꓓꓴ ꓙ ꓖꓴ ꓠꓬ ꓬꓲ ꓠꓲ ꓫꓬꓹ ꓖꓶ ꓡꓳ꓿ ꓢꓲ ꓒꓽ ꓬꓰ-ꓢꓴ ꓙ ꓖꓴ ꓥꓳ ꓐꓯ ꓓꓴ ꓟ ꓟ ꓥ꓿ ꓢꓲ ꓒꓽ ꓔꓯ ꓙꓵꓽ ꓠꓬ ꓕꓲ ꓞꓲꓼ ꓕꓲ ꓞꓲꓼ ꓢꓯꓼ ꓟꓬ ꓣꓳ ꓠꓯꓸ ꓗꓪ ꓙꓳˍ ꓥ꓿ ꓦ ꓢꓯꓼ ꓟꓬ ꓣꓳ ꓠꓯꓸ ꓗꓪ ꓖꓶ ꓡ ꓥ꓿ ꓡꓯꓼ ꓐꓴ ꓔꓶꓸ ꓓꓴ ꓙ ꓖꓴ ꓥꓳ꓿ ꓢꓯꓼ ꓟꓬ ꓬꓲ ꓚꓳ ꓟꓶˍ ꓟꓲ ꓣꓳ ꓔꓯ ꓖꓶ ꓔ ꓥ꓿ ꓢꓯꓼ ꓟꓬ ꓬꓲ ꓚꓳ ꓟꓶ ꓠꓬ ꓬꓰ-ꓢꓴ ꓠꓯꓸ ꓗꓪ ꓕꓲ ꓙꓳˍ꓿ ꓬꓰ-ꓢꓴ ꓠꓬ ꓪꓴꓽ ꓡꓳꓹ ꓬꓰˍ ꓟ ꓢꓯꓼ ꓟꓬ ꓢꓲ ꓒꓽ ꓥꓳ꓿ ꓖꓳ ꓡꓱ ꓠꓬꓲ ꓠꓬꓲꓸ ꓠꓬꓲ ꓣꓳ ꓬꓰ ꓠꓹ ꓟ ꓟꓬꓱꓽ ꓠꓬ ꓪꓴ-ꓢ ꓐꓯ ꓖꓶ ꓕꓱ ꓟ ꓔꓯ ꓵˍ ꓠꓬꓲ ꓟ ꓥ꓿ ꓪꓴ-ꓢ ꓐꓯ ꓮ ꓠꓱ ꓟꓴ ꓠꓱ ꓗꓪ ꓠꓬ ꓜꓽ ꓟꓶ ꓜꓽ ꓔꓯ ꓠꓬ ꓬꓲ ꓟꓲ ꓗꓪ ꓡꓰ ꓟꓽ ꓓꓵꓽ ꓐꓯˍ ꓟ ꓥ꓿ ꓮ ꓟꓶ ꓡ ꓞꓳ ꓥꓪ ꓔꓴ ꓔꓯ ꓡꓰ ꓬꓲ ꓟꓲ ꓗꓪ ꓡꓰ ꓕꓱ ꓟꓽ ꓓꓵꓽ ꓐꓯˍ ꓥ꓿ ꓪꓴꓸ ꓕꓽ ꓢꓲ ꓠꓬꓲ ꓗꓪ ꓞꓳ ꓑꓸ ꓤ ꓔꓯ ꓡꓰ ꓠꓲ ꓞꓲꓼ ꓪꓴꓽ ꓕꓽ ꓢꓲ ꓠꓲ ꓞꓲꓼ ꓪꓴꓽ ꓡ ꓠꓬꓲ ꓞꓲ ꓗꓪ ꓗꓳ ꓢ ꓞꓲ ꓗꓳ ꓐꓳ ꓪ ꓢꓲ ꓠꓲ ꓟꓽ ꓥ꓿ ꓞꓳ ꓤ ꓢꓪꓸ ꓔ ꓥ ꓐꓯˍ꓿ ꓪꓴꓸ ꓕꓽ ꓮ ꓟꓶ ꓠꓬ ꓕꓱ ꓡꓱ ꓟꓽ ꓥꓳ꓿ ꓢꓲ ꓒꓽ ꓬꓰ-ꓢꓴ ꓫꓵꓻ ꓙ ꓗꓷ ꓖꓳ ꓕꓲ ꓠꓬꓲ ꓗꓪ ꓚꓳ ꓠꓬ ꓮꓽ ꓙꓵ ꓕꓲ ꓡꓬꓸ ꓒꓵꓽˍ ꓡꓳ ꓥ꓿ ꓪꓴꓸ ꓡꓰ ꓠꓬꓲ ꓮꓽ ꓘꓶꓸ ꓗꓹ ꓛꓲ ꓓꓴ ꓥꓳ꓿ ꓠꓴ ꓖꓶ ꓥꓪ ꓖꓶ ꓒꓵꓽˍ꓿ ꓪꓴꓸ ꓕꓯ ꓮ ꓠꓱ ꓟ ꓦꓬꓼ ꓠꓬꓲ ꓗꓪ ꓠꓬ ꓔꓲ ꓒ ꓟ ꓢꓲ ꓪꓴ-ꓢ ꓔꓯ ꓓꓰꓽ ꓓꓽ꓿ ꓮ ꓟꓶ ꓠꓬ ꓠꓴ ꓡꓰ ꓓꓰꓽ ꓓ ꓥꓪ ꓡꓰ ꓓꓰꓽ ꓓ ꓟ ꓥ꓿ ꓢꓲ ꓒꓽ ꓬꓰ-ꓢꓴ ꓙꓲ-ꓢꓴ ꓠꓬꓲ ꓣꓳ ꓔꓯ ꓔꓯꓹ ꓡ ꓥꓳ ꓢꓯꓸ ꓟ ꓥ꓿ ꓔꓯꓹ ꓛꓲ ꓡ ꓐꓴ ꓓꓴ ꓠꓴ ꓡꓰ ꓓꓰꓽ ꓥꓪ ꓡꓰ ꓓꓰꓽ꓿ ꓪꓴ-ꓢ ꓠꓲ ꓣꓳ ꓔꓯ ꓕꓱ ꓟꓬ ꓛꓲ ꓪꓴꓽˍ ꓟ ꓣꓱꓽ ꓛꓰ ꓡꓰ ꓫꓴ ꓖꓶ ꓡ ꓠꓬꓲ ꓣꓳ ꓠꓬ ꓮꓽ ꓘꓶꓸ ꓗꓹ ꓛꓲˍ ꓡꓳ꓿ ꓖꓳ ꓡꓱ ꓠꓬꓲ ꓣꓳ ꓪꓴ-ꓢ ꓐꓯ ꓘꓶ ꓟꓽ ꓵ ꓔꓬ ꓢꓴ ꓪꓴ-ꓢ ꓐꓯ ꓘꓶ ꓵ ꓢꓲ ꓪꓴ-ꓢ ꓤ ꓔꓲ ꓬꓰ-ꓢꓴ ꓥꓳ ꓐꓯ ꓠꓬ ꓪꓴ-ꓢ ꓔꓯ ꓫꓸ ꓕꓱ ꓡꓯꓽ ꓘꓳ ꓠꓬꓲ ꓫꓵꓽ ꓥꓳ ꓟ꓿ ꓬꓰ-ꓢꓴ ꓟꓸ ꓟꓲ ꓵ ꓠꓬ ꓬꓰ-ꓢꓴ ꓔꓯ ꓫꓸ ꓕꓱ ꓡꓯꓽ ꓘꓳ ꓔꓬ ꓫꓵꓽ ꓥꓳ꓿ ꓪꓴꓸ ꓕꓽ ꓢꓲꓽ ꓫꓬ ꓟ ꓦ ꓟꓸ ꓟꓲ ꓵ ꓠꓬ ꓢꓲꓽ ꓫꓬ ꓟ ꓦ ꓔꓯ ꓫꓸ ꓕꓱ ꓡꓯꓽ ꓘꓳ ꓔꓬ ꓫꓵꓽ ꓥꓳ꓿ ꓠꓴ ꓪꓴ-ꓢ ꓐꓯ ꓘꓶ ꓟ ꓕꓲ ꓟ ꓕꓲ ꓟꓯꓸ ꓟꓽ ꓵ ꓪꓴ-ꓢ ꓐꓯ ꓟ ꓠꓴ ꓕꓲ ꓠꓬꓲ ꓟꓯꓸ ꓘꓶ ꓮ ꓠꓬꓲ ꓧꓪ ꓐꓯ ꓪ ꓥ ꓢꓶ ꓪꓴ-ꓢ ꓢꓲ ꓒꓽ ꓬꓰ-ꓢꓴ ꓟꓶ ꓢꓲꓽ ꓫꓬ ꓟ ꓦ ꓠꓴ ꓕꓱ ꓡꓱ ꓐꓯ ꓔꓬ ꓠꓬ ꓪꓴ-ꓢ ꓔꓯ ꓫꓸ ꓕꓱ ꓡꓯꓽ ꓘꓳ ꓔꓬ ꓫꓵꓽ ꓥꓳ꓿ ꓕꓱ ꓟ ꓠꓬ ꓪꓴ-ꓢ ꓐꓯ ꓘꓶ ꓙꓳˍ ꓥ꓿ ꓥꓪ ꓔꓯ ꓘꓴ ꓡꓯ ꓥꓪ ꓔꓯ ꓓꓰꓽ ꓡꓯ ꓠꓴ ꓪꓽ ꓔꓯ ꓠꓬ ꓓꓰꓽ ꓠꓹ ꓟ ꓙꓵꓽ ꓪ ꓖꓶ ꓠꓴ ꓣꓳ ꓔꓯ ꓖꓶ ꓗꓷ ꓐꓯˍ ꓡꓯ ꓟ ꓥ꓿ ꓪꓴꓸ ꓡꓰ ꓠꓬꓲ ꓣꓳ ꓐꓴ ꓠꓬ ꓪꓴ-ꓢ ꓐꓯ ꓘꓶ ꓵ ꓢꓲ ꓐꓹ ꓐ ꓪꓴ-ꓢ ꓠꓲ ꓟꓲ ꓠꓯ ꓞꓳ ꓤ ꓔꓯ ꓮꓽ ꓘꓶꓸ ꓛꓲ ꓠꓲꓹ ꓠꓵ ꓫꓱꓸ ꓤ ꓗꓷ ꓢꓲ ꓠꓬꓲ ꓚꓲ ꓟ ꓣꓱꓽ ꓛꓰ ꓕꓱ ꓡꓱ ꓠꓲꓹ ꓠꓵ ꓗꓷ ꓟ ꓔꓯ ꓣꓳ ꓪꓴ-ꓢ ꓐꓯ ꓘꓶꓽ ꓗꓪ ꓐꓰ ꓣꓳ ꓡꓳꓸ ꓟꓳ ꓓ ꓥ꓿ ꓪꓴ-ꓢ ꓕꓳ ꓗꓪ ꓠꓬ ꓮ ꓡꓲ ꓐꓯ ꓐꓯ ꓕꓯ ꓠꓽ ꓪꓴ-ꓢ ꓕꓳ ꓗꓪ ꓠꓬ ꓞꓳ ꓤ ꓟ ꓔꓯ ꓪꓴ-ꓢ ꓬꓲ ꓢꓯꓼ ꓧꓳꓽ ꓔ ꓐꓯ꓾ ꓪꓴ-ꓢ ꓢꓲ ꓫꓬ ꓕꓳ ꓕꓱ ꓕꓲ ꓑꓶ ꓟ ꓔꓯ ꓪꓴ-ꓢ ꓢꓯꓼ ꓦ ꓧꓳꓽ ꓔ ꓐꓯ꓾ ꓕꓱ ꓠꓬꓲ ꓟ ꓗꓪ ꓡꓰ ꓙꓳˍ ꓥ꓿ ꓠꓱꓸ ꓐꓯ ꓗꓪ ꓠꓬꓲ ꓥ ꓠꓽ ꓙꓳˍ ꓥ ꓟꓽ ꓢꓷ꓾ ꓚꓰ ꓥꓳꓽ ꓗꓪ ꓠꓽ ꓥ ꓠꓽ ꓟꓽ ꓢꓷ ꓓꓳ ꓠꓬꓲ ꓥ꓿ ꓮ ꓡꓲ ꓗꓷ ꓢꓲ ꓫꓬ ꓕꓳ ꓕꓱ ꓕꓲ ꓑꓶ ꓟ ꓔꓯ ꓥꓪ ꓕꓱ ꓡꓱ ꓒ ꓫꓬ ꓓꓳ ꓡꓰ ꓠꓬꓲ ꓞꓳ ꓤ ꓟ ꓔꓯ ꓢꓯꓼ ꓦ ꓧꓳꓽ ꓔ꓾ ꓢꓲ ꓫꓬ ꓕꓳ ꓟ ꓔꓯ ꓢꓯꓼ ꓦ ꓧꓳꓽ ꓔ꓿ ꓪꓴꓸ ꓕꓽ ꓞꓳ ꓤ ꓖꓶ ꓢꓯꓼ ꓦ ꓗꓴꓸ ꓔꓬ ꓐꓳ ꓪꓴ-ꓢ ꓔꓯ ꓫꓱꓸ ꓖꓶ ꓓ꓿ ꓪꓴꓸ ꓕꓽ ꓞꓳ ꓤ ꓕꓱ ꓟ ꓗꓪ ꓚꓳꓸ ꓟꓲ ꓢꓲ ꓫꓬ ꓕꓳ ꓕꓱ ꓟ ꓔꓯ ꓣꓳ ꓵ ꓢꓲ ꓠꓬꓲ ꓣꓳ ꓢꓯꓼ ꓪꓽ ꓟꓶ ꓓ ꓥ꓿ ꓢꓲ ꓫꓬ ꓕꓳ ꓟ ꓠꓯ ꓢꓯꓸ ꓔꓬ ꓡꓳ ꓔꓬ ꓐꓯˍ ꓟ ꓥ꓿ ꓪꓴ-ꓢ ꓐꓯ ꓘꓶ ꓠꓽ ꓘꓶꓸ ꓪꓽ ꓠꓬ ꓕꓲ ꓘꓶꓽ ꓡꓰ ꓕꓲ ꓘꓶꓽ ꓐꓲ ꓡ ꓔꓬ ꓟ ꓐꓲ ꓡ ꓟ ꓪꓽ ꓠꓬꓲˍ ꓟ ꓪꓴ-ꓢ ꓐꓯ ꓘꓶ ꓥ ꓐꓯ ꓓꓴ ꓟ ꓟ ꓥ꓿ ꓳ ꓡꓱ ꓥ ꓑꓶꓸ ꓓꓴ ꓣꓳ ꓠꓬ ꓪꓴ-ꓢ ꓐꓯ ꓘꓶ ꓵ ꓟ ꓗꓪ ꓕꓽ ꓐꓴ ꓥ꓿ ꓪꓴ-ꓢ ꓐꓯ ꓘꓶ ꓳ ꓪꓴ-ꓢ ꓠꓬ ꓪꓽ ꓠꓬꓲˍ ꓡꓳ ꓐꓯ ꓠꓬ ꓠꓴ ꓪꓴ-ꓢ ꓔꓯ ꓫꓸ ꓕꓱ ꓫꓵꓽ ꓥꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓕꓲ ꓠꓬ ꓘꓳꓼ ꓢꓯꓸ ꓔꓬ ꓢꓲ ꓙꓲˍ ꓟ ꓟꓲꓽ ꓬꓰ ꓗꓷ ꓟ ꓥ꓿ ꓮ ꓠꓱ ꓗꓪ ꓟ ꓛꓲ ꓫꓵ ꓡꓯꓼ ꓫꓵ ꓢꓴ ꓠꓹ ꓤ ꓒꓬꓽ ꓙꓳ ꓬꓰ-ꓢꓴ ꓔꓯ ꓘꓶꓸ ꓘꓴ ꓦ ꓟ ꓟ ꓥ꓿ ꓢꓲ ꓒꓽ ꓬꓰ-ꓢꓴ ꓙ ꓖꓴ ꓫꓱꓽ ꓟ ꓕꓲ ꓞꓲ ꓗꓪ ꓟ ꓥ꓿ ꓓ ꓪꓴ ꓞꓲ ꓤ ꓡꓯꓸ ꓤ ꓬꓰ-ꓢꓴ ꓥꓪ ꓠꓴꓽ ꓔꓯ ꓫꓱꓸ ꓤ ꓡꓯ ꓘꓴ ꓢꓴ ꓮꓽ ꓙꓵ ꓚꓬꓴ ꓟꓶˍ ꓥ꓿ ꓪꓴꓸ ꓕꓽ ꓮ ꓟꓶ ꓣꓳꓽˍ ꓟꓲ ꓬꓰ-ꓢꓴ ꓔꓯ ꓘꓴ ꓢꓴ ꓮꓽ ꓙꓵ ꓢꓴ ꓠꓽ ꓚꓬꓴ ꓟꓶ ꓢꓴ ꓮꓽ ꓓꓰꓽ ꓥꓳ꓿ ꓮ ꓟꓶ ꓣꓳꓽ ꓢꓯꓼ ꓟꓬ ꓟꓶ ꓠꓹ ꓟ ꓣꓳꓽ ꓘꓴꓽ ꓠꓽ ꓔ ꓟ ꓥ꓿ ꓣꓳꓽ ꓓꓰꓽ ꓠꓽ ꓔ ꓣꓳꓽ ꓪꓴ-ꓢ ꓡꓯꓼ ꓚꓴ ꓘꓴꓽ ꓗꓪ ꓣꓳꓽ ꓢꓯꓸ ꓔꓬ ꓠꓽ ꓔ ꓟ ꓥ꓿ ꓖꓳ ꓡꓱ ꓔꓲ ꓟꓽ ꓘꓴ ꓓꓰ ꓥꓳ ꓐꓯ ꓠꓯ ꓮꓽ ꓢꓳ ꓗꓪ ꓢꓲ ꓒꓽ ꓬꓰ-ꓢꓴ ꓔꓬ ꓟ ꓦꓬꓼ ꓠꓬꓲ ꓗꓪ ꓠꓹ ꓤ ꓒꓬꓽ ꓤ ꓙꓳ ꓢꓴ ꓛꓲ ꓫꓵ ꓡꓯꓼ ꓫꓵ ꓢꓴ ꓢꓲ ꓒꓽ ꓬꓰ-ꓢꓴ ꓔꓯ ꓘꓴ ꓔꓬ ꓟꓽ ꓘꓴ ꓐꓯ ꓠꓬ ꓓꓻ ꓡꓰ ꓟꓽ ꓔ ꓚꓰ꓿ ꓮ ꓟꓶ ꓥ ꓟꓲ ꓬꓲ ꓔꓯ ꓟꓽ ꓘꓴ ꓓꓰꓽ ꓬꓲ ꓔꓯ ꓟꓽ ꓧꓪ ꓐꓯ ꓠꓬ ꓣꓳꓽ ꓠꓬ ꓮ ꓡꓲ ꓡꓰ ꓟꓽ ꓚꓬꓴ ꓟꓶ ꓡ ꓥ꓿ ꓬꓲ ꓠꓲꓹ ꓟꓽ ꓧꓪ ꓔꓬ ꓡꓳ꓿ ꓬꓲ ꓠꓲꓹ ꓡꓶꓽ ꓟ ꓣꓳꓽ ꓟꓽ ꓢꓷꓸ ꓔ ꓡꓳ꓿ ꓬꓲ ꓠꓲꓹ ꓣꓳꓽ ꓟ ꓣꓳꓽ ꓟꓽ ꓛꓳ ꓡꓳ ꓥ꓿ ꓪꓴꓸ ꓡꓰ ꓠꓬꓲ ꓣꓳꓽ ꓬꓲ ꓠꓲꓹ ꓡꓶꓽ ꓛꓳ ꓠꓹ ꓟ ꓠꓬ ꓪꓴ-ꓢ ꓐꓯ ꓘꓶ ꓕꓱ ꓟ ꓟꓬ ꓣꓱꓽ ꓓꓽ ꓢꓲ ꓕꓲ ꓧꓪꓸ ꓡꓰ ꓟꓽ ꓙꓽ ꓜꓲꓼ ꓠꓬꓲ ꓧꓪꓸ ꓡꓰ ꓟꓽ ꓙꓽ ꓜꓲꓼ ꓐ ꓡ ꓔ ꓑꓳꓸ ꓟꓽ ꓥ꓿ ꓕꓲ ꓠꓬꓲ ꓕꓲ ꓠꓬꓲ ꓪꓴ-ꓢ ꓐꓯ ꓘꓶ ꓕꓱ ꓟ ꓠꓽ ꓠꓲ ꓟꓽ ꓣꓳ ꓵ ꓖꓴ ꓐꓯ ꓠꓬ ꓣꓳ ꓜꓻ ꓦꓲ ꓟꓶ ꓕꓯ ꓟꓽ ꓜꓽ ꓪ ꓢꓲ ꓦꓲ ꓟꓶ ꓪ ꓡꓰ ꓕꓲ ꓕꓲ ꓟꓶ ꓢꓲ ꓔꓲ ꓫꓬ ꓐꓴ ꓥ ꓥ꓿ ꓟꓽ ꓵ ꓐꓯ ꓠꓲ ꓵ ꓡꓰ ꓵ ꓟꓽ ꓢꓲ ꓐꓴ ꓗꓹ ꓓ ꓟ ꓕꓲ ꓡꓰ ꓥꓳ ꓥ꓿ ꓮ ꓟꓶ ꓕꓲ ꓐꓱ ꓐꓱ ꓠꓬ ꓪꓴ-ꓢ ꓐꓯ ꓘꓶ ꓙꓳ ꓗꓷ ꓠꓲ ꓑꓶꓸ ꓛꓲ ꓕꓲ ꓕꓴ ꓛꓬ ꓐꓲ ꓕꓲ ꓕꓴ ꓧꓶꓸ ꓕꓯ ꓥ ꓚꓳ ꓒꓯꓹ ꓕꓲ ꓪ ꓠꓬ ꓳ ꓥ ꓪꓴ-ꓢ ꓔꓯ ꓟꓽ ꓢꓷꓸ ꓪ ꓦꓬꓼ ꓠꓬꓲ ꓗꓪ ꓥ ꓢꓲꓽ ꓫꓬ ꓕꓳ ꓕꓱ ꓟ ꓠꓬ ꓛꓬ ꓐꓲ ꓟ ꓠꓬ ꓡꓯꓼ ꓠꓬꓲ ꓕꓱ ꓙꓲ ꓛꓲ ꓔꓲ ꓐꓱ ꓫꓬ ꓠꓯ ꓥꓪ ꓪꓴ-ꓢ ꓔꓯ ꓢꓷꓸ ꓕꓲ ꓠꓬꓲ ꓛꓬ ꓐꓲ ꓠꓬ ꓔꓲ ꓠꓬꓲ ꓟꓽ ꓟꓳꓻ ꓐꓱ ꓫꓬ ꓠꓯ ꓥ ꓪꓴ-ꓢ ꓐꓯ ꓘꓶ ꓥ ꓵ ꓐꓱ ꓫꓬ ꓠꓯ ꓪꓴ-ꓢ ꓐꓰ ꓥ ꓙ ꓡꓯꓽ ꓘꓳ ꓢꓲ ꓢꓯꓸ ꓔꓬ ꓐꓱ ꓫꓬ ꓠꓯ ꓪꓴꓸ ꓕꓽ ꓠꓽ ꓮꓸ ꓠꓬꓲ ꓟꓽ ꓞꓲ ꓗꓹ ꓛꓲ ꓐꓷ ꓕꓱ ꓡꓱ ꓐꓱ ꓫꓬ ꓠꓯ ꓪꓴꓸ ꓕꓽ ꓣꓳ ꓐꓴ ꓠꓬ ꓟꓲ ꓠꓯ ꓞꓳ ꓤ ꓠꓬ ꓪꓴ-ꓢ ꓐꓯ ꓘꓶ ꓵ ꓢꓲ ꓠꓬꓲ ꓪꓴ-ꓢ ꓐꓯ ꓘꓶ ꓗꓪ ꓐꓰ ꓣꓳ ꓢꓯꓸ ꓔꓬ ꓠꓽ ꓔ꓾ ꓪꓴ-ꓢ ꓐꓯ ꓘꓶ ꓗꓪ ꓐꓰ ꓣꓳ ꓙ ꓖꓴ ꓫꓱꓽ ꓠꓽ ꓔ ꓟ ꓕꓱ ꓟ ꓗꓪ ꓚꓬꓴ ꓓꓰ ꓣꓳ ꓠꓬ ꓗꓹ ꓛꓲ ꓢꓲ ꓡꓲ ꓟ ꓠꓬ ꓬꓰ-ꓢꓴ ꓗꓪ ꓐꓰ ꓓꓰ ꓟꓶ ꓓ ꓥ꓿ ꓖꓳ ꓕꓯ ꓢꓲ ꓒꓽ ꓬꓰ-ꓢꓴ ꓙꓲ-ꓢꓴ ꓔꓯ ꓘꓳ ꓣꓴ ꓗꓷ ꓟ ꓐꓰ ꓟꓽ ꓘꓳ ꓣꓴ ꓗꓷ ꓟ ꓟꓽ ꓥ꓿ ꓢꓲ ꓒꓽ ꓬꓰ-ꓢꓴ ꓙꓲ-ꓢꓴ ꓔꓯ ꓦ ꓠꓽ ꓦ ꓡꓱ ꓗꓷꓳ꓿ ꓪꓴꓸ ꓡꓰ ꓖꓶ ꓠꓲꓹ ꓟ ꓚꓰ ꓗꓪ ꓐꓰ ꓟꓽ ꓘꓳ ꓣꓴ ꓗꓷ ꓟ ꓙꓰ ꓘꓳ ꓣꓴ ꓟꓶ ꓟ ꓮꓽ ꓘꓶꓸ ꓗꓪꓽ ꓔ ꓚꓳ ꓒꓯꓹ ꓐꓴ꓿ ꓬꓰ-ꓢꓴ ꓔꓯ ꓣꓳ ꓟꓶ ꓗꓷ ꓕꓲ ꓪꓽ ꓠꓬ ꓪꓴ-ꓢ ꓔꓯ ꓫꓱꓸ ꓖꓶ ꓠꓲꓹ ꓫꓵ ꓮꓸ ꓫꓵ ꓕꓲ ꓫꓵ ꓗꓪ ꓖꓶ ꓫꓸ ꓟꓳ ꓠꓲꓹ ꓙꓳˍ ꓟ ꓥ꓿ ꓮ ꓐꓹ ꓐ ꓪꓴ-ꓢ ꓠꓴ ꓔꓯ ꓫꓸ ꓟꓳ ꓥ꓿ ꓮꓸ ꓫꓵ ꓕꓲ ꓫꓵ ꓒꓬꓱꓼ ꓡ ꓖꓶ ꓮ ꓥꓪ ꓔꓯ ꓪꓴ-ꓢ ꓠꓲ ꓡꓳꓸ ꓙ ꓠꓬꓲ ꓕꓱ ꓟ ꓮꓽ ꓙꓵ ꓡꓱꓸ ꓠꓬ ꓪꓴ-ꓢ ꓥꓪ ꓔꓯ ꓬꓲꓻ ꓙꓬ ꓟ ꓗꓪ ꓐꓰ ꓮ ꓡꓲ ꓪꓴ-ꓢ ꓔꓯ ꓫꓸ ꓟꓳ ꓟ ꓥ꓿ ꓐꓯ ꓓꓴ ꓟ ꓮꓸ ꓫꓵ ꓗꓪ ꓖꓶ ꓠꓴ ꓮ ꓡꓲ ꓗꓪ ꓖꓬ ꓖꓶ ꓪꓴ-ꓢ ꓥꓪ ꓔꓯ ꓬꓲꓻ ꓙꓬ ꓡꓯ ꓟ ꓟ ꓥ꓿ ꓣꓳ ꓟꓷꓽ ꓠꓷꓹ ꓘꓶꓽ ꓗꓪ ꓕꓲ ꓟ ꓠꓬ ꓕꓯ ꓖꓶ ꓙꓳ ꓠꓽ ꓔ ꓟ ꓥ꓿ ꓕꓲ ꓟ ꓬꓲ ꓫꓵꓻ ꓢꓲ ꓒꓽ ꓬꓰ-ꓢꓴ ꓡꓰ ꓥꓪ ꓔꓯ ꓬꓲꓻ ꓙꓬ ꓢꓲ ꓒꓽ ꓬꓰ-ꓢꓴ ꓐꓰ ꓕꓲ ꓪꓺꓼ ꓫꓵꓽ ꓟ ꓢꓲ ꓒꓽ ꓬꓰ-ꓢꓴ ꓔꓯ ꓫꓱꓸ ꓖꓶ ꓟ ꓠꓬ ꓣꓳ ꓟꓲ ꓠꓯ ꓞꓳ ꓤ ꓪꓴ-ꓢ ꓤ ꓠꓱ ꓐꓴ ꓠꓬ ꓬꓲ ꓫꓵꓻ ꓕꓲ ꓟ ꓣꓳ ꓙꓳ ꓠꓽ ꓔ ꓥ꓿ ꓖꓳ ꓡꓱ ꓢꓲ ꓪꓴ-ꓢ ꓐꓯ ꓘꓶ ꓔꓯ ꓡꓯꓼ ꓫꓵ ꓣꓱꓽ ꓢꓲ ꓡꓯꓼ ꓫꓵ ꓦ ꓗꓪ ꓡꓯꓼ ꓫꓵ ꓪꓴꓽ ꓡ ꓠꓽ ꓔ ꓟ ꓥ꓿ ꓪꓴ-ꓢ ꓐꓯ ꓘꓶ ꓟ ꓔꓲ ꓟ ꓵ ꓐꓯ ꓠꓲ ꓟꓽ ꓢꓷꓸ ꓔ ꓟ ꓧꓶꓸ ꓕꓯ ꓥꓪ ꓖꓳ ꓡꓱ ꓥꓳ꓿ ꓪꓴ-ꓢ ꓐꓯ ꓘꓶ ꓟ ꓵ ꓮ ꓗꓪ ꓡꓰ ꓐꓯ ꓡꓰ ꓥ ꓟꓽ ꓢꓷꓸ ꓔ꓿ ꓪꓴꓸ ꓡꓰ ꓖꓶ ꓠꓲ ꓪꓴ-ꓢ ꓐꓯ ꓘꓶ ꓟ ꓡꓯꓼ ꓫꓵ ꓡꓯꓼ ꓫꓵ ꓵ ꓕꓽ ꓠꓲ ꓪꓴꓸ ꓡꓰ ꓟꓽ ꓥ꓿ ꓠꓲꓹ ꓡꓱ ꓓꓴ ꓟ ꓡꓰ ꓕꓲ ꓡꓰ ꓕꓲ ꓢꓲ ꓠꓲꓹ ꓡꓱ ꓗ ꓡ ꓐꓷ ꓥ꓿ ꓠꓲꓹ ꓡꓱ ꓓꓴ ꓟ ꓡꓰ ꓠꓲꓹ ꓡꓱ ꓡ ꓕꓽ ꓠꓽ ꓠꓲ ꓟꓽ ꓥ꓿ ꓪꓽ ꓘꓴ ꓠꓬ ꓟꓽ ꓖꓰ ꓠꓲꓹ ꓟꓽ ꓐ ꓕꓲ ꓙꓵꓹ ꓟꓽ ꓖꓬ ꓐꓯ ꓠꓴ ꓔꓶ ꓠꓲꓹ ꓟ ꓟꓽ ꓢ ꓟ ꓥ꓿ ꓕꓲ ꓫꓵꓽ ꓠꓽ ꓛꓲ ꓠꓲꓹ ꓟ ꓟꓽ ꓢ ꓟ ꓪꓽ ꓘꓴ ꓠꓬ ꓕꓲ ꓙꓵꓹ ꓤ ꓟꓽ ꓖꓰ ꓥꓳ ꓗꓷ ꓥ ꓐ ꓠꓽ꓿ ꓮ ꓐꓶ ꓓꓴ ꓛꓳ ꓒꓯꓹ ꓐꓴ ꓪꓴ-ꓢ ꓠꓯꓸ ꓗꓪ ꓔꓬ ꓕꓯ ꓠꓽ ꓟꓲ ꓠꓯ ꓕꓱ ꓟ ꓗꓪ ꓙ ꓖꓴ ꓫꓱꓹ ꓕꓯ ꓡꓰ ꓮ ꓘꓶ ꓗꓹ ꓛꓲ ꓕꓱ ꓟ ꓕꓯꓽ ꓢꓲ ꓗꓹ ꓛꓲ ꓟ ꓪꓴ-ꓢ ꓔꓯ ꓗꓪ ꓣꓳ ꓛꓲ ꓬꓰ ꓕꓯ ꓠꓬ ꓗꓹ ꓛꓲ ꓟ ꓠꓽ ꓐꓯ ꓡꓰ ꓐꓯ ꓖꓴ ꓟꓽ ꓓꓳ ꓥ꓿ ꓣꓳ ꓮ ꓟꓶ ꓫꓸ ꓙꓵ ꓟ ꓮ ꓟꓶ ꓕꓲ ꓫꓵ ꓮ ꓡꓲ ꓥ ꓓꓳ ꓟꓳꓸ ꓟꓴ ꓗꓪ ꓕꓲ ꓟ ꓗꓪ ꓙꓳ ꓥ꓿ ꓟꓲ ꓠꓯ ꓕꓱ ꓟ ꓗꓪ ꓫꓸ ꓙꓵ ꓟꓶ ꓙꓲ ꓟ ꓮꓽ ꓙꓵ ꓠꓬ ꓪꓴ-ꓢ ꓔꓯ ꓗꓪ ꓛꓲ ꓕꓯ ꓠꓽ ꓮꓽ ꓙꓵ ꓟꓲ ꓡꓰ ꓖꓴ ꓐꓯ ꓟ ꓥ꓿ ꓟꓲ ꓡꓰ ꓗꓪ ꓛꓲ ꓗꓹ ꓛꓲ ꓫꓵ ꓠꓽ ꓬꓰ-ꓢꓴ ꓠꓯꓸ ꓗꓪ ꓡꓰ ꓙꓳ ꓙꓳ ꓒꓯꓹ ꓐꓴ꓿ ꓠꓴ ꓡꓰ ꓥ ꓡꓰ ꓬꓰ-ꓢꓴ ꓠꓬꓲ ꓕꓲ ꓠꓬ ꓗꓹ ꓛꓲ ꓟ ꓣꓳ ꓔꓯ ꓚꓬꓴ ꓟ ꓣꓱꓽ ꓛꓲ ꓣꓳ ꓔꓯ ꓔꓯꓹ ꓡ ꓔꓯꓹ ꓡ ꓢꓲ ꓣꓳ ꓠꓽ ꓮ ꓟꓶ ꓠꓽ ꓛꓳ ꓟ ꓡꓰ ꓥꓳ꓿ ꓮ ꓠꓱ ꓟ ꓦꓬꓼ ꓠꓬꓲ ꓗꓪ ꓠꓽ ꓓꓰꓽ ꓫꓸ ꓙꓵ ꓟ ꓥ꓿ ꓮ ꓠꓬꓲ ꓢꓲ ꓠꓬꓲ ꓮ ꓣꓳ ꓢꓲ ꓠꓬꓲ ꓮ ꓟꓶ ꓣꓳ ꓦꓬꓼ ꓠꓬꓲ ꓡꓰ ꓬꓲ ꓟꓽ ꓛꓵ ꓣꓳ ꓠꓽ ꓛꓳ ꓙꓵ ꓒꓵꓽ ꓛꓳ ꓬꓲ ꓠꓲꓹ ꓡꓶꓽ ꓟ ꓔꓯ ꓣꓳ ꓧꓪ ꓟ ꓥ꓿ ꓮ ꓢꓲ ꓛꓳ ꓣꓳ ꓚꓬ ꓟ ꓠꓬꓲ ꓮ ꓟꓶ ꓣꓳ ꓬꓰ ꓠꓽ ꓔ ꓟ ꓠꓬꓲ ꓕꓱ ꓟ ꓥꓳ ꓐꓯ ꓓꓴ ꓟ ꓥ꓿ ꓖꓳ ꓡꓱ ꓠꓬꓲ ꓮ ꓟꓶ ꓕꓳ ꓶ ꓬꓲ ꓟꓶ ꓕꓲ ꓝꓲꓸ ꓤ ꓛꓳ ꓢꓲ ꓠꓲ ꓠꓽ ꓩꓴ ꓗꓷ ꓥꓳ ꓥ꓿ ꓟꓳꓸ ꓖꓶ ꓓꓴ ꓕꓳ ꓶ 3 ꓕꓱ 20 ꓝꓲꓸ ꓕꓱ ꓟ ꓗꓪ ꓛꓳ ꓩꓴ ꓡ ꓥꓳ ꓥ꓿ ꓠꓬꓲ ꓠꓹ ꓥꓪ ꓠꓬ ꓗꓹ ꓘꓶꓽ ꓗꓪ ꓦꓰꓼ ꓞꓽ ꓢꓲ ꓲꓼ ꓔꓬ ꓡꓳ꓿ ꓮ ꓟ ꓥ ꓟꓲ ꓥꓪ ꓢꓯꓼ ꓑ ꓙꓽ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲ ꓐꓰ ꓕꓲ ꓪꓺꓼ ꓙꓽ ꓙꓽ ꓥꓳ ꓥ꓿ ꓢꓲ ꓒꓽ ꓬꓰ-ꓢꓴ ꓠꓬ ꓕꓯ ꓟꓲ ꓣꓳ ꓠꓲꓹ ꓟ ꓗꓹ ꓘꓶꓽ ꓗꓪ ꓲꓼ ꓔꓬ ꓣꓳ ꓒ ꓕꓲ ꓗꓪ ꓔꓬ ꓥ꓿ ꓢꓲ ꓒꓽ ꓬꓰ-ꓢꓴ ꓠꓬ ꓟꓴ ꓗꓪ ꓗꓪ ꓟꓲ ꓔꓬ ꓟꓶ ꓣꓳ ꓐꓬ ꓟꓲ ꓕꓲ ꓪꓺꓼ ꓔꓬ ꓥ꓿ ꓠꓴ ꓒ ꓕꓲ ꓗꓪ ꓔꓬ ꓖꓳ ꓡꓱ ꓠꓬꓲ ꓣꓳ ꓠꓲꓹ ꓟ ꓗꓹ ꓘꓶꓽ ꓠꓬꓲ ꓮ ꓕꓯ ꓟꓲ ꓢꓲ ꓒꓽ ꓬꓰ-ꓢꓴ ꓔꓯ ꓒꓴ ꓖꓶ ꓠ ꓔ ꓒꓴ ꓢꓲ ꓘꓳ ꓣꓴ ꓢꓲ ꓣꓳ ꓢꓲ ꓒꓽ ꓬꓰ-ꓢꓴ ꓐꓰ ꓕꓲ ꓪꓺꓼ ꓟꓲ ꓠꓯ ꓜꓶꓻ ꓕꓱ ꓟ ꓡꓳꓹ ꓬꓲ ꓗꓪ ꓛꓲ ꓣꓳ ꓠꓬ ꓬꓰ-ꓢꓴ ꓐꓰ ꓕꓲ ꓪꓺꓼ ꓫꓱꓽ ꓠ ꓔ ꓥ꓿ ꓖꓳ ꓕꓯ ꓣꓳ ꓔꓯ ꓬꓲꓻ ꓙꓬ ꓢꓴ ꓠꓬ ꓢꓲꓽ ꓫꓬ ꓟ ꓦ ꓕꓲ ꓟ ꓙꓳ꓿ ꓢꓲꓽ ꓫꓬ ꓟ ꓦ ꓔꓯ ꓠꓯꓼ ꓠꓲ ꓢꓲꓽ ꓫꓬ ꓟ ꓦ ꓠꓬ ꓣꓳ ꓐꓬ ꓕꓲ ꓟꓲ ꓕꓲ ꓪꓽ ꓔꓬ ꓐꓷ ꓥ ꓟ ꓥ꓿ ꓕꓲ ꓪꓽ ꓔꓬ ꓕꓯ ꓠꓲ ꓢꓲꓽ ꓫꓬ ꓟ ꓔꓯ ꓠꓴ ꓘꓳ ꓣꓴ ꓢꓲ ꓠꓬꓲ ꓐꓹ ꓐ ꓜꓽ ꓔꓲ ꓢꓲꓽ ꓫꓬ ꓟ ꓠꓬ ꓬꓲ ꓕꓲ ꓣꓳ ꓓꓰ ꓥꓳ ꓟ ꓥ꓿ ꓪꓴ-ꓢ ꓖꓶ ꓪꓴ-ꓢ ꓥꓳ꓾ ꓬꓰ-ꓢꓴ ꓖꓶ ꓬꓰ-ꓢꓴ ꓥꓳ꓾ ꓢꓲꓽ ꓫꓬ ꓟ ꓦ ꓖꓶ ꓪꓴꓸ ꓡꓰ ꓮꓽ ꓙꓵ ꓟ ꓕꓲ ꓔꓲꓸ ꓡꓰ ꓟ ꓪꓴ-ꓢ ꓥꓳ ꓪꓴꓸ ꓡꓰ ꓐꓯˍ ꓥ꓿ ꓪꓴꓸ ꓡꓰ ꓠꓬꓲ ꓐꓹ ꓐ ꓤ ꓔꓲ ꓢꓲꓽ ꓫꓬ ꓟ ꓦ ꓠꓬ ꓣꓳ ꓐꓰ ꓮ ꓕꓯ ꓟꓲ ꓔꓬ ꓡꓳ ꓥ꓿ ꓣꓳ ꓝꓴꓲ ꓬꓰ ꓗꓷ ꓐꓯ ꓠꓬ ꓣꓳ ꓚ ꓠꓯ ꓔꓬ ꓟ ꓠꓹ ꓪꓴ-ꓢ ꓠꓽ ꓢꓲꓽ ꓫꓬ ꓢꓴ ꓥ ꓑꓶꓸ ꓓꓴ ꓟꓴꓽ ꓗꓪ ꓗꓪ ꓣꓳ ꓢꓲꓽ ꓫꓬ ꓢꓴ ꓡ ꓕꓽ ꓣꓳ ꓖꓶ ꓟꓴꓽ ꓗꓪ ꓗꓪ ꓟ ꓤ ꓠꓱ ꓥ ꓕꓽ ꓣꓳ ꓖꓶ ꓢꓲꓽ ꓫꓬ ꓠꓹ ꓔ ꓟ ꓥ꓿ ꓟꓽ ꓢꓲꓽ ꓫꓬ ꓐꓯ ꓠꓲ ꓪꓴ-ꓢ ꓤ ꓔꓲ ꓬꓰ-ꓢꓴ ꓙꓲ-ꓢꓴ ꓢꓲꓽ ꓫꓬ ꓟ ꓠꓬ ꓣꓳ ꓚ ꓠꓲ ꓔꓬ ꓟ ꓠꓹ ꓥ꓿ ꓣꓳ ꓠꓲ ꓔꓬ ꓢꓲ ꓠꓲ ꓫꓬ ꓬꓲ ꓔꓬ ꓑꓶꓸ ꓓꓴ ꓬꓲ ꓠꓽ ꓬꓲ ꓐꓽ ꓢꓲ ꓗꓪ ꓓꓳ ꓬꓰ ꓥ꓿ ꓪ ꓑꓶꓸ ꓓꓴ ꓪꓴ-ꓢ ꓤ ꓔꓲ ꓢꓲꓽ ꓫꓬ ꓟ ꓦ ꓣꓳ ꓠꓯꓸꓼ ꓗꓪ ꓔꓬ ꓠꓴ ꓟ ꓮ ꓡꓲ ꓕꓲ ꓣꓳ ꓡꓰ ꓕꓲ ꓣꓳ ꓥ ꓟꓲ ꓢꓲꓽ ꓢꓲꓽ ꓫꓬ ꓫꓬ ꓐꓰ ꓞꓳ ꓙꓳ ꓠꓽ ꓔ ꓟ ꓪꓴ-ꓢ ꓠꓲꓹ ꓡꓶꓽ ꓕꓲ ꓡꓰ ꓥ ꓐꓷ ꓥ ꓐꓯ ꓓꓴ ꓟ ꓥ꓿ ꓪ ꓐꓯ ꓠꓲꓹ ꓟꓲ ꓪꓴ-ꓢ ꓐꓯ ꓘꓶ ꓠꓬ ꓕꓱ ꓗꓪ ꓛꓲ ꓥꓳ ꓥ꓿ ꓑ ꓙꓽ ꓢꓴ ꓮꓽ ꓙꓵ ꓕꓯ ꓢꓲ ꓗꓪ ꓶꓼ ꓙꓳ ꓫꓱꓹ ꓙꓳ ꓝꓲ ꓥ꓿ ꓡꓯꓼ ꓫꓵ ꓡꓯꓼ ꓫꓵ ꓣꓳ ꓦ ꓗꓪ ꓪꓴꓽ ꓡ ꓟꓳ ꓡ ꓝꓲ ꓡꓯ ꓐꓯ ꓢꓲ ꓠꓬꓲ ꓐꓯ ꓘꓶ ꓕꓱ ꓗꓪ ꓠꓽ ꓥꓳ ꓥ꓿